ꓮꓽ ꓙꓵ ꓢꓴ ꓐꓴ ꓠꓯꓸꓼ ꓗꓪ ꓪꓴ-ꓢ ꓡꓰ ꓶꓼ ꓥꓳꓽ ꓙꓴꓽ ꓖꓶˍ ꓟ ꓘꓳ ꓣꓴ ꓟꓶ ꓝꓲ꓿ ꓥꓳ ꓠꓲꓹ ꓠꓵ ꓪ ꓫꓬꓹ ꓧꓪ ꓕꓲ ꓧꓪꓹ ꓕꓲ ꓧꓪꓹ ꓠꓽ ꓠꓲ ꓮꓽ ꓣꓳ ꓮꓽ ꓟꓬꓹ ꓒꓪꓽ ꓗꓪ ꓕꓱ ꓡꓱ ꓐꓯ ꓬꓯꓼ ꓬꓰ ꓮ ꓡꓲ ꓔ ꓐꓯ ꓕꓽ ꓟ ꓥ꓿ ꓧꓪꓸ ꓧꓪ ꓥ ꓡ ꓐꓯ ꓕꓽ ꓠꓽ ꓠꓲ ꓥ ꓠꓽ ꓧꓪꓸ ꓧꓪ ꓟꓽ ꓥ ꓔꓲ ꓕꓽ ꓠꓲ ꓪꓽ ꓘꓴ ꓠꓬ ꓟꓽ ꓡꓳꓹ ꓫꓬꓼ ꓠꓯ ꓥꓳ ꓡꓰ꓿ ꓪꓽ ꓑꓶꓸ ꓓꓴ ꓠꓲ ꓧꓪꓸ ꓧꓪ ꓥ ꓟ ꓑꓶꓸ ꓓꓴ ꓠꓲ ꓣꓳ ꓪꓽ ꓘꓴ ꓠꓬ ꓜꓲꓼ ꓡ ꓓꓴ ꓟ ꓥ ꓐꓯ ꓓꓴ ꓟ ꓮꓽ ꓙꓵ ꓢꓴ ꓔꓲ ꓜꓽ ꓜꓲꓼ꓿ ꓪꓽ ꓑꓶꓸ ꓓꓴ ꓠꓲ ꓠꓬꓲꓸ ꓠꓬꓲ ꓟꓶꓽ ꓘꓴꓽ ꓗꓪ ꓠꓽ ꓠꓲ ꓪꓴ-ꓢ ꓐꓯ ꓘꓶ ꓢꓳ ꓠꓹ ꓟ ꓐꓱ ꓶ ꓪꓴ-ꓢ ꓡꓰ ꓬꓲ ꓙꓵꓹ ꓖꓶ ꓢꓲ ꓠꓬꓲ ꓦ ꓗꓪ ꓟ ꓜꓽ ꓓꓴ ꓔꓯ ꓗꓳꓸ ꓑꓳꓸ ꓕ ꓑꓳꓸ ꓢꓯꓼ ꓖꓶ ꓡꓯꓽ ꓘꓳ ꓠꓹ ꓟ ꓐꓱ ꓶ ꓬꓲ ꓙꓵꓽ ꓟꓶˍ ꓟ ꓑꓶꓸ ꓓꓴ ꓓꓽ ꓪꓴꓸ ꓪꓴ-ꓢ ꓔꓯ ꓫꓸ ꓟꓳ꓿ ꓠꓬꓲ ꓘꓶꓽ ꓠꓽ ꓠꓲ ꓕꓱ ꓗꓪ ꓟꓵꓽ ꓐꓱ ꓖꓶ ꓡ ꓢꓴ ꓟꓸ ꓒ ꓔꓯ ꓥ ꓟꓲ ꓫꓸ ꓟꓳˍ ꓡꓳ ꓕꓱ ꓡꓱ ꓐꓯ ꓠꓲꓹ ꓫꓵˍ꓿ ꓝꓸ ꓢꓲ ꓠꓬꓲ ꓕꓱ ꓗꓪ ꓜꓲꓼ ꓞꓹ ꓢꓲ ꓠꓬꓲ ꓪꓴ-ꓢ ꓐꓯ ꓘꓶ ꓠ ꓠꓹ ꓔꓬ ꓢꓴ ꓮꓽ ꓙꓵ ꓢꓴ ꓐꓴ ꓔꓯ ꓥ ꓟꓲ ꓕꓱ ꓗꓪ ꓚꓳ ꓮꓽ ꓘꓶꓸ ꓞꓳ ꓒꓵꓽˍ ꓮꓸ ꓫꓵ ꓪꓴꓸ ꓠꓬ ꓐꓯ ꓕꓽ ꓠꓽ ꓠꓲ ꓠꓴ ꓪꓽ ꓔꓲ ꓕꓲ ꓟꓽ ꓠꓬꓹ ꓔ ꓕꓽ ꓠꓽ ꓠꓲ ꓥ ꓠꓽ ꓠꓲ ꓟꓸ ꓟꓬꓽ ꓚ ꓟꓽ ꓙꓵꓽ ꓕꓲ ꓔꓳ ꓫꓬꓼ ꓠꓯ ꓟꓽ ꓥ꓿ ꓞꓳ ꓤ ꓛꓱꓽ ꓔꓯ ꓔꓲ ꓟꓳꓻ ꓓꓽ ꓢꓲ ꓠꓲ ꓗꓳꓸ ꓑꓳꓸ ꓚ ꓠꓽ ꓕꓲ ꓔꓳ ꓫꓬꓼ ꓐꓷˍ ꓪꓴꓸ ꓟ ꓑꓶꓸ ꓓꓴ ꓠꓲ ꓮꓽ ꓙꓵ ꓢꓴ ꓐꓴ ꓐꓰ ꓕꓲ ꓡꓬ ꓪꓴ-ꓢ ꓐꓯ ꓘꓶ ꓢꓯꓼ ꓖꓶ ꓠꓹ ꓟ ꓬꓲ ꓙꓵꓻ ꓕꓳ ꓟ ꓔꓯ ꓘꓳ ꓣꓴ ꓟꓶˍ ꓟ ꓑꓶꓸ ꓓꓴ ꓫꓸ ꓟꓳ ꓐꓯ ꓠꓴ ꓟ ꓕꓱ ꓡꓱ ꓥꓳ꓿ ꓪꓴꓸ ꓟ ꓑꓶꓸ ꓓꓴ ꓠꓬꓲꓸ ꓠꓬꓲ ꓟꓶꓽ ꓘꓶꓽ ꓗꓪ ꓣꓳ ꓐꓴ ꓕꓲ ꓡꓬ ꓐꓰ ꓪꓴ-ꓢ ꓐꓯ ꓘꓶ ꓗꓪ ꓐꓰ ꓢꓯꓼ ꓵ ꓢꓲ ꓠꓲ ꓢꓯꓼ ꓪꓽ ꓣꓴ ꓠꓹ ꓟ ꓐꓱ ꓶ ꓠꓬ ꓟꓴꓽ ꓖꓪ 18 ꓕꓱ 6 ꓝꓲꓸ ꓗꓪ ꓟ ꓟꓸ ꓟꓲ ꓥ ꓡꓳ꓿ ꓟꓴꓽ ꓖꓪ ꓕꓳ ꓶ 18 ꓕꓱ 6 ꓝꓲꓸ ꓗꓪ ꓟ ꓟꓸ ꓟꓲ ꓔꓯ ꓪꓯ ꓥꓳ꓿ ꓥꓪ ꓠꓲꓹ ꓫꓸ ꓕꓯ ꓬꓲꓻ ꓧꓳꓽ ꓧꓪ ꓔꓯ ꓓꓰꓽ ꓗꓷꓳ꓿ ꓬꓲꓻ ꓙ ꓓꓴ ꓟꓶ ꓠꓹ ꓟ ꓥꓪ ꓪꓴ-ꓢ ꓔꓯ ꓘꓴꓻ ꓗꓷꓳ꓿ ꓬꓲ ꓢꓲꓽ ꓫꓬ ꓦꓲ ꓗꓪ ꓐꓰ ꓥꓪ ꓪꓽ ꓘꓴˍ ꓟ ꓢꓯꓼ ꓔꓯ ꓬꓲ ꓑ ꓙꓽˍ ꓡꓳ꓿ ꓬꓲ ꓟꓲꓽ ꓙꓬ ꓗꓪ ꓟ ꓥꓪ ꓓꓰꓽ ꓘꓶꓽˍ ꓟꓲ ꓬꓲ ꓠꓸ ꓑꓳ ꓗꓪ ꓛꓲ ꓬꓰꓳ꓿ ꓠꓲꓹ ꓟꓲ ꓐꓯ ꓘꓶ ꓕꓱ ꓕꓲ ꓘꓶꓽ ꓗꓪ ꓐꓰ ꓕꓲ ꓟꓳꓽ ꓣꓴ ꓠꓹ ꓟ ꓐꓱ ꓶ ꓙꓽ ꓖꓶ ꓔ ꓓꓴ ꓟ ꓠꓽ ꓠꓲ ꓪꓴ-ꓢ ꓠꓬ ꓮ ꓡꓲꓳ ꓫꓵꓽ ꓪꓴ-ꓢ ꓥ ꓐꓯ ꓓꓴ ꓟ ꓔꓯ ꓢꓳ ꓓꓴ ꓥ ꓪ꓿ ꓠꓲꓹ ꓠꓵ ꓟ ꓫꓬꓹ ꓧꓪ ꓐꓴ ꓥꓳ ꓕꓱ ꓟ ꓟꓽ ꓐꓯ ꓧꓶꓸ ꓕꓯ ꓥꓳ ꓡꓰ ꓔꓯ ꓥꓳ ꓐꓯ ꓢ ꓠꓲ ꓥ ꓪꓴꓸ ꓔ ꓢꓲ ꓠꓲ ꓮ ꓔꓲ ꓜꓽ ꓜꓲꓼ ꓠꓽ ꓥꓳ ꓡꓰ ꓕꓲ ꓧꓪꓹ ꓜꓳꓽ ꓕꓽ ꓠꓽ ꓠꓲ ꓥꓳ ꓡꓰ ꓬꓲ ꓟꓹ ꓟ ꓕꓲ ꓣꓳ ꓐꓰ ꓬꓲ ꓜꓽ ꓟ ꓠꓽ ꓠꓲ ꓮ ꓔ ꓑ ꓕꓽ ꓟꓳꓻ ꓓꓳ ꓜꓶꓽ ꓢꓲ ꓖꓰ ꓣꓳ ꓫꓬꓼ ꓠꓯ ꓟꓳꓻ ꓓꓳ ꓜꓶꓽ ꓢꓲ ꓠꓲ ꓖꓪ ꓕꓲ ꓪꓴꓸ ꓡꓰ ꓖꓰ ꓠꓬꓹ ꓓꓴ ꓟ ꓜꓽ ꓟꓶ ꓠꓬꓲ ꓗꓪ ꓠꓽ ꓠꓲ ꓕꓲ ꓠꓽ ꓖꓬ ꓧꓪ ꓕꓽ ꓟꓳꓻ ꓓꓳ ꓟ ꓗꓪ ꓖꓶ ꓞꓳ ꓤ ꓟ ꓒ ꓐꓲ ꓐꓬ ꓚꓰꓼ ꓣꓳ ꓐꓳ꓿ ꓪ ꓔ ꓐꓲ ꓢꓲ ꓜꓶꓽ ꓠꓬꓹ ꓠꓽ ꓠꓲ ꓞꓳ ꓟ ꓕꓲ ꓣꓳ ꓟ ꓠꓯꓸ ꓖꓯ ꓞꓳ ꓟ ꓕꓲ ꓣꓳ ꓟ ꓖꓶ ꓠꓲ ꓟꓳꓻ ꓓꓳ ꓟ ꓔꓯ ꓗꓽ ꓡ ꓢꓲ ꓠꓲ ꓡꓯꓼ ꓫꓵ ꓓꓯ ꓡ ꓕꓽ ꓠꓽ ꓠꓲ ꓞꓳ ꓟ ꓟ ꓖꓯ ꓮ ꓡꓲ ꓐꓯ ꓐꓯ ꓕꓽ ꓮꓽ ꓘꓶꓸ ꓟꓳꓽ ꓟ ꓑꓶꓸ ꓓꓴ ꓠꓲ ꓓꓯ ꓠꓹ ꓟ ꓐꓱ ꓶ ꓖꓶ ꓢꓯꓼ ꓘꓶꓸ ꓮꓽ ꓟꓽ ꓙꓳ ꓙꓳ ꓕꓲ ꓔꓳꓸ ꓫꓬꓼ ꓙꓳ꓿ ꓪ ꓔ ꓠꓽ ꓠꓲ ꓮ ꓡꓲ ꓟꓽ ꓬꓰ ꓢꓲ ꓠꓲ ꓚꓳ ꓑꓳ ꓞꓳ ꓟꓳꓽ ꓟ ꓕꓱ ꓡꓰ ꓓꓯ ꓡ ꓕꓽ ꓠꓽ ꓠꓲ ꓮ ꓡꓲ ꓗꓪ ꓛꓳꓽ ꓖꓶ ꓡꓰ ꓠꓬꓲ ꓖꓴ ꓟ ꓟꓽ ꓙꓳ ꓐꓷ ꓙꓳ ꓠꓬꓹ ꓖꓴ ꓟ ꓟꓽ ꓙꓳ꓿ ꓪ ꓔ ꓠꓽ ꓠꓲ ꓮ ꓡꓲ ꓗꓹ ꓐꓯ ꓕꓽ ꓣꓳ ꓖꓶ ꓫꓵꓽ ꓬꓲ ꓫꓱꓹ ꓠꓽ ꓠꓲ ꓣꓳ ꓟꓵꓽ ꓗꓪ ꓖꓶ ꓕꓱ ꓡꓱ ꓔꓲ ꓥꓳ ꓟꓽ ꓥ꓿ ꓞꓳ ꓟꓳꓼ ꓕꓲ ꓣꓳ ꓓꓯ ꓡ ꓕꓽ ꓠꓽ ꓠꓲ ꓮꓸ ꓔꓲ ꓡꓯꓸ ꓢꓴ ꓠꓽ ꓠꓲ ꓠꓬꓲ ꓖꓴ ꓙꓲ ꓙꓲ ꓖꓶ ꓚꓬꓹ ꓥꓳ ꓡꓰ꓿ ꓪꓴꓸ ꓕꓽ ꓠꓽ ꓠꓲ ꓟꓳꓻ ꓓꓳ ꓟ ꓗꓪ ꓠꓽ ꓠꓲ ꓠꓬꓲ ꓖꓴ ꓟ ꓟꓽ ꓙꓲ ꓡ꓿ ꓟꓽ ꓙꓲ ꓡ ꓕꓽ ꓠꓽ ꓮ ꓡꓲ ꓟꓽ ꓬꓰ ꓞꓳ ꓟꓽ ꓟ ꓠꓽ ꓠꓲ ꓠꓬꓹ ꓖ ꓐꓯ ꓟꓽ ꓙꓳ ꓦꓲ ꓐꓯ ꓦꓲ ꓟꓽ ꓗꓪ ꓬꓰ ꓮꓽ ꓘꓶꓸ ꓕꓲ ꓔ ꓓꓴ ꓟ ꓗꓪ ꓮꓽ ꓢꓳꓸ ꓑ ꓠꓬꓲꓽ ꓟꓸ ꓡ ꓟ ꓤ ꓠꓴ ꓤ ꓤ ꓟ ꓠꓽ ꓠꓲ ꓚꓬ ꓚꓬ ꓐꓯ ꓕꓽ ꓠꓬꓲ ꓠꓲꓹ ꓟ ꓘꓴꓽ ꓗꓪ ꓠꓽ ꓠꓲ ꓟꓽ ꓥ꓿ ꓖꓪ ꓠꓬꓲ ꓐ ꓙꓳ ꓓꓴ ꓬꓲ ꓘꓶꓽ ꓟ ꓗꓪ ꓜꓶꓽ ꓢꓲ ꓠꓲ ꓟꓵꓽ ꓔꓯ ꓡꓳꓸ ꓠꓽ ꓟ ꓐꓱ ꓙꓰꓳ ꓫꓵꓽ꓿ ꓪꓴꓸ ꓡꓰ ꓡ ꓐꓯ ꓖꓶ ꓠꓲ ꓟꓵꓽ ꓔꓯ ꓡꓳꓸ ꓓꓴ ꓟ ꓗꓪ ꓠꓽ ꓬꓲ ꓢꓲ ꓠꓲ ꓞꓳ ꓟꓳꓽ ꓟ ꓔꓯ ꓡ ꓢꓲ ꓠꓲ ꓡꓯ ꓕꓲ ꓗꓪ ꓠꓬꓹ ꓡꓯ ꓮꓸ ꓬꓽ ꓟꓳ ꓐꓯ ꓢꓲ ꓠꓲ ꓠꓬꓹ ꓖꓴ ꓖꓶ ꓚꓰꓼ ꓙꓳ꓿ ꓪꓴꓸ ꓔ ꓠꓽ ꓠꓲ ꓬꓲ ꓟ ꓟ ꓖꓶ ꓕꓲ ꓡꓰ ꓔꓴ ꓡ ꓢꓲ ꓠꓲ ꓬꓲ ꓔꓯ ꓒꓵꓽ ꓗ ꓥꓳꓽ ꓕꓱ ꓮꓽ ꓧꓳ ꓕꓽ ꓠꓽ ꓠꓲ ꓬꓲ ꓟꓬꓱ ꓤ ꓟ ꓗꓳꓸ ꓑꓳꓸ ꓔ ꓑꓳꓸ ꓒꓵꓽ ꓗ ꓥꓳꓽ ꓤ ꓕꓱ ꓮꓽ ꓧꓳ ꓓꓳ ꓕꓽ ꓡꓰ ꓐꓯ ꓐꓯ ꓕꓽ ꓠꓽ ꓠꓲ ꓕꓲ ꓑ ꓤ ꓠꓱ ꓬꓲ ꓟ ꓟ ꓠꓽ ꓕꓱ ꓟ ꓥ ꓤ ꓘꓶꓸ ꓪꓴꓽ ꓢꓴ ꓕꓲ ꓣꓳ ꓟ ꓥ꓿ ꓬꓲ ꓙꓬ ꓘꓪ ꓗꓷ ꓡꓲ ꓣꓳ ꓠꓬꓹ ꓢ ꓥ ꓠꓽ ꓠꓲ ꓥ ꓦꓲ ꓢꓲ ꓒꓽ ꓔꓯ ꓡꓯꓼ ꓒꓯꓹ ꓝꓸ ꓬꓲ ꓖꓳ ꓑꓳꓸ ꓠꓽ ꓠꓲ ꓥ ꓦꓲ ꓢꓲ ꓒꓽ ꓟ ꓫꓵꓻ ꓡ ꓢꓲ ꓠꓲ ꓜꓽ ꓛꓵꓽ ꓢꓲ ꓥꓪ ꓣꓳ ꓫꓳꓺ ꓦ ꓥ ꓕꓱ ꓡꓱ ꓐꓯ ꓙꓳ꓿ ꓖꓳ ꓡꓱ ꓥ ꓟꓲ ꓥ ꓘꓶꓸ ꓫꓸ ꓠꓲ ꓕꓱ ꓡꓱ ꓫꓳꓺ ꓠꓬꓹ ꓓꓴ ꓟ ꓤ ꓟꓶ ꓠꓬꓲ ꓟ ꓗꓪ ꓠꓽ ꓠꓲ ꓥ ꓤ ꓢ ꓣꓳ ꓕꓲ ꓣꓳ ꓟ ꓠꓽ ꓠꓲ ꓠꓻ ꓡ ꓢꓲ ꓠꓯ ꓞꓲꓼ ꓦꓲ ꓗꓪ ꓔ ꓔꓬ ꓢꓲ ꓠꓲ ꓠꓯ ꓞꓲꓼ ꓦꓲ ꓗꓪ ꓛꓳꓽ ꓬꓲ ꓠꓹ ꓟ ꓐꓱ ꓶ ꓙꓱ ꓫꓵꓽ ꓥ ꓕꓲ ꓐꓯ ꓖꓴ ꓙꓳ꓿ ꓪꓴꓸ ꓔ ꓞꓳ ꓟ ꓟ ꓠꓽ ꓠꓲ ꓮ ꓡꓲ ꓓꓵꓽ ꓙ ꓐꓯ ꓕꓽ ꓥ ꓪꓯꓼ ꓖꓯ ꓐꓯ ꓢꓲ ꓠꓲ ꓥꓳ ꓡꓰ ꓗꓳꓸ ꓑꓳꓸ ꓔ ꓑꓳꓸ ꓫꓸ ꓪ ꓤ ꓕꓱ ꓓꓳ ꓕꓽ ꓠꓽ ꓠꓲ ꓬꓲ ꓠꓽ ꓔꓶꓸ ꓟ ꓗꓪ ꓛꓲ ꓕꓽ ꓬꓲ ꓖꓲ ꓣꓳ ꓫꓬꓼ ꓠꓯ ꓖꓯ꓿ ꓪꓴꓸ ꓔ ꓠꓯ ꓞꓲꓼ ꓦꓲ ꓟ ꓗꓪ ꓡ ꓛꓲ ꓕꓽ ꓠꓽ ꓠꓯ ꓞꓲꓼ ꓦꓲ ꓟ ꓗꓪ ꓛꓲ ꓬꓰ ꓕꓽ ꓠꓽ ꓠꓲ ꓮꓽ ꓢꓳ ꓑ ꓤ ꓠꓴ ꓤ ꓟ ꓢꓲ ꓬꓲ ꓟ ꓖꓶ ꓫꓵꓸ ꓢꓲ ꓠꓲ ꓖꓲ ꓬꓰ ꓠꓴ ꓟ ꓗꓪ ꓮꓽ ꓠꓯ ꓣꓳ ꓟꓸ ꓡ ꓠꓽ ꓞꓳ ꓟꓳꓽ ꓕꓱ ꓟ ꓔꓯ ꓮ ꓟꓶ ꓗꓪ ꓚꓳꓸ ꓠꓽ ꓜꓲ ꓪ ꓟꓽ ꓓ ꓓꓳ ꓟꓽ ꓥ ꓐꓯ ꓢꓲ ꓠꓲ ꓪꓴꓸ ꓡꓰ ꓕꓱ ꓮꓽ ꓧꓳ ꓢꓲ ꓪꓴꓸ ꓡꓰ ꓤ ꓟꓶ ꓠꓬꓲꓽ ꓖꓲ ꓠꓬꓲ ꓠꓲ ꓡꓯꓽ ꓧꓪꓹ ꓞꓳ ꓟ ꓟ ꓢꓪꓸ ꓡꓰ ꓪꓴꓸ ꓗꓪ ꓛꓲ ꓐꓷ ꓙꓱ ꓬꓲ ꓤ ꓟꓶ ꓚ ꓪ ꓕꓽ ꓪꓴꓸ ꓗꓪ ꓛꓲ ꓕꓽ ꓠꓽ ꓠꓲ ꓮ ꓡꓲ ꓬꓰ ꓐꓯ ꓕꓽ ꓟ ꓥ꓿ ꓬꓲ ꓪꓽ ꓠꓬꓲꓽ ꓟꓸ ꓡ ꓛꓲ ꓬꓲ ꓤ ꓟꓶ ꓠꓬꓲꓽ ꓗꓪ ꓠꓽ ꓠꓲ ꓞꓳ ꓟ ꓟ ꓖꓶ ꓛꓲ ꓡꓳꓹ ꓫꓬ ꓠꓲ ꓞꓳ ꓟ ꓟ ꓠꓲ ꓕꓲ ꓐꓯ ꓙꓳ ꓖꓬ ꓥ ꓠꓴ ꓔꓯ ꓙꓵꓻ ꓔꓬ ꓧꓳꓽ ꓬꓰ ꓠꓲ ꓐꓯ ꓢꓲ ꓠꓲ ꓞꓳ ꓟ ꓟ ꓠꓲ ꓬꓲ ꓟ ꓟ ꓔꓯ ꓧꓳꓽ ꓬꓰ ꓡ ꓙꓳ꓿ ꓮ ꓠꓯ ꓢꓷꓸ ꓡꓰ ꓟꓽ ꓢꓷꓸ ꓧꓪ ꓓꓴ ꓟ ꓮ ꓡꓲ ꓢꓲ ꓥ ꓔꓯ ꓙꓵꓻ ꓔꓲ ꓟ ꓗꓪ ꓧꓳꓽ ꓡ ꓚꓬ ꓟꓳ ꓐꓯ ꓢꓲ ꓢꓲꓽ ꓢꓲ ꓖꓬ ꓧꓪ ꓠꓽ ꓠꓲ ꓒꓵꓽ ꓡꓳ ꓗꓹ ꓕꓲ ꓗꓹ ꓟ ꓣꓴ ꓓꓳ ꓡ ꓢꓲ ꓠꓲ ꓪꓴꓽ ꓬꓰ ꓠꓹ ꓟ ꓐꓱ ꓶ ꓬꓰ ꓐꓷ ꓙꓳ꓿ ꓪꓴꓸ ꓕꓽ ꓠꓽ ꓠꓲ ꓤ ꓟꓶ ꓤ ꓕꓱ ꓟ ꓠꓲ ꓐꓯ ꓓꓴ ꓟ ꓠꓽ ꓠꓲ ꓠꓴ ꓥ ꓠꓲ ꓠꓴ ꓔꓯ ꓚ ꓟꓸ ꓪꓴꓽ ꓟ ꓑꓶꓸ ꓓꓴ ꓠꓲ ꓠꓴ ꓒꓵꓽ ꓶ ꓟ ꓥ ꓔꓯ ꓖꓳ ꓫꓵꓽ ꓥ꓿ ꓟꓽ ꓥ ꓠꓴ ꓠꓲꓹ ꓟ ꓗꓪ ꓚꓳꓸ ꓥ ꓔꓯ ꓖꓶ ꓠꓲꓹ ꓫꓵꓸ ꓢꓲ ꓖꓳ ꓫꓵꓽ ꓥ ꓕꓲ ꓐꓯ ꓖꓪ ꓙꓳ꓿ ꓪꓴꓸ ꓕꓽ ꓠꓽ ꓠꓲ ꓪꓴꓸ ꓟ ꓠꓽ ꓕꓱ ꓡꓱ ꓥꓳ ꓥ ꓙꓽ ꓖꓶ ꓦ ꓕꓽ ꓪꓴꓸ ꓡꓯꓼ ꓔꓲ ꓥꓳ ꓐꓯ ꓢꓲ ꓠꓲ ꓒꓵꓽ ꓶꓽ ꓪꓴꓸ ꓟ ꓮꓽ ꓙꓵ ꓪꓴꓽ ꓗꓷ ꓠꓽ ꓠꓲ ꓪꓴꓽ ꓗꓷ ꓢꓲ ꓠꓲ ꓕꓲ ꓧꓶꓸ ꓟ ꓥ ꓤ ꓠꓴ ꓟ ꓔꓯ ꓡꓰ ꓠꓯ ꓞꓲꓼ ꓒꓵꓽ ꓟ ꓐꓶ ꓪ ꓬꓰ ꓕꓲ ꓖꓼ ꓤ ꓛꓵꓽ ꓥꓪ ꓣꓳ ꓟ ꓔꓯ ꓫꓳ ꓢꓲ ꓠꓲ ꓞꓳ ꓟ ꓟ ꓖꓶ ꓬꓲ ꓪꓽ ꓦꓬꓼ ꓠꓬꓹ ꓚꓰꓼ ꓙꓳ ꓥꓳ ꓠꓲꓹ ꓠꓴ ꓟ ꓫꓬꓹ ꓧꓪ ꓐꓴ ꓠꓲꓹ ꓟꓲ ꓐꓯ ꓠꓲꓹ ꓫꓵ꓿ ꓪꓴ-ꓢ ꓠꓬ ꓘꓴ ꓓꓰꓽ ꓘꓶꓽ ꓔꓯ ꓠ ꓠꓹ ꓥ ꓕꓱ ꓡꓱ ꓐꓯ ꓠꓲꓹ ꓫꓵ꓾ ꓠ ꓠꓹ ꓖꓶ ꓢꓴ ꓥ ꓡꓳ ꓕꓱ ꓡꓱ ꓐꓯ ꓠꓲꓹ ꓫꓵ꓿ ꓪꓴ-ꓢ ꓠꓽ ꓠꓲ ꓘꓴ ꓓꓰꓽ ꓢꓴ ꓔꓯ ꓠ ꓠꓹ ꓖꓶ ꓢꓴ ꓥ ꓕꓱ ꓡꓱ ꓐꓯ꓿ ꓪꓴꓸ ꓟ ꓑꓶꓸ ꓓꓴ ꓠꓲ ꓮꓽ ꓢꓳꓸ ꓑ ꓕꓽ ꓞꓳ ꓟ ꓖꓳ ꓕꓲ ꓣꓳ ꓟ ꓠꓽ ꓠꓲ ꓥ ꓠꓽ ꓠꓲ ꓪꓴ-ꓢ ꓔꓯ ꓔꓯꓺ ꓟꓴ ꓢꓴ ꓮꓸ ꓫꓵ ꓪꓴꓸ ꓠꓬꓲ ꓐꓯ ꓕꓽ ꓠꓽ ꓠꓲ ꓣꓳ ꓣꓱꓽ ꓬꓰ ꓟ ꓮꓽ ꓙꓵ ꓬꓲ ꓔꓯ ꓐꓯ ꓖꓶ ꓗꓷ ꓕꓽ ꓠꓽ ꓠꓲ ꓬꓲ ꓖꓶ ꓬꓲ ꓕꓲ ꓤꓶꓻ ꓡꓱꓸ ꓠꓸ ꓦ ꓓꓴ ꓟ ꓮꓽ ꓙꓵ ꓠꓽ ꓠꓲ ꓔꓲ ꓑ ꓮꓸ ꓟꓲꓽ ꓬꓲ ꓟ ꓔꓯ ꓖꓴ ꓬꓯꓼ ꓓꓴ ꓕꓱ ꓟ ꓠꓽ ꓠꓲ ꓮꓸ ꓫꓵ ꓥ꓿ ꓟ-ꓕꓲ 7 ꓕꓱ 7 ꓝꓲꓸ ꓗꓪ ꓠꓯꓼ ꓠꓲ ꓓꓰꓽ ꓖꓳ ꓡꓱ ꓠꓬ ꓖꓶ ꓡ ꓥꓳ꓿ ꓧꓪ ꓢꓴ ꓔꓯ ꓠꓽ ꓠꓲ ꓧꓪ ꓟꓶ ꓥꓳ꓾ ꓗꓹ ꓘꓶꓽ ꓲ ꓢꓴ ꓔꓯ ꓠꓽ ꓠꓲ ꓒꓴ ꓖꓶ ꓠꓲ ꓕꓲ ꓐꓯ꓿ ꓠꓲꓸ ꓟꓲ ꓮꓽ ꓟꓬꓹ ꓧꓪ ꓗꓪ ꓣꓳ ꓐꓴ ꓗꓹ ꓘꓶꓽ ꓕꓳ ꓟ ꓒꓴ ꓟꓽ ꓪ ꓬꓰ꓿ ꓮ ꓡꓲ ꓔ ꓐꓯ ꓕꓽ ꓠꓽ ꓲ ꓟꓽ ꓪ ꓬꓰ꓾ ꓓꓲ ꓟꓽ ꓪ ꓬꓰ꓿ ꓕꓲ ꓪꓴꓸ ꓗꓪ ꓠꓽ ꓠꓲ ꓓꓲ ꓥꓳ ꓟꓬ ꓜꓲ ꓢꓲ ꓠꓲ ꓓꓲ ꓐꓴ ꓣꓱꓽ ꓫꓵꓽ ꓦꓬꓼ ꓠꓬꓲ ꓖꓶ ꓣꓳ ꓠꓯꓸꓼ ꓗꓪ ꓔꓳꓹ ꓜꓳꓽ ꓗꓪ ꓥ ꓠꓲ ꓠꓴ ꓟ ꓫꓬꓹ ꓧꓪ ꓐꓴ꓿ ꓪꓴꓸ ꓟ ꓑꓶꓸ ꓓꓴ ꓠꓲ ꓪꓴ-ꓢ ꓠꓽ ꓠꓲ ꓮ ꓡꓲ ꓡꓳ ꓫꓵꓽ ꓪꓴ-ꓢ ꓥ ꓐꓯ ꓕꓽ ꓠꓽ ꓠꓲ ꓓꓲꓽ ꓢꓴ ꓥ ꓔ ꓑꓳꓸ ꓔꓯ ꓖꓴꓽ ꓠꓹ ꓟ ꓐꓱ ꓶ ꓪꓴ-ꓢ ꓥ ꓡꓳ ꓕꓱ ꓡꓱ ꓐꓯ꓿ ꓪꓴꓸ ꓟ ꓑꓶꓸ ꓓꓴ ꓠꓲ ꓟ-ꓗꓳ 11 ꓕꓱ 24 ꓝꓲꓸ ꓗꓪ ꓠꓽ ꓠꓲ ꓮ ꓡꓲ ꓐꓯ ꓐꓯ ꓕꓽ ꓠꓲ ꓪꓽ ꓘꓴꓻ ꓕꓽ ꓠꓽ ꓠꓲ ꓥꓪ ꓟꓶ ꓗꓷ ꓟ ꓐꓯ ꓢꓲ ꓠꓲ ꓙꓵꓻ ꓕꓽ ꓠꓽ ꓠꓲ ꓠꓴ ꓐꓱ ꓶ ꓒꓬꓱꓼ ꓡ ꓥ ꓕꓱ ꓡꓱ ꓐꓯ ꓐꓷ꓿ ꓪꓴꓸ ꓟ ꓑꓶꓸ ꓓꓴ ꓠꓲ ꓟꓶ ꓪꓴ-ꓢ ꓠꓽ ꓠꓲ ꓠꓴ ꓓꓰꓽ ꓕ ꓑꓳꓸ ꓠꓴ ꓔꓯ ꓖꓶ ꓠꓲꓹ ꓫꓵ ꓫꓵ ꓠꓲꓹ ꓡꓳꓸ ꓡꓳꓸ ꓡꓰ ꓡꓯꓼ ꓙꓱ ꓠꓲꓹ ꓫꓵ ꓫꓵ ꓪꓴ-ꓢ ꓥ ꓐꓷ ꓐꓯ ꓠꓴ ꓟ ꓕꓱ ꓗꓪ ꓚꓳ ꓢꓷꓸ ꓪ ꓓꓻ ꓡꓳ꓿ ꓡꓴꓽ ꓘꓹ 11 ꓕꓱ 9 ꓝꓲꓸ ꓐꓰ 10 ꓝꓲꓸ ꓗꓪ ꓡꓳꓸ ꓠꓬꓲ ꓕꓽ ꓖꓶ ꓖꓳ ꓡꓱ ꓔꓲ ꓐꓯ ꓦ꓾ ꓓꓰꓽ ꓢꓴ ꓠꓽ ꓓꓰꓽ ꓟꓶ ꓥꓳ꓾ ꓧꓪ ꓢꓴ ꓠꓽ ꓧꓪ ꓟꓶ ꓥꓳ꓾ ꓲꓽ ꓢꓴ ꓔꓯ ꓠꓽ ꓠꓲ ꓗꓹ ꓔꓲ ꓒꓴ ꓖꓶ ꓓꓴ ꓥ ꓕꓱ ꓡꓱ ꓐꓯ꓿ ꓪꓴꓸ ꓟ ꓑꓶꓸ ꓓꓴ ꓠꓲꓹ ꓟꓲ ꓠꓲꓹ ꓠꓴ ꓟ ꓫꓬꓹ ꓧꓪ ꓐꓴ ꓣꓳ ꓐꓴ ꓓꓰꓽ ꓠ ꓔ ꓓꓴ ꓟ ꓠꓯ ꓮꓸ ꓫꓵ ꓥ꓿ ꓥ ꓠꓽ ꓠꓲ ꓒꓴ ꓫꓵꓸ ꓡꓰ ꓓꓰꓽ ꓠꓲꓹ ꓫꓵ ꓕꓲ ꓕꓲ ꓝꓲꓸ ꓟ ꓮꓸ ꓫꓵ ꓑꓶꓸ ꓓꓴ ꓥ꓿ ꓣꓱꓽ ꓬꓯꓼ ꓟ ꓑꓶꓸ ꓓꓴ ꓳ ꓡꓲ ꓡ ꓥ ꓐꓯ ꓟꓲ ꓔꓴ ꓗꓪ ꓕꓱ ꓡꓰ ꓟꓽ ꓐꓯˍ ꓟ ꓓꓰꓽ ꓠ ꓔ ꓓꓴ ꓟ ꓖꓶ ꓬꓲ ꓑꓶꓸ ꓟ ꓔꓯ ꓗꓽ ꓢꓷꓸ ꓬꓲ ꓕꓽ ꓢꓲ ꓠꓲ ꓠꓴ ꓔꓯ ꓖꓶ ꓙꓲꓽ ꓙꓳ ꓕꓽ ꓢꓲ ꓖꓴ ꓡꓳ ꓫꓬ ꓦ ꓔꓲ ꓖꓼ ꓓꓰꓽ ꓓꓴ ꓟꓽ ꓥ ꓐꓯ ꓠꓯ ꓥꓳ ꓡꓰ꓿ ꓪꓴꓸ ꓟ ꓠꓽ ꓠꓲ ꓠꓲꓸ ꓟꓲ ꓣꓳ ꓐꓴ ꓤꓲ ꓦꓬꓼ ꓠꓬꓲ ꓕꓱ ꓟ ꓘꓴꓽ ꓠꓯꓸꓼ ꓗꓪ ꓠꓽ ꓠꓲ ꓥꓪ ꓙꓲ-ꓢꓴ ꓠꓴ ꓠꓯꓸꓼ ꓗꓪ ꓦꓰꓼ ꓕꓶꓻ ꓐ ꓡ ꓠꓹ ꓟ ꓐꓱ ꓶ ꓥ ꓔꓯ ꓙꓵꓻ ꓠꓲꓹ ꓖꓶ ꓡꓯ꓿ ꓬꓲ ꓪꓴꓸ ꓓꓰꓽ ꓡꓯ ꓠꓲꓹ ꓠꓴ ꓟ ꓫꓬꓹ ꓧꓪ ꓐꓴ ꓣꓳ ꓠꓲꓹ ꓟ ꓗꓹ ꓘꓶꓽ ꓕꓱ ꓟ ꓒꓴ ꓗꓷ ꓢꓲ ꓣꓱꓽ ꓙꓵꓻ ꓠꓲꓹ ꓕꓱ ꓟ ꓔꓯ ꓡꓯꓼ ꓫꓵ ꓓꓰꓽ ꓢꓲ ꓤꓶꓻ ꓦꓬꓼ ꓠꓬꓲ ꓗꓪ ꓙꓰ ꓡꓯ ꓕꓲ ꓐꓯ ꓠꓲꓹ ꓫꓵ ꓥ꓿ ꓬꓲ-ꓡꓲ-ꓟꓲ ꓕꓳ 33 ꓕꓱ 3 ꓝꓲꓸ ꓗꓪ ꓡꓰ ꓐꓯˍ ꓐꓯ ꓠꓬ ꓥꓪ ꓔꓯ ꓘꓴꓻ ꓓꓰꓽ ꓡꓯ ꓖꓳ ꓡꓱ ꓠꓬ ꓠꓴ ꓔꓯ ꓥꓪ ꓓꓽ ꓔꓳꓹ ꓖꓶ ꓢꓲ ꓠꓴ ꓟꓽ ꓢꓷꓸˍ ꓟ ꓓꓵꓽ ꓙꓽ ꓟꓶ ꓓꓴ ꓓꓽ ꓟ ꓠꓬ ꓠꓴ ꓔꓯ ꓟꓳꓸ ꓖꓶˍ ꓥꓳ ꓕꓱ ꓡꓱ ꓐꓯˍ꓿ ꓮ ꓡꓲ ꓐꓯ ꓐꓯ ꓔ ꓥ ꓥꓪ ꓔꓯ ꓘꓴꓻ ꓓꓰꓽ ꓡꓯ ꓙꓳ ꓖꓳ ꓡꓱ ꓠꓬ ꓥꓪ ꓓꓽ ꓔꓳꓹ ꓖꓶ ꓓꓴ ꓥ꓾ ꓮ ꓡꓲ ꓐꓯ ꓡꓰ ꓥ ꓓꓽ ꓔꓳꓹ ꓖꓶ ꓓꓴ ꓥ ꓐꓯˍ꓾ ꓠꓴ ꓪꓽ ꓟꓽ ꓢꓷꓸˍ ꓟ ꓓꓵꓽ ꓙꓽ ꓟꓶ ꓓꓴ ꓥ ꓬꓲ ꓫꓵꓼ ꓕꓲ ꓫꓵꓽ ꓟꓸ ꓓꓴ ꓥ ꓕꓲ ꓐꓯˍ꓿ ꓥꓪ ꓠꓲꓹ ꓠꓴ ꓟ ꓫꓬꓹ ꓧꓪ ꓐꓴ ꓮꓽ ꓠꓲꓹ ꓫꓵ ꓠꓲꓹ ꓕꓽ ꓥ ꓟꓯꓹ ꓧꓪ ꓕꓲ ꓕꓲ ꓐꓯ ꓗꓷˍ꓿ ꓮ ꓟ ꓐꓯ ꓫꓵꓻ ꓡ ꓓꓴ ꓣꓳ ꓙꓳ ꓥ ꓒꓴ ꓐꓯ ꓕꓲ ꓒꓯꓹ ꓟꓽ ꓙꓳ꓿ ꓪꓴꓸ ꓔ ꓠꓽ ꓠꓲ ꓡꓯꓼ ꓫꓵ ꓟꓽ ꓥ ꓕꓲ ꓦꓬꓼ ꓡꓰ ꓕꓲ ꓦꓬꓼ ꓟ ꓗꓪ ꓥ ꓟꓽ ꓖꓬ ꓧꓶꓸ ꓛꓬ ꓟ ꓗꓪ ꓠꓬꓲꓽ ꓦꓬꓼ ꓛꓲ ꓕꓽ ꓥ ꓪꓽ ꓘꓴ ꓠꓬꓹ ꓕꓽ ꓮ ꓡꓲ ꓐꓯ ꓐꓯ ꓕꓽ ꓠꓲ ꓡꓯꓼ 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 ꓡ ꓓꓴ ꓣꓳ ꓕꓲ ꓑ ꓠꓽ ꓥꓪꓽ ꓙꓲ ꓛꓲ ꓛꓲ ꓡꓳ ꓟ ꓐꓯ ꓕꓽ ꓠꓽ ꓠ ꓥꓪ ꓔꓯ ꓘꓴ ꓓꓰꓽ ꓡꓯ꓿ ꓥꓪ ꓓꓽ ꓔꓳ ꓖꓶ ꓢꓲ ꓠꓬꓲ ꓮ ꓡꓲ ꓐꓯ ꓐꓯ ꓕꓽ ꓠꓴ ꓟꓽ ꓢꓷꓸ ꓠꓬꓲˍ ꓟ ꓓꓵꓽ ꓙꓽ ꓟꓶ ꓓꓴ ꓥ ꓠꓴ ꓔꓯ ꓬꓰ ꓟꓳꓸ ꓖꓶ ꓓꓴ ꓥ ꓐꓯˍ꓿ ꓠꓲꓸ ꓟꓲ ꓔ ꓓꓶꓽ ꓥ ꓟꓽ ꓟꓲ ꓬꓰ ꓠꓸ ꓑꓳ ꓟ ꓗꓪ ꓡꓯꓼ ꓡꓯꓼ ꓕꓲ ꓑ ꓙꓽ ꓓꓴ ꓠꓲ ꓠꓴ ꓟ ꓫꓬꓹ ꓧꓪ ꓐꓴ꓿ ꓪꓴꓸ ꓕꓽ ꓠꓽ ꓠꓲ ꓠꓲꓸ ꓟꓲ ꓥꓪ ꓣꓱꓽ ꓬꓯꓼ ꓟ ꓮꓸ ꓫꓵ ꓥ ꓐꓰ ꓠꓲ ꓪꓴꓸ ꓐꓽ ꓪ ꓕꓲ ꓥ ꓢꓷꓸ ꓕꓽ ꓠꓽ ꓠꓲ ꓘꓴ ꓓꓰꓽ ꓐꓯ ꓔꓴ ꓟ ꓠꓽ ꓠꓲ ꓥ ꓟꓽ ꓢꓷꓸ ꓓꓴ ꓟ ꓚꓵ ꓘꓶꓽ ꓟ ꓠꓽ ꓠꓲ ꓮꓸ ꓫꓵ ꓥ ꓥ ꓪꓴ-ꓢ ꓡꓯ ꓡꓰ ꓡꓰ ꓮ ꓕꓽ ꓟꓶ ꓕꓽ ꓥ ꓠꓽ ꓠꓲ ꓪꓴꓸ ꓡꓰ ꓠ ꓠꓬꓲ ꓫꓬ꓿ ꓪꓴꓸ ꓕꓽ ꓠꓽ ꓠꓲ ꓠꓴ ꓟꓽ ꓢꓷꓸ ꓟ ꓚꓵ ꓘꓶꓽ ꓠꓽ ꓠꓲ ꓐꓯ ꓕꓽ ꓥ ꓔꓯ ꓒꓴ ꓟꓽ ꓙꓳ ꓟ ꓢꓷꓸ ꓟ ꓑꓶꓸ ꓓꓴ ꓠꓲ ꓥ ꓣꓳ ꓮ ꓕꓽ ꓡꓰ ꓟꓽ ꓥ ꓔꓯ ꓟꓽ ꓖꓴ ꓡ ꓠꓬꓲ ꓥ ꓔꓯ ꓟꓽ ꓟꓳꓻ ꓠꓬꓲ ꓢꓴ ꓞꓳ ꓤ ꓡꓰ ꓠꓲ ꓮꓽ ꓟꓯꓹ ꓬꓲ ꓙ ꓡ ꓠꓴ ꓔꓳꓹ ꓜꓳꓽ ꓢꓲ ꓠꓲ ꓥ ꓠꓴ ꓮ ꓟ ꓫꓵꓻ ꓟ ꓦꓬꓼ ꓠꓬꓲ ꓗꓪ ꓛꓲ ꓥ ꓖꓳ ꓗꓪ ꓡꓳꓸ ꓢꓲ ꓙꓱꓽ ꓪ ꓟ ꓦꓬꓼ ꓠꓬꓲ ꓪꓴ-ꓢ ꓠꓲ ꓖꓶ ꓥꓪ ꓠꓲꓹ ꓠꓴ ꓟ ꓫꓬꓹ ꓧꓪ ꓐꓴ꓿ ꓪꓴ-ꓢ ꓠꓽ ꓠꓲ ꓮ ꓡꓲ ꓡꓳ ꓫꓵꓽ ꓪꓴ-ꓢ ꓥ ꓐꓯ ꓕꓽ ꓠꓽ ꓠꓲ ꓟꓶ ꓥ ꓘꓴꓻ ꓓꓰꓽ ꓕꓽ ꓠ ꓠꓹ ꓖꓶ ꓟ ꓬꓲ ꓧꓪ ꓧꓪ ꓪꓴ-ꓢ ꓥ ꓡꓳ ꓕꓱ ꓡꓱ ꓐꓯ꓿ ꓖꓳ ꓟ ꓑꓶꓸ ꓓꓴ ꓠꓲ ꓥ ꓔꓯ ꓘꓴꓻ ꓓꓰꓽ ꓡꓯ ꓟꓽ ꓥ ꓥ ꓠꓴ ꓔꓯ ꓗ ꓒꓳꓹ ꓓꓴ ꓥ ꓐꓯ꓿ ꓠꓲꓹ ꓟꓲ ꓠꓴ ꓮ ꓡꓲ ꓕꓲ ꓫꓵꓽ ꓟ ꓘꓴꓻ ꓓꓰꓽ ꓐꓯ ꓠꓲꓹ ꓠꓴ ꓟ ꓫꓬꓹ ꓧꓪ ꓐꓴ꓿ ꓟꓲ ꓔꓯ ꓟꓲ ꓓꓵꓽ ꓙꓽ ꓢꓲ ꓘꓴꓻ ꓓꓰꓽ ꓙ ꓕꓱ ꓡꓱ ꓐꓯ ꓠꓲꓹ ꓫꓵꓽ ꓥ꓿ ꓬꓳ-ꓦ 14 ꓕꓱ 13 ꓝꓲ ꓗꓪ ꓠꓯ ꓮ ꓡꓲ ꓐꓯ ꓐꓯ ꓕꓽ ꓐꓹ ꓐ ꓠꓬ ꓮ ꓐꓲ ꓗꓪ ꓐꓰ ꓟꓬꓱ ꓓꓳꓽ ꓟꓶ ꓠꓹ ꓟ ꓥꓪ ꓟꓬꓱ ꓗꓪ ꓐꓰ ꓠꓴ ꓪꓽ ꓮꓸ ꓫꓵ ꓓꓰꓽ ꓟꓲ ꓖꓳ ꓟ ꓥꓪ ꓬꓰ ꓥꓳ ꓕꓱ ꓡꓱ ꓐꓯ꓿ ꓐꓹ ꓤ ꓔꓲ ꓐꓹ ꓢꓲ ꓒꓽ ꓬꓰ-ꓢꓴ ꓠꓽ ꓠꓲ ꓐꓹ ꓐ ꓪꓴ-ꓢ ꓟꓬꓱ ꓓꓳꓽ ꓟꓶ ꓠꓹ ꓟ ꓐꓱ ꓠꓴ ꓪꓽ ꓓꓰꓽ ꓡ ꓥ ꓠꓲ ꓗꓹ ꓬꓲ ꓙ ꓓꓴ ꓟ ꓕꓱ ꓡꓱ ꓐꓱ ꓫꓬ ꓠꓯ ꓥꓳ ꓡꓰ꓿ ꓟꓬꓱ ꓓꓳꓽ ꓟꓽ ꓐꓬ ꓡꓰ ꓠꓹ ꓟ ꓐꓱ ꓐꓹ ꓐ ꓟꓬꓱ ꓓꓳꓽ ꓙꓳ ꓠꓹ ꓟ ꓐꓱ ꓣꓳ ꓐꓴ ꓔꓯ ꓬꓲ ꓟꓽ ꓬꓲ ꓙ ꓟꓽ ꓬꓰ ꓕꓲ ꓐꓯ ꓠꓴ ꓟ ꓠꓽ ꓠꓲ ꓕꓲ ꓗꓪ ꓡꓯꓼ ꓡꓯꓹ ꓟ ꓖꓶ ꓔꓳ ꓫꓵꓽ ꓥ꓿ ꓟꓴꓽ ꓗꓪ 120 ꓕꓱ 1 ꓝꓲ ꓗꓪ ꓠꓽ ꓠꓲ ꓮ ꓡꓲ ꓐꓯ ꓐꓯ ꓔ ꓓ-ꓪꓵ ꓟꓴꓽ ꓗꓪ ꓕꓱ ꓟ ꓔꓯ ꓕꓽ ꓵ ꓡꓰ ꓠꓲꓹ ꓘꓪ ꓫꓵ ꓠꓲ ꓠꓴ ꓟ ꓫꓬꓹ ꓧꓪ ꓐꓴ꓿ ꓓ-ꓪꓵ ꓬꓲ ꓤꓶꓻ ꓦꓬꓼ ꓠꓬꓲ ꓠꓯꓸꓼ ꓗꓪ ꓠꓽ ꓠꓲ ꓬꓲ ꓔꓳꓹ ꓜꓳꓽ ꓟ ꓫꓸ ꓙꓵ ꓓꓴ ꓮꓽ ꓟꓬꓹ ꓔꓳꓹ ꓜꓳꓽ ꓟ ꓤꓶꓻ ꓦꓬꓼ ꓠꓬꓲ ꓠꓯꓸꓼ ꓗꓪ ꓬꓲ ꓮ ꓕꓽ ꓡꓰ ꓪꓽ ꓶꓼ ꓓꓰꓽ ꓪꓽ ꓘꓴ ꓫꓵꓽ ꓬꓰ꓿ ꓠꓬꓲ 120 ꓕꓱ 1 ꓝꓲ ꓗꓪ ꓥꓪ ꓠꓲꓹ ꓫꓸ ꓟꓬ ꓫꓸ ꓕꓯ ꓬꓰ ꓧꓳꓽ ꓧꓪꓽ ꓔꓯ ꓘꓴꓻ ꓓꓰꓽ ꓗꓸ ꓠꓬ ꓬꓲ ꓥꓪ ꓔꓯ ꓒꓳꓹ ꓖꓶ ꓡꓺꓳ ꓕꓱ ꓡꓱ ꓐꓯ꓿ ꓓ-ꓪꓵ ꓬꓲ ꓫꓸ ꓙꓵ ꓟ ꓦꓬꓼ ꓠꓬꓲ ꓥ ꓕ ꓑꓳꓸ ꓗꓪ ꓬꓲ ꓮ ꓕꓽ ꓘꓴꓻ ꓓꓰꓽ ꓡꓰ ꓬꓲ ꓔꓯ ꓟꓽ ꓒꓳꓹ ꓖꓶ ꓫꓵꓽ ꓕꓲ ꓧꓶꓸ ꓡꓰ ꓟꓽ ꓙꓳ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲꓹ ꓟꓲ ꓠꓴ ꓤꓶꓻ ꓦꓬꓼ ꓠꓬꓲ ꓠꓯꓸꓼ ꓗꓪ ꓠꓴ ꓫꓸ ꓙꓵ ꓔꓬ ꓠꓲꓹ ꓫꓸ ꓟꓬ ꓫꓸ ꓔꓬ ꓠꓴ ꓢꓲ ꓒꓽ ꓬꓰ-ꓢꓴ ꓙꓲ-ꓢꓴ ꓔꓯ ꓘꓴꓻ ꓓꓰꓽ ꓠꓹ ꓟ ꓐꓱ ꓬꓰ ꓡꓯ꓿ ꓮꓸ ꓫꓵ ꓪꓴꓸ ꓠꓬ ꓐꓯ ꓠꓬ ꓠꓲꓹ ꓫꓸ ꓟꓬ ꓫꓸ ꓟ ꓐꓯ ꓓꓴ ꓕꓱ ꓟ ꓠꓽ ꓠꓲ ꓮꓽ ꓟꓬꓹ ꓫꓵꓽ ꓣꓳ ꓗꓳ ꓡꓳ ꓗꓪ ꓙꓳ ꓗꓪ ꓕꓲ ꓐꓱ ꓐꓱ ꓠꓽ ꓠꓲ ꓓꓵꓽ ꓙꓽ ꓔ ꓟ ꓗꓪ ꓬꓰ ꓟꓽ ꓑꓲ ꓟ ꓑꓶꓸ ꓓꓴ ꓠꓲꓹ ꓫꓸ ꓔꓬ꓿ ꓕꓲ ꓐꓱ ꓠꓽ ꓠꓲ ꓜꓽ ꓓꓴ ꓗꓪ ꓗꓸ ꓟꓽ ꓘꓳꓽ ꓟ ꓑꓶꓸ ꓓꓴ ꓠꓲꓹ ꓫꓸ ꓔꓬ꓿ ꓕꓲ ꓐꓱ ꓠꓽ ꓠꓲ ꓦ ꓠꓯꓸꓼ ꓗꓪ ꓐꓹ ꓐ ꓐꓰ ꓡꓯꓼ ꓫꓵ ꓡꓯꓼ ꓫꓵ ꓟꓽ ꓕꓲ ꓬꓰ ꓗꓸ ꓮꓸ ꓔꓲꓸ ꓶꓽ ꓬꓰ ꓮꓽ ꓜꓳꓽ ꓔ ꓕꓽ ꓠꓲꓹ ꓫꓸ ꓔꓬ꓿ ꓢꓲ ꓒꓽ ꓬꓰ-ꓢꓴ ꓙꓲ-ꓢꓴ ꓔꓯ ꓘꓴꓻ ꓓꓰꓽ ꓠꓹ ꓟ ꓐꓱ ꓶ ꓬꓰ ꓧꓳꓽ ꓧꓪꓽ ꓪꓴ-ꓢ ꓔꓯ ꓘꓴꓻ ꓓꓰꓽ ꓠꓹ ꓟ ꓐꓱ ꓶ ꓓ-ꓪꓵ ꓤꓶꓻ ꓦꓬꓼ ꓠꓬꓲ ꓗꓪ ꓘꓴꓻ ꓓꓰꓽ ꓗꓷ ꓟ ꓡꓰ ꓐꓰ ꓕꓲ ꓡꓬ ꓠꓲꓸ ꓟꓲ ꓣꓳ ꓐꓴ ꓤꓶꓻ ꓦꓬꓼ ꓠꓬꓲ ꓗꓪ ꓥ ꓟꓲ ꓡꓯꓼ ꓫꓵ ꓘꓴꓻ ꓓꓰꓽ ꓡꓯ꓿ ꓪꓴ-ꓢ ꓠꓬ ꓣꓳ ꓐꓴ ꓘꓴꓻ ꓓꓰꓽ ꓟ ꓘꓶꓽ ꓔꓯ ꓠ ꓠꓹ ꓖꓶ ꓢꓴ ꓥ ꓡꓳ ꓐꓯ ꓓꓳ ꓟ ꓔꓯ ꓕꓽ ꓟꓲ ꓡꓲ ꓝꓲ꓿ ꓬꓳ-ꓠ 2 ꓕꓱ 2 ꓝꓲ ꓗꓪ ꓡꓰ ꓐꓯ ꓐꓰ ꓠꓬ ꓥꓪ ꓢ ꓙꓵ ꓖꓴ ꓗꓪ ꓐꓰ ꓬꓰ ꓧꓳꓽ ꓧꓪꓽ ꓠꓴ ꓔꓯ ꓥꓪ ꓓꓰꓽ ꓗꓷ ꓕꓯ ꓥꓪ ꓔꓯ ꓒꓳꓹ ꓖꓶ ꓡꓳ꓿ ꓟꓸ ꓟꓲ ꓟꓵꓽ ꓗꓪ ꓐꓰ ꓥꓪ ꓔꓯ ꓥꓪ ꓠꓴ ꓔꓯ ꓓꓰꓽ ꓗꓷ ꓠꓬ ꓠꓴ ꓥꓪ ꓢꓯꓼ ꓑ ꓙꓽ ꓗꓷꓳ ꓕꓱ ꓡꓱ ꓐꓯ꓿ ꓬꓳ-ꓠ ꓠꓽ ꓠꓲ ꓠꓲꓹ ꓟ ꓩꓴ ꓒ ꓥ ꓠꓲꓹ ꓟ ꓓꓴ ꓒ ꓥ ꓟ ꓑꓶꓸ ꓓꓴ ꓥꓳ ꓡꓰ ꓮꓸ ꓫꓵ ꓕꓲ ꓞꓲ ꓖꓶ ꓓꓴ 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 ꓔ ꓟ ꓑꓶꓸ ꓓꓴ ꓬꓲ ꓤꓶꓻ ꓦꓬꓼ ꓠꓬꓲ ꓠꓯꓸꓼ ꓗꓪ ꓥꓪ ꓦꓰꓽ ꓛꓲ ꓗꓪ ꓢ ꓦꓬꓼ ꓔꓬ ꓠ ꓗꓷ ꓡꓰ ꓟ ꓤꓶꓻ ꓦꓬꓼ ꓠꓬꓲ ꓗꓪ ꓮ ꓡꓲ ꓐꓯ ꓐꓯ ꓕꓽ ꓠꓲ ꓥ ꓖꓪ ꓬꓲ ꓪꓽ ꓟꓸ ꓒ ꓐꓴ ꓠꓲ ꓟꓸ ꓟꓲ ꓚ ꓠꓴ ꓟ ꓑ ꓙꓽ ꓠꓬ ꓮ ꓔ ꓐꓯ ꓕꓽ ꓠꓲ ꓥꓪ ꓦꓰꓽ ꓛꓲ ꓐꓯ ꓓꓴ ꓟ ꓠꓽ ꓠꓲ ꓥ ꓬꓲ ꓔꓱꓹ ꓬꓲ ꓔꓱꓹ ꓕꓲ ꓡꓰ ꓠꓯꓸ ꓖꓶ ꓥꓳ ꓡꓰ ꓕꓲ ꓑ ꓬꓳ-ꓠ ꓠꓬꓹ ꓓꓴ ꓟ ꓬꓲ ꓔꓱꓹ ꓠꓽ ꓠꓲ ꓕꓲ ꓡꓰ ꓤ ꓬꓲ ꓔꓯ ꓗꓹ ꓦ ꓐꓴ ꓢꓲ ꓠꓲ ꓕꓲ ꓡꓰ ꓕꓱ ꓓꓴ ꓒꓴ ꓡꓰ ꓔꓳ ꓫꓵꓽ ꓕꓲ ꓟ ꓠꓲ ꓕꓱ ꓖꓳ ꓫꓬꓼ ꓐꓴ ꓮ ꓙꓳ ꓖ ꓡꓯ ꓐꓽ ꓐꓽ ꓔꓳ ꓫꓬꓼ ꓠꓲ ꓪꓴ ꓢꓲ ꓠꓲ ꓟꓽ ꓥ꓿ ꓳ ꓟ ꓗꓪ ꓠꓽ ꓠꓲ ꓮ ꓡꓲ ꓬꓰ ꓐꓯ ꓕꓽ ꓠꓲ ꓬꓲ ꓜꓽ ꓓꓵꓽ ꓔ ꓟ ꓟꓳꓼ ꓠꓲꓹ ꓛꓵꓽ ꓤ ꓬꓲ ꓜꓽ ꓫꓵꓽ ꓮꓽ ꓙꓵ ꓟ ꓖꓶ ꓕꓲ ꓔꓱꓹ ꓕꓱ ꓡꓱ ꓙꓳ ꓚꓰꓼ ꓐꓷ ꓙꓳ ꓟꓽ ꓥ꓿ ꓳ ꓟ ꓑꓶꓸ ꓓꓴ ꓠꓲ ꓬꓲ ꓢꓯꓼ ꓦ ꓔꓬ ꓟ ꓮꓽ ꓙꓵ ꓗꓪ ꓥ ꓟꓲ ꓮꓽ ꓢꓳ ꓑ ꓜꓽ ꓓꓴ ꓖꓳ ꓟ ꓗꓸ ꓠꓯꓸ ꓟꓽ ꓫꓳꓹ ꓡꓰ ꓠꓹ ꓟ ꓐꓱ ꓬꓲ ꓔꓯ ꓬꓰ ꓔ ꓖꓶ ꓕꓱ ꓡꓱ ꓐꓯ꓿ ꓳ ꓟ ꓡꓰ ꓐꓰ ꓕꓲ ꓡꓰ ꓥ ꓕꓲ ꓪꓽ ꓙꓳ ꓡꓰ ꓟꓸ ꓒ ꓕꓲ ꓣꓳ ꓠꓲ ꓕꓲ ꓐꓯ ꓚꓰꓼ ꓙꓳ꓿ ꓮꓸ ꓫꓵ ꓬꓳ-ꓠ ꓥꓪ ꓦꓲ ꓛꓲ ꓗꓪ ꓓꓵꓽ ꓔ ꓧꓶꓽ ꓡꓰ ꓟ ꓔꓬ ꓠꓯ ꓥ ꓟꓽ ꓙꓵ ꓐꓯ ꓙꓳ꓿ ꓪ ꓔ ꓠꓽ ꓠꓲ ꓟꓽ ꓙꓵ ꓐꓯ ꓢꓲ ꓠꓲ ꓐꓯ ꓒꓳꓹ ꓗꓷ ꓢꓲ ꓠꓲ ꓢ ꓘꓪ ꓬꓲꓼ ꓔ ꓗꓷ ꓕꓽ ꓠꓽ ꓠꓲ ꓬꓲ ꓔꓯ ꓬꓲꓼ ꓠꓬ ꓗꓪ ꓟꓸ ꓖꓶ ꓗꓷꓳ ꓐꓯ꓿ ꓳ ꓟ ꓑꓶꓸ ꓓꓴ ꓠꓲ ꓟꓽ ꓥ꓿ ꓥ ꓔꓯ ꓠꓽ ꓠꓲ ꓕꓱ ꓡꓱ ꓕꓱ ꓖꓴ ꓦꓴ ꓫꓬ ꓟ ꓳ ꓟ ꓑꓶꓸ ꓓꓴ ꓠꓲ ꓜꓽ ꓫꓵꓽ ꓐꓰ ꓥꓪ ꓧꓪꓽ ꓟ ꓔꓯ ꓟꓽ ꓦꓵꓻ ꓡꓰ ꓠꓹ ꓟ ꓐꓱ ꓶ ꓟꓽ ꓖꓪꓽ ꓟꓶ ꓡꓰ ꓠꓹ ꓟ ꓐꓱ ꓶ ꓖꓪꓽ ꓓꓰꓽ ꓟꓽ ꓒꓳꓹ ꓪ ꓡꓰ ꓠꓹ ꓟ ꓐꓱ ꓶ ꓥ ꓔꓯ ꓕꓱ ꓔ ꓖꓶ ꓡꓳ ꓕꓲ ꓐꓯ ꓢꓲ ꓐꓯ ꓟꓸ ꓖꓶ ꓗꓷꓳ ꓐꓯ ꓠꓲꓹ ꓠꓴ ꓟ ꓫꓬꓹ ꓧꓪ ꓐꓴ ꓥꓳ꓿ ꓟꓸ ꓟꓲ ꓟꓵꓽ ꓠꓯꓸ ꓓꓰ ꓡꓰ ꓟ ꓗꓪ ꓙꓳ ꓥꓪ ꓠꓴ ꓔꓯ ꓘꓴꓻ ꓖꓶ ꓡꓰ ꓠꓴ ꓥ ꓔꓯ ꓥ ꓢꓯꓼ ꓟ ꓑ ꓙꓽ ꓢꓲ ꓥ ꓔꓯ ꓒꓳꓹ ꓖꓶ ꓡ ꓥ ꓐꓯ꓿ ꓠꓲꓹ ꓟꓲ ꓠꓴ ꓟꓸ ꓟꓲ ꓟꓵꓽ ꓗꓪ ꓔ ꓓꓶꓽ ꓫꓸ ꓙꓵ ꓠꓴ ꓠꓴ ꓔꓯ ꓟꓽ ꓔꓳꓹ ꓜꓳꓽ ꓢꓲ ꓠꓲꓹ ꓠꓴ ꓟ ꓫꓬꓹ ꓧꓪ ꓐꓴ꓿ ꓕꓲ ꓧꓪꓹ ꓕꓲ ꓧꓪꓹ ꓠꓽ ꓠꓲ ꓪꓴꓸ ꓓꓴ ꓠꓹ ꓓꓴ ꓟ ꓔꓲ ꓔꓲ ꓤ ꓔꓳꓹ ꓜꓳꓽ꓿ ꓕꓲ ꓧꓪꓹ ꓕꓲ ꓧꓪꓹ ꓠꓽ ꓠꓲ ꓘꓳ-ꓪꓲ ꓤ ꓔꓲ ꓠꓹ ꓡ ꓠꓲ ꓘꓪ ꓫꓸ ꓘꓳ-ꓪꓲ ꓠꓹ ꓖꓶ ꓠꓲ ꓜꓲꓽ ꓓꓻ ꓠꓲ ꓠꓴ ꓟ ꓫꓬꓹ ꓧꓪ ꓐꓴ ꓥ ꓕꓲ ꓦꓬꓼ ꓡꓰ ꓟꓽ ꓔ ꓗꓷ ꓟꓽ ꓥ꓿ ꓬꓲ ꓔ ꓠꓹ ꓓ ꓓꓶꓽ ꓖꓶ ꓠꓲ ꓣꓳ ꓔꓯ ꓟꓽ ꓠꓹ ꓝꓲ ꓡ ꓮꓸ ꓫꓵ ꓑꓶꓸ ꓓꓴ ꓥ꓿ ꓟꓽ ꓙꓬ ꓟꓽ ꓙꓬ ꓐꓹ ꓐ ꓪꓴ-ꓢ ꓥ ꓔꓲ ꓠꓹ ꓠꓬꓹ ꓕꓽ ꓠꓽ ꓠꓲ ꓢꓴ ꓐꓱ ꓶ ꓮ ꓡꓲ ꓗꓹ ꓬꓰ ꓠꓬꓲ ꓟꓳꓻ ꓓꓴ ꓟꓽ ꓗꓹ ꓬꓰ ꓟ ꓑꓶꓸ ꓓꓴ ꓠꓲ ꓳ ꓠꓬ ꓟꓽ ꓠ ꓠꓹ ꓟ ꓐꓱ ꓶ ꓥ ꓧꓪꓸ ꓔ ꓟ ꓢꓯꓼ ꓔꓯ ꓞꓳ ꓢꓯꓼ ꓪꓽ ꓔꓯ ꓞꓳ ꓢꓲ ꓠꓲ ꓠꓴ ꓠꓲ ꓠꓻ ꓝꓲ ꓡꓯ ꓐꓯ ꓕꓽ ꓠꓲ ꓡꓳ ꓡꓳ ꓔꓬ ꓐ ꓠꓲ ꓠꓴ ꓟ ꓫꓬꓹ ꓧꓪ ꓐꓴ ꓥꓳ ꓡꓰ꓿ ꓪ ꓔ ꓠꓽ ꓠꓲ ꓬꓳ-ꓠ ꓕꓱ ꓟ ꓠꓽ ꓠꓲ ꓠꓲꓹ ꓟ ꓓꓴ ꓒ ꓥ ꓟ ꓑꓶꓸ ꓠꓴ ꓠꓲ ꓮꓸ ꓫꓵ ꓕꓲ ꓫꓵ ꓡꓰ ꓠꓲ ꓓꓴ ꓠꓬꓽ ꓜꓲ ꓢꓲ ꓞꓹ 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 ꓟ ꓬꓲ ꓪ ꓕꓽ ꓟꓽ ꓓ ꓪꓴ ꓡꓰ ꓔꓳ ꓫꓬ ꓠꓯ ꓥꓳ ꓡꓰ꓿ ꓪꓴꓸ ꓡꓰ ꓡ ꓐꓯ ꓖꓶ ꓠꓲ ꓬꓲ ꓠꓲꓹ ꓟ ꓫꓬ ꓢꓲ ꓮ ꓡꓲ ꓐꓯ ꓐꓰ ꓠꓬ ꓥꓪ ꓢ ꓙꓳ ꓟ ꓗꓪ ꓐꓰ ꓬꓰ ꓧꓪ ꓧꓪ ꓠꓴ ꓥꓪ ꓔꓯ ꓒꓳꓹ ꓖꓶ ꓡ ꓠꓬꓲꓳ ꓙꓳ꓿ ꓟꓸ ꓟꓲ ꓟꓵꓽ ꓗꓪ ꓐꓰ ꓥꓪ ꓓꓰꓽ ꓡꓰ ꓠꓲ ꓠꓴ ꓥ ꓔꓯ ꓕꓲ ꓒꓳꓹ ꓡ ꓢ ꓠꓴ ꓠꓲꓹ ꓜꓽ ꓟꓬ ꓗꓪ ꓟ ꓠꓴ ꓠꓽ ꓠꓲ ꓚꓽ ꓚꓽ ꓔꓲ ꓪꓴ-ꓢ ꓥ ꓐꓷˍ ꓐꓰ ꓠꓲ ꓬꓲ ꓐꓯ ꓐ ꓡ ꓠꓯ ꓠꓲ ꓠꓴ ꓟ ꓫꓬꓹ ꓧꓪ ꓐꓴ꓿ ꓑꓶꓸ ꓓꓴ ꓠꓲ ꓣꓳ ꓤꓲ ꓣꓳ ꓞꓲꓼ ꓗꓪ ꓥ ꓟꓲ ꓮ ꓠꓯ ꓚꓽ ꓚꓽ ꓠꓴ ꓠꓽ ꓠꓲ ꓥ ꓥ ꓪꓴ-ꓢ ꓔꓬ ꓐꓷˍ ꓐꓯ ꓓꓳ ꓟ ꓕꓱ ꓡꓱ ꓙꓽ ꓟꓶ ꓡꓰ ꓪ ꓞꓲ ꓢꓶꓸ ꓕꓲ ꓡꓰ ꓪ ꓞꓲ ꓣꓳ ꓐꓴ ꓕꓱ ꓟ ꓤꓶꓻ ꓦꓬꓼ ꓠꓬꓲ ꓠꓯꓸꓼ ꓗꓪ ꓡꓯꓼ ꓫꓵ ꓓꓵꓽ ꓙ ꓪꓽ ꓠꓬꓲ ꓠꓹ ꓔ ꓥ ꓟꓳꓻ ꓗꓪ ꓢ ꓕꓱ ꓡꓲ ꓝꓲ ꓥꓪ ꓢꓯꓼ ꓓꓽ ꓟ ꓡꓰ ꓬꓰ ꓧꓳꓽ ꓧꓪ ꓔꓯ ꓘꓴꓻ ꓕꓯ ꓬꓲ ꓢꓲꓽ ꓫꓸ ꓟ ꓪꓽ ꓚꓲ ꓗꓪ ꓐꓰ ꓥꓪ ꓔꓯ ꓒꓳꓹ ꓖꓶ ꓡꓳ ꓕꓱ ꓡꓱ ꓐꓯ꓿ ꓢꓲ ꓒꓽ ꓬꓰ-ꓢꓴ ꓙꓲ-ꓢꓴ ꓬꓰ ꓧꓳꓽ ꓧꓪ ꓪꓴ-ꓢ ꓡꓰ ꓓ-ꓪꓵ ꓔꓯ ꓒꓳꓹ ꓖꓶ ꓗꓷ ꓓꓴ ꓟ ꓠꓽ ꓠꓲ ꓮ ꓕꓽ ꓓꓵꓽ ꓙꓽ ꓡꓰ ꓠꓲ ꓘꓪ ꓫꓸ ꓠꓲ ꓠꓴ ꓟ ꓫꓬꓹ ꓧꓪ ꓐꓴ ꓮꓽ ꓟꓬꓹ ꓫꓵꓽ ꓗꓪ ꓘꓴ ꓓꓰꓽ ꓟ ꓟꓸ ꓟꓲ ꓔꓯ ꓟꓳꓸ ꓠꓽ ꓠꓲ ꓕꓲ ꓕꓲ ꓐꓳ ꓥꓳ ꓫꓬꓹ ꓐꓷ꓿ ꓳ ꓟ ꓑꓶꓸ ꓓꓴ ꓠꓲ ꓮ ꓣꓳ ꓖꓯ ꓮ ꓡꓲ ꓔ ꓠꓲ ꓕꓲ ꓘꓶꓻ ꓛꓲ ꓟꓳ ꓐꓯ ꓕꓽ ꓠꓽ ꓠꓲ ꓫꓸ ꓙꓵ ꓟ ꓡꓯꓽ ꓘꓪ ꓔꓳꓹ ꓜꓳꓽ ꓕꓽ ꓡꓯꓽ ꓘꓪ ꓬꓲ ꓘꓴ ꓠꓴ ꓟ ꓢꓯꓼ ꓔꓯ ꓬꓲ ꓧꓳꓽ ꓧꓪ ꓪꓴ-ꓢ ꓕꓽ ꓟ ꓕꓽ ꓠ ꓠꓹ ꓖꓴ ꓫꓬꓹ ꓐꓷ ꓐꓯ ꓠꓴ ꓟ ꓕꓲ ꓗꓪ ꓛꓳ ꓢꓷ ꓪ ꓓꓻ ꓡꓳ꓿ ꓟꓴꓽ ꓗꓪ ꓕꓲ ꓦꓬꓼ ꓕꓲ ꓞꓲ ꓦꓰꓼ ꓕꓱ ꓥꓪ ꓝꓲ ꓗꓪ ꓡꓰ ꓐꓯ ꓐꓯ ꓠꓬ ꓥꓪ ꓠꓲꓹ ꓫꓸ ꓟꓬ ꓫꓸ ꓕꓯ ꓬꓲ ꓧꓳꓽ ꓧꓪ ꓔꓯ ꓘꓴ ꓓꓰꓽ ꓗꓸ ꓠꓬ ꓬꓲ ꓡꓰ ꓥꓪ ꓔꓯ ꓒꓳꓹ ꓖꓶ ꓢꓲ ꓠꓲ ꓩꓴ ꓗꓷ ꓟꓶ ꓡꓰ ꓝꓲꓳ ꓕꓲ ꓐꓯ꓿ ꓬꓲ ꓠꓲꓹ ꓫꓸ ꓕꓽ ꓮ ꓕꓽ ꓠꓲꓹ ꓫꓸ ꓡ ꓡꓰ ꓠꓲ ꓬꓲ ꓤꓶꓻ ꓦꓬꓼ ꓠꓬꓲ ꓗꓪ ꓢꓴ ꓠꓲ ꓢꓰꓼ ꓡ ꓓꓴ ꓟ ꓢꓳ-ꓡꓳ ꓠꓲ ꓖꓼ ꓢꓲ ꓓꓴ ꓟ ꓤꓶꓻ ꓦꓬꓼ ꓠꓬꓲ ꓔꓯ ꓬꓲ ꓔꓳꓹ ꓜꓳꓽ ꓕꓯ ꓮ ꓕꓯ ꓥ ꓟꓲ ꓬꓲ ꓪꓽ ꓘꓴ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓠꓲꓸ ꓟꓲ ꓣꓳ ꓤꓶꓻ ꓦꓬꓼ ꓠꓬꓲ ꓕꓱ ꓟ ꓘꓴ ꓠꓯꓸꓼ ꓗꓪ ꓡ ꓠꓲ ꓮ ꓔꓲꓸ ꓤ ꓔꓲ ꓫꓸ ꓙꓵ ꓡ ꓗꓪ ꓚꓬꓴ ꓡꓰ ꓪꓽ ꓘꓴ ꓔꓯ ꓡꓯ꓿ ꓮꓽ ꓘꓶꓸ ꓗꓷ ꓕꓽ ꓠꓲ ꓣꓳ ꓜꓴꓻ ꓠꓲꓽ ꓟ ꓙꓬ ꓡ ꓢꓲ ꓒꓳꓹ ꓡ ꓥ ꓐꓯ ꓠꓯ ꓥꓳ ꓡꓰ꓿ ꓮ ꓕꓽ ꓕꓲ ꓧꓪ ꓙꓳ ꓕꓽ ꓠꓲ ꓤ ꓟꓶ ꓡꓯꓸ ꓕꓲ ꓣꓳ ꓟ ꓠꓽ ꓠꓲ ꓟꓶ ꓥ꓿ ꓟꓶꓽ ꓘꓶꓽ ꓠꓯꓼ ꓠꓯꓼ ꓬꓰ ꓢꓲ ꓠꓲ ꓬꓲ ꓤꓶꓻ ꓦꓬꓼ ꓠꓬꓲ ꓠꓯꓸꓼ ꓗꓪ ꓢꓷꓸ ꓠꓲꓹ ꓟꓳꓻ ꓕꓲ ꓗꓪ ꓢꓳ ꓐ ꓡ ꓠꓹ ꓟ ꓐꓱ ꓶ ꓟꓶꓽ ꓘꓶꓽ ꓠꓯꓼ ꓠꓯꓼ ꓟꓬꓱꓽ ꓬꓰ ꓙꓳ꓿ ꓟꓳꓼ ꓡꓳ ꓠꓯꓼ ꓠꓯꓼ ꓕꓲ ꓙꓵꓹ ꓟ ꓠꓯꓼ ꓠꓯꓼ ꓕꓲ ꓙꓵꓹ ꓟ ꓠꓽ ꓠꓲ ꓢꓷꓸ ꓠꓲꓹ ꓢꓳ ꓬꓰ꓿ ꓪꓴꓸ ꓗꓪ ꓚꓴꓸ ꓛꓲ ꓡ ꓕꓽ ꓠꓽ ꓠꓲ ꓟꓶꓽ ꓘꓶꓽ ꓟꓯꓼ ꓟꓶꓽ ꓘꓶꓽ ꓟꓲꓽ ꓗꓪ ꓥ ꓣꓳꓽ ꓡꓰ ꓐꓯ ꓕꓽ ꓗꓷ ꓖꓶ ꓫꓬꓼ ꓡꓰ ꓐꓯ ꓬꓲ ꓓꓰꓽ ꓢꓶꓽ ꓬꓲ ꓣꓳ ꓫꓬꓼ ꓠꓯ ꓥꓳ ꓡꓰ꓿ ꓢꓽ ꓐꓴ ꓕꓳ ꓬꓲ ꓣꓳ ꓫꓬꓼ ꓠꓯ ꓗꓯ ꓢꓽ ꓐꓴ ꓕꓳ ꓬꓲ ꓠꓲ ꓦ ꓑ ꓢꓽ ꓐꓴ ꓕꓳ ꓟ ꓟꓲꓽ ꓟ ꓬꓰ ꓓꓳ ꓡꓳ ꓥꓳ ꓐꓯ ꓕꓽ ꓠꓽ ꓠꓲ ꓠꓯ ꓞꓲꓼ ꓦꓲ ꓟ ꓗꓪ ꓬꓰ ꓗꓽ ꓢꓴ ꓬꓰ ꓙꓳ꓿ ꓠꓯ ꓞꓲꓼ ꓦꓲ ꓡꓳꓸ ꓢꓴ ꓠꓯ ꓥꓳ ꓡꓰ꓿ ꓬꓲ ꓮꓽ ꓘꓶꓸ ꓕꓱ ꓡꓱ ꓐꓰ ꓢꓯꓼ ꓕꓵꓼ ꓢꓲ ꓬꓲ ꓤꓶꓻ ꓦꓬꓼ ꓠꓬꓲ ꓔꓯ ꓘꓳ ꓙꓰ ꓐ ꓡ ꓠꓹ ꓟ ꓐꓱ ꓶ ꓢꓷꓸ ꓠꓲꓹ ꓢꓳ ꓢꓲ ꓢꓷꓸ ꓠꓲꓹ ꓙꓳˍ ꓟ ꓤ ꓟꓶ ꓤ ꓒꓬꓱꓼ ꓡ ꓠꓹ ꓟ ꓐꓱ ꓶ ꓬꓲ ꓮꓽ ꓘꓶꓸ ꓢꓯꓼ ꓕꓵꓼ ꓥ ꓐꓱ ꓫꓬꓼ ꓠꓯ ꓗꓯ꓿ ꓪꓴꓸ ꓔ ꓕꓲ ꓦ ꓙꓳ ꓔ ꓠꓽ ꓠꓲ ꓙꓳ ꓟ ꓦꓬꓼ ꓚꓬꓴ ꓡ ꓛꓲ ꓡ ꓢꓲ ꓟꓲ ꓟ ꓗꓪ ꓖꓲ ꓡꓰ ꓟ ꓥ ꓠꓲ ꓡꓯ ꓧꓪ ꓞꓳ ꓒ ꓕꓲ ꓣꓳ ꓟ ꓠꓽ ꓠꓲ ꓢ ꓞꓲ ꓟ ꓚꓰ ꓟ ꓥ꓿ ꓪꓴꓸ ꓡꓰ ꓐꓶ ꓞꓲ ꓤ ꓖꓶ ꓠꓲ ꓠꓯꓸ ꓓꓶ ꓘꓰ ꓚꓳ ꓞꓲ ꓠꓴ ꓠꓲ ꓪꓴꓸ ꓡꓰ ꓔꓳ ꓫꓵ ꓕꓲ ꓣꓳ ꓞꓳ ꓒ ꓟ ꓡ ꓠꓬ ꓐꓷ ꓙꓳ꓿ ꓪꓴꓸ ꓕꓲ ꓦꓬꓼ ꓟ ꓠꓽ ꓠꓲ ꓤ ꓟꓶ ꓡꓯꓸ ꓤ ꓕꓱ ꓟ ꓖꓶ ꓠꓲ ꓮꓽ ꓘꓶꓸ ꓔꓲ ꓫꓸ ꓙꓵ ꓐꓷ ꓙꓳ꓿ ꓬꓲ ꓠꓬꓹ ꓓꓴ ꓟ ꓗꓪ ꓬꓲꓼ ꓔ ꓡ ꓢꓴ ꓠꓯ ꓞꓲ ꓦꓲ ꓗꓪ ꓬꓲꓼ ꓔ ꓡ ꓢꓴ ꓕꓲ ꓣꓳ ꓟ ꓠꓽ ꓠꓲ ꓮꓽ ꓘꓶꓸ ꓮꓽ ꓙꓳ ꓔꓲ ꓦꓶꓸ ꓫꓵꓽ ꓕꓲ ꓣꓳ ꓠꓲ ꓒꓲꓼ ꓠ ꓒꓲꓼ ꓠꓲ ꓮ ꓡꓲ ꓮꓽ ꓪꓴꓸ ꓡꓰ ꓬꓲꓼ ꓶꓼ ꓐꓷ ꓢꓲ ꓠꓲ ꓥꓳ ꓡꓰ ꓕꓲ ꓦꓬꓼ ꓟ ꓠꓽ ꓬꓲꓼ ꓟꓶ ꓡꓰ ꓟꓽ ꓬꓲꓼ ꓟꓶ ꓟꓽ ꓪ ꓟꓴꓽ ꓕꓴ ꓡꓯꓹ ꓚꓰ ꓐꓷ ꓙꓳ꓿ ꓪꓴꓸ ꓔ ꓠꓽ ꓠꓲ ꓖꓪ ꓙꓳ ꓟ ꓦꓬꓼ ꓙꓳ ꓢ ꓔꓯ ꓢꓯꓼ ꓟ ꓗꓪ ꓢ ꓔꓯ ꓢꓯꓼ ꓟ ꓗꓪ ꓛꓲ ꓕꓽ ꓜꓽ ꓜꓽ ꓔꓶ ꓟ ꓗꓪ ꓛꓲ ꓕꓽ ꓠꓽ ꓠꓲ ꓮ ꓥ ꓟꓲ ꓟꓬ ꓕꓲ ꓫꓵꓽ ꓡꓰ ꓟꓽ ꓜꓽ ꓫꓬ ꓠꓲ ꓥ ꓙꓲ ꓙꓲ ꓕꓲ ꓗꓶꓸ ꓔꓲ ꓢꓯꓼ ꓪꓽ ꓣꓳ ꓠꓹ ꓟ ꓐꓱ ꓶ ꓜꓽ ꓟ ꓧꓶꓸ ꓙꓬ ꓟ ꓢꓲ ꓜꓽ ꓗꓹ ꓢꓯꓼ ꓐꓯ ꓢꓲ ꓠꓲ ꓬꓲ ꓕꓽ ꓠꓽ ꓠꓲ ꓡꓯꓽ ꓧꓪ ꓢ ꓐꓴ ꓟ ꓗꓪ ꓔꓯꓹ ꓢꓲ ꓠꓲ ꓜꓽ ꓓꓴ ꓔꓯ ꓗꓹ ꓬꓲ ꓠꓬ ꓠꓲ ꓗꓹ ꓘꓶꓽ ꓒꓲꓼ ꓤ ꓟ ꓗꓪ ꓞꓳ ꓒ ꓟ ꓦꓲ ꓠꓬ ꓜꓳꓽ ꓪ ꓡꓰ ꓕꓲ ꓪꓴꓸ ꓔ ꓠꓽ ꓠꓲ ꓪꓴꓸ ꓗꓪ ꓟꓲꓽ ꓬꓰ ꓢꓴ ꓟ ꓢꓲ ꓜꓽ ꓢꓴ ꓜꓴꓽ ꓟ ꓠꓽ ꓠꓲ ꓞꓳ ꓠꓴ ꓠꓲ ꓟꓽ ꓓ ꓕꓲ ꓗꓪ ꓔꓲ ꓕꓽ ꓡꓯꓼ ꓟ ꓥ ꓠꓴ ꓠꓴ ꓔꓯ ꓟꓳꓻ ꓢꓲ ꓠꓲ ꓜꓽ ꓡꓰ ꓜꓽ ꓟꓽ ꓓꓴꓽ ꓣꓳ ꓖꓴ ꓟꓽ ꓓ ꓣꓳ ꓐꓯ ꓙꓳ꓿ ꓜꓽ ꓟꓶ ꓡꓯꓸ ꓤ ꓕꓱ ꓟ ꓬꓲ ꓠꓲꓹ ꓟ ꓘꓴ ꓠꓯꓸꓼ ꓗꓪ ꓠꓽ ꓠꓲ ꓮ ꓡꓲ ꓓꓵꓽ ꓙꓽ ꓟꓶ ꓥ ꓐꓯ ꓕꓽ ꓠꓽ ꓠꓲ ꓥ ꓠꓽ ꓠꓲ ꓢꓯꓼ ꓟꓽ ꓜꓳ ꓟ ꓕꓲ ꓘꓶꓽ ꓥ ꓟꓲ ꓕꓽ ꓥ ꓜꓽ ꓜꓽ ꓦ ꓢꓲ ꓡꓳ꓿ ꓬꓲ ꓠꓲꓹ ꓟ ꓠꓯꓸꓼ ꓗꓪ ꓓꓵꓽ ꓙꓽ ꓟꓶ ꓪꓴꓸ ꓕꓽ ꓠꓽ ꓠꓲ ꓮ ꓡꓲ ꓟꓽ ꓣꓳ ꓫꓬ ꓠꓲ ꓞꓳ ꓟꓳ ꓒ ꓖꓳ ꓟ ꓔꓯ ꓡꓯꓼ ꓕꓱ ꓥ ꓠꓬꓹ ꓔꓶꓸ ꓟ ꓒ ꓕꓲ ꓗꓪ ꓝꓲ ꓠꓬꓹ ꓡꓯ ꓐꓯ ꓢꓲ ꓠꓲ ꓬꓲ ꓒ ꓕꓲ ꓤ ꓟ ꓗꓪ ꓠꓬꓹ ꓢꓲ ꓠꓲ ꓬꓲ ꓜꓽ ꓜꓽ ꓠꓹ ꓟ ꓐꓱ ꓶ ꓟ ꓦ ꓓꓴ ꓟ ꓜꓽ ꓟ ꓮꓽ ꓙꓵ ꓬꓲ ꓔꓯ ꓖꓶ ꓜꓽ ꓗꓷ ꓐꓯ꓿ ꓪꓴꓸ ꓕꓽ ꓠꓽ ꓠꓲ ꓖꓳ ꓗꓪ ꓔꓬ ꓢꓲ ꓮꓽ ꓙꓵ ꓠꓽ ꓠꓲ ꓮꓸ ꓫꓵ ꓑꓶꓸ ꓓꓴ ꓤ ꓟꓶ ꓤ ꓟ ꓕꓲ ꓗꓪ ꓓꓵꓽ ꓡ ꓢꓲ ꓥ ꓠꓴ ꓔꓯ ꓘꓶꓻ ꓡꓶꓽ ꓬꓰ ꓡꓲ ꓖꓶ ꓕꓱ ꓡꓱ ꓞꓲ ꓠꓴ ꓢꓴ ꓟ ꓖꓳ ꓡꓱ ꓔꓯ ꓡꓰ ꓐꓯ ꓠꓬ ꓠꓽ ꓠꓲ ꓟ ꓠꓲ ꓙ ꓒ ꓟ ꓔꓷꓹ ꓓꓳ ꓡ ꓢꓲ ꓮ ꓡꓲ ꓬꓰ ꓐꓯ ꓕꓽ ꓠꓲ ꓬꓲ ꓒ ꓗꓳꓸ ꓡ ꓟ ꓦꓬꓼ ꓠꓬꓲ ꓗꓪ ꓟꓶꓽ ꓬꓰ ꓢꓴ ꓟ ꓔꓬ ꓐꓷˍ ꓙꓳ ꓕꓱ ꓕꓲ ꓪꓺꓼ ꓪꓴ ꓢꓲ ꓠꓲ ꓡꓯꓼ ꓫꓵ ꓐꓳ ꓖꓶ ꓠꓲ ꓬꓰ ꓗꓷ ꓡ ꓕꓽ ꓠꓲ ꓮꓽ ꓙꓵ ꓢꓴ ꓐꓴ ꓔꓲ ꓮ ꓡꓲ ꓐꓯ ꓓꓵꓽ ꓙꓽ ꓟꓶ ꓣꓳ ꓕꓲ ꓐꓯ ꓠꓯ ꓖꓯ ꓟꓶ ꓥ꓿ ꓳ ꓟ ꓡꓰ ꓐꓰ ꓕꓲ ꓡꓬ ꓕꓲ ꓠꓬꓲ ꓙꓳ ꓕꓽ ꓠꓽ ꓠꓲ ꓬꓲ ꓪꓽ ꓠꓬꓲ ꓑꓸ ꓡ ꓢꓴ ꓜꓲꓻ ꓪꓴ ꓕꓽ ꓠꓽ ꓠꓲ ꓥ ꓔꓯ ꓠꓲꓸ ꓟꓲ ꓕꓲ ꓗꓪ ꓘꓳ ꓣꓴ ꓡ ꓢꓲ ꓙꓽ ꓖꓶ ꓙꓽ ꓢꓴ ꓟ ꓠꓽ ꓠꓲ ꓖꓳ ꓗꓪ ꓠꓬꓹ ꓢꓴ ꓟ ꓙꓽ ꓟꓶ ꓙꓽ ꓖꓴ ꓕꓲ ꓣꓳ ꓟ ꓠꓲ ꓟ ꓕꓲ ꓐꓯ ꓖꓴ ꓙꓰ ꓬꓲ ꓒ ꓠꓲ ꓪꓴꓸ ꓔ ꓠꓽ ꓠꓲ ꓟ ꓠꓲ ꓙ ꓟ ꓠꓲ ꓘꓴ ꓢꓲ ꓠꓲ ꓠꓴ ꓥ ꓠꓴ ꓮꓽ ꓐ ꓥ ꓟꓽ ꓢꓷꓸ ꓔ ꓟꓲ ꓛꓱꓽ ꓠꓱ ꓐꓯ ꓟꓽ ꓘꓪ ꓡꓰ ꓠꓲ ꓠꓴ ꓠꓲ ꓘꓳ ꓣꓴ ꓖꓶ ꓢꓲ ꓠꓬꓲ ꓥ ꓠꓴ ꓮꓽ ꓐ ꓔꓯ ꓜꓽ ꓟ ꓠꓴ ꓖꓶ ꓜꓽ ꓟ ꓑꓶꓸ ꓓꓴ ꓠꓲꓸ ꓟꓲ ꓗꓪ ꓚꓳꓸ ꓠꓯꓼ ꓠꓲ ꓠꓴ ꓥ ꓟꓲꓽ ꓬꓰ ꓓꓴ ꓟ ꓗꓪ ꓟ ꓠꓲ ꓙ ꓣꓱꓽ ꓡꓯ ꓕꓱ ꓡꓱ ꓐꓯ ꓚꓬꓹ ꓣꓱꓽ ꓠꓲ ꓠꓴ ꓟ ꓫꓬꓹ ꓧꓪ ꓐꓴ ꓥꓳ꓿ ꓳ ꓟ ꓡꓰ ꓐꓰ ꓕꓲ ꓡꓬ ꓠꓲꓸ ꓟꓲ ꓕꓲ ꓟ ꓔꓯ ꓓꓵꓽ ꓙ ꓠꓬꓲ ꓕꓽ ꓠꓽ ꓠꓲ ꓮ ꓡꓲ ꓬꓰ ꓐꓯ ꓕꓽ ꓣꓳ ꓶꓻ ꓣꓳ ꓤꓲꓻ ꓦꓬꓼ ꓠꓬꓲ ꓘꓴꓽ ꓠꓯꓸꓼ ꓗꓪ ꓠꓲꓹ ꓫꓸ ꓟꓬ ꓫꓸ ꓓꓴˍ ꓐꓰ ꓫꓸ ꓙꓵ ꓟꓶꓽ ꓙꓵ ꓓꓴ ꓮ ꓟꓬ ꓘꓶꓻ ꓫꓵꓽ ꓘꓶꓻ ꓛꓲ ꓫꓵꓽ ꓪꓴ-ꓢ ꓟꓲꓽ ꓙꓬ ꓗꓪ ꓙꓰ ꓟꓽ ꓐ ꓡ ꓟ ꓠꓴ ꓠꓯꓸꓼ ꓗꓪ ꓮꓸ ꓫꓵ ꓔꓴꓸ ꓔꓴꓸ ꓟꓳ ꓙꓳˍ ꓟꓲ ꓠꓴ ꓡꓰ ꓢꓲ ꓒꓽ ꓬꓰ-ꓢꓴ ꓙꓲ-ꓢꓴ ꓔꓯ ꓥꓪ ꓢꓲ ꓒꓽ ꓥ ꓡꓳ ꓐꓰ ꓠꓲ ꓠꓴ ꓘꓴꓻ ꓗꓷ ꓕꓲ ꓖꓼ ꓠꓴ ꓠꓯꓸꓼ ꓗꓪ ꓙꓳˍ ꓟ ꓮꓽ ꓙꓵ ꓛꓱꓽ ꓠꓱˍ ꓟ ꓐꓰ ꓟꓽ ꓫꓸ ꓟ ꓮꓽ ꓙꓵ ꓔꓯ ꓣꓴ ꓩꓴ ꓗꓷ ꓢꓲ ꓠꓲ ꓬꓲ ꓠꓬꓲ ꓖꓴ ꓗꓪ ꓠꓴ ꓔꓯ ꓠꓬꓲ ꓝꓲ ꓡ ꓥ꓾ ꓠꓬꓲ ꓝꓲ ꓡ ꓥ ꓠꓲ ꓠꓴ ꓟ ꓫꓬꓹ ꓧꓪ ꓐꓴ ꓐꓯ ꓠꓲꓹ ꓫꓵˍ ꓳ ꓟꓽ ꓑꓶꓸ ꓓꓴ ꓠꓲ ꓞꓳ ꓟꓳꓽ ꓒ ꓬꓲ ꓤꓶꓻ ꓦꓬꓼ ꓠꓬꓲ ꓟ ꓘꓴꓽ ꓠꓯꓸꓼ ꓗꓪ ꓔꓵꓸ ꓔꓵꓸ ꓟꓳ ꓔꓵꓸ ꓓꓻ ꓟ ꓮꓽ ꓙꓵ ꓔꓯ ꓬꓲ ꓤ ꓐꓰ ꓜꓲ ꓡꓯꓽ ꓘꓳˍ ꓟ ꓦꓬꓼ ꓠꓬꓲ ꓗꓪ ꓬꓲ ꓢꓲꓽ ꓫꓬ ꓡꓰˍ ꓟ ꓟꓬꓱꓽ ꓬꓰ 와 ꓡꓰ꓿ ꓖꓳ ꓟ ꓡꓰ ꓐꓰ ꓕꓲ ꓡꓬ ꓣꓳ ꓐꓴ ꓔꓵꓸ ꓔꓵꓸ ꓟꓳ ꓬꓰˍ ꓟ ꓦꓬꓼ ꓠꓬꓲ ꓗꓪ ꓣꓳ ꓐꓴ ꓠꓯꓸꓼ ꓗꓪ ꓙꓳˍ ꓟ ꓚꓱꓹ ꓕꓱ ꓟ ꓔꓯ ꓫꓸ ꓡꓰ ꓠꓹ ꓟ ꓐꓱ ꓶ ꓠꓬ ꓮꓽ ꓢꓳ ꓑ ꓓꓽ ꓤ ꓟꓶ ꓤ ꓡꓰ ꓬꓲ ꓔꓯ ꓖꓳ ꓧꓳꓽ ꓗꓷ ꓟ ꓡꓰ ꓐꓰ ꓕꓲ ꓡꓬ ꓠꓲꓸ ꓟꓲ ꓢꓲꓽ ꓫꓬ ꓟ ꓦ ꓡꓰ ꓣꓳ ꓠꓲꓹ ꓟ ꓠꓯꓸꓼ ꓗꓪ ꓡꓶꓹ ꓔꓴ ꓖꓶ ꓢꓲ ꓢꓯꓼ ꓖꓶ ꓔꓬ ꓟ ꓕꓱ ꓟ ꓮꓽ ꓙꓵ ꓠꓬ ꓐꓹ ꓐ ꓬꓲ ꓦꓲ ꓠꓯꓸꓼ ꓗꓪ ꓣꓳ ꓘꓴ ꓢꓯꓼ ꓔꓯ ꓑ ꓙꓽ ꓟꓶ ꓡꓰ ꓠꓹ ꓟ ꓐꓱ ꓚ ꓙ ꓖꓶˍ ꓟ ꓥ ꓡꓳ ꓐꓯ ꓠꓲꓹ ꓫꓵ ꓥ꓿ ꓠꓲꓹ ꓠꓴ ꓟ ꓫꓬꓹ ꓧꓪ ꓐꓴ ꓳ ꓟ ꓑꓶꓸ ꓓꓴ ꓠꓲ ꓮ ꓛꓬ ꓙꓱ ꓕꓳ ꓶ 3 ꓕꓱ 55 ꓝꓲˍ ꓐꓰ 56 ꓝꓲ ꓗꓪ ꓮꓸ ꓫꓵ ꓕꓲ ꓘꓶꓽ ꓐꓯ ꓖꓶ ꓡ ꓐꓯ ꓠꓬ ꓬꓰ ꓧꓳꓽ ꓧꓪ ꓥꓪ ꓠꓬ ꓮꓸ ꓓꓲꓽ ꓠꓯꓸ ꓟ ꓟꓲ ꓘꓴ ꓗꓪ ꓐꓰ ꓠꓴ ꓔꓯ ꓥꓪ ꓘꓴ ꓓꓰꓽ ꓗꓸ ꓠꓬ ꓥꓪ ꓢꓯꓼ ꓔꓯ ꓠꓴ ꓑ ꓙꓽ ꓗꓷꓳ꓿ ꓥꓪ ꓘꓴ ꓓꓰꓽˍ ꓟ ꓔꓯ ꓠꓴ ꓠ ꓠꓹ ꓖꓶ ꓡꓺꓳ ꓕꓱ ꓡꓱ ꓐꓯˍ꓿ ꓖꓳ ꓟ ꓑꓶꓸ ꓓꓴ ꓠꓲꓹ ꓟꓲ ꓠꓴ ꓠꓯꓸ ꓟ ꓘꓴꓽ ꓠꓯꓸꓼ ꓗꓪ ꓪꓴ-ꓢ ꓐꓰ ꓙꓻ ꓡꓯꓽ ꓘꓳ ꓟꓽ ꓐ ꓡ ꓗꓷ ꓡꓰˍ ꓟ ꓤꓶꓻ ꓦꓬꓼ ꓠꓬꓲ ꓙꓳˍ ꓥ꓿ ꓮꓸ ꓫꓵ ꓑꓶꓸ ꓓꓴ ꓠꓲꓹ ꓫꓸ ꓟꓬ ꓫꓸ ꓟ ꓡꓰ ꓶꓻ ꓕꓱ ꓟ ꓔꓯ ꓟꓯꓻ ꓟꓽ ꓘꓴ ꓠ ꓞꓲ ꓠꓴ ꓔꓳꓹ ꓜꓳꓽ ꓔꓬ꓿ ꓠꓴ ꓘꓴ ꓓꓰꓽˍ ꓟ ꓢꓯꓼ ꓔꓯ ꓠ ꓠꓹ ꓖꓶ ꓢꓴ ꓬꓰ ꓧꓳꓽ ꓧꓪ ꓪꓴ-ꓢ ꓔꓬ ꓡꓳ꓿ ꓕꓲ ꓘꓶ ꓠꓬꓲ ꓘꓶ ꓪꓴ-ꓢ ꓠꓬ ꓜꓽ ꓓꓴ ꓖꓶ ꓜꓽ ꓢꓴ ꓥ ꓕꓱ ꓡꓱ ꓐꓯ ꓠꓲꓹ ꓫꓵˍ꓿ ꓮꓽ ꓢꓳ ꓑ ꓠꓽ ꓠꓲ ꓮ ꓡꓲ ꓡꓴ ꓫꓵꓽ ꓪꓴ-ꓢ ꓥ ꓐꓯˍ ꓟ ꓑꓶꓸ ꓓꓴ ꓜꓽ ꓓꓴ ꓖꓶ ꓜꓽ ꓢꓴ ꓪꓴ-ꓢ ꓥ ꓡꓳ ꓕꓱ ꓡꓱ ꓐꓯ ꓠꓲꓹ ꓫꓵ ꓥ꓿ ꓟꓴꓽ ꓖꓪ 34 ꓕꓱ 9 ꓝꓲꓸ 10 ꓝꓲꓸ ꓗꓪ ꓡꓰ ꓐꓯˍ ꓐꓰ ꓠꓬ ꓬꓰ ꓧꓳꓽ ꓧꓪ ꓔꓯ ꓙꓳ ꓒꓵꓽ ꓢꓴ ꓔꓯ ꓣꓱꓽ ꓟ ꓡꓳꓽ ꓟꓽ ꓗꓷ ꓡꓰ ꓝꓲ ꓕꓱ ꓡꓱ ꓐꓯˍ꓿ 9 ꓝꓲꓸ ꓗꓪ 10 ꓝꓲꓸ ꓗꓪ ꓠꓽ ꓠꓲ ꓮ ꓡꓲ ꓐꓯˍ ꓐꓰ ꓠꓬ ꓡꓽ ꓢꓯꓹ ꓤ ꓠꓲ ꓜꓽ ꓓꓴ ꓟꓽ ꓙꓳ ꓢꓲ ꓠꓲ ꓦꓲ ꓟꓶˍ ꓟ ꓦꓬꓼ ꓠꓬꓲ ꓔꓳꓹ ꓜꓳꓽˍ꓿ ꓖꓳ ꓡꓱ ꓥ ꓟꓲ ꓪꓴ-ꓢ ꓠꓯꓸꓼ ꓗꓪ ꓔꓬ ꓢꓴ ꓔꓯ ꓠꓽ ꓠꓲ ꓦꓲ ꓟꓶˍ ꓟ ꓟꓽ ꓔꓳꓹ ꓜꓳꓽ ꓝꓲ ꓕꓱ ꓡꓱ ꓐꓯˍ꓿ ꓳ ꓟ ꓑꓶꓸ ꓓꓴ ꓠꓲ ꓡꓽ ꓢꓯꓹ ꓤ ꓡꓰ ꓠꓲ ꓧꓪꓽ ꓖꓳ ꓟ ꓔꓯ ꓟꓽ ꓟꓳꓻ ꓔ ꓠꓽ ꓠꓲ ꓬꓲ ꓤꓶꓻ ꓦꓬꓼ ꓠꓬꓲ ꓠꓯꓸꓼ ꓗꓪ ꓜꓽ ꓪ ꓟꓽ ꓙꓲ ꓣꓳ ꓫꓱꓽ ꓟꓶ ꓥ꓿ ꓮꓽ ꓟꓬꓹ ꓦꓬꓼ ꓗꓷ ꓗꓷ ꓡꓰ ꓚꓰꓼ ꓠꓲꓹ ꓟꓯꓻ ꓬꓲꓻ ꓧꓳꓽ ꓧꓪꓽ ꓬꓲ ꓓꓵ ꓡꓯꓼ ꓠꓯꓸꓼ ꓗꓪ ꓔꓬ ꓢꓴ ꓥ ꓕ ꓑꓳꓸ ꓔꓯ ꓠꓽ ꓠꓲ ꓬꓲ ꓡꓰ ꓟꓻ ꓦꓲ ꓟꓶ ꓡꓰ ꓝꓲ ꓚꓸ ꓖꓶ ꓔꓬ ꓡꓳ ꓕꓱ ꓡꓱ ꓐꓯˍ꓿ ꓳ ꓟꓽ ꓑꓳꓸ ꓓꓴ ꓠꓲꓹ ꓘꓪ ꓫꓸ ꓠꓲꓹ ꓠꓴ ꓟ ꓫꓬꓹ ꓧꓪ ꓐꓴ꓿ ꓒꓲ-ꓡꓲ-ꓒꓲ ꯊꓳ 4 ꓕꓱ 19 ꓝꓲ ꓗꓪ ꓡꓰ ꓐꓯˍ ꓐꓰ ꓠꓬ ꓙꓲ-ꓢꓴ ꓬꓰ-ꓢꓴ ꓠꓯꓸꓼ ꓗꓪ ꓬꓲ ꓐꓱꓼ ꓡꓱꓼ ꓡꓱˍ ꓟ ꓒꓵꓽ ꓶ ꓐꓳ ꓞꓹ ꓟ ꓔꓯ ꓞꓳ ꓢꓲ ꓠꓬꓲ ꓣꓳ ꓐꓳ ꓔꓯ ꓦꓵꓸ ꓙ ꓖꓶˍ ꓡꓳ ꓕꓱ ꓡꓱ ꓐꓯˍ꓿ ꓬꓲ ꓠꓯꓸꓼ ꓗꓪ ꓟꓽ ꓜꓳ ꓫꓵꓽ ꓕꓲ ꓫꓵꓹ ꓟꓽ ꓜꓳ꓿ ꓮꓸ ꓫꓵ ꓪꓴꓸ ꓠꓬ ꓐꓯ ꓠꓬ ꓕꓲ ꓧꓪꓹ ꓧꓪ ꓓꓽ ꓣꓳ ꓐꓳ ꓓꓵꓽ ꓙ ꓟꓶˍ꓿ ꓬꓲ ꓠꓯꓸꓼ ꓗꓪ ꓟꓽ ꓜꓳ ꓫꓵꓽ ꓖꓶ ꓜꓳˍ ꓥ ꓢꓲ ꓓꓵꓽ ꓙ ꓟꓶˍ꓿ ꓥ ꓤꓲ ꓦꓬꓼ ꓠꓬꓲ ꓠꓯꓸꓼ ꓗꓪ ꓠꓽ ꓠꓲ ꓥ ꓘꓹ ꓢꓴ ꓕꓱ ꓟ ꓔꓯ ꓠꓽ ꓠꓲ ꓮꓸ ꓓꓲꓽ ꓠꓴ ꓫꓬꓼ ꓠꓲ ꓠꓴ ꓟ ꓫꓬꓼ ꓧꓪ ꓐꓴ꓿ ꓟꓲꓽ ꓫꓵꓸ ꓕꓱ ꓟ ꓔꓯ ꓠꓽ ꓠꓲ ꓥ ꓞꓲꓽ ꓟ ꓔꓯ ꓟꓽ ꓙꓽ ꓪ ꓕꓽ ꓠꓲꓹ ꓘꓪ ꓟꓽ ꓫꓵ ꓫꓬꓼ꓿ ꓢꓴ ꓠꓲ ꓜꓽ ꓠꓬꓹ ꓥ ꓔꓯ ꓟꓽ ꓘꓴ ꓪꓴꓽ ꓡ ꓕꓽ ꓥ ꓘꓶꓸ ꓠꓲꓹ ꓘꓪ ꓟꓽ ꓫꓵ꓿ ꓥꓳ ꓡꓰ ꓪꓴꓸ ꓕꓽ ꓥ ꓖꓶ ꓠꓲ ꓜꓽ ꓐ ꓡ ꓕ ꓑꓳꓸ ꓕꓲ ꓫꓵꓽ ꓠꓽ ꓟ ꓠꓬꓲꓽ ꓧꓶꓸ ꓛꓲ ꓶꓻ ꓜꓽ ꓮꓸ ꓫꓵ ꓪꓴꓸ ꓠꓬꓲ ꓥ ꓮꓽ ꓘꓶꓸ ꓠꓲꓹ ꓫꓵˍ ꓥꓳ ꓡꓰ꓿ ꓪꓴꓸ ꓟ ꓡꓰ ꓐꓰ ꓕꓲ ꓡꓬ ꓥ ꓠꓲ ꓥ ꓠꓴ ꓮ ꓟ ꓔꓯ ꓕꓲ ꓐꓯ ꓖꓴ ꓕꓲ ꓠꓶꓸ ꓔ ꓕꓽ ꓮ ꓠꓯ ꓫꓸ ꓔ ꓓꓴ ꓟ ꓠꓯ ꓐꓯ ꓗꓹ ꓐꓳ ꓠꓲꓹ ꓠꓴ ꓟ ꓫꓬꓹ ꓧꓪ ꓐꓴ꓿ ꓮꓽ ꓘꓶꓸ ꓫꓸ ꓟ ꓑꓶꓸ ꓓꓴ ꓠꓲ ꓥꓪ ꓠꓬꓲ ꓙꓵꓸ ꓤ ꓕꓲ ꓙꓵꓸ ꓤ ꓛꓲ ꓡ ꓡꓰ ꓟꓲꓽ ꓫꓵꓸ ꓕꓲ ꓗꓶꓸ ꓤ ꓪ ꓠꓽ ꓟ ꓐꓱ ꓶ ꓮꓸ ꓓꓲꓽ ꓡꓰ ꓥꓳ ꓡꓳꓸ ꓠ ꓔ ꓟ ꓮ ꓟ ꓒ ꓕꓲ ꓔꓳ ꓡꓳ ꓔꓳ ꓡꓳ ꓖꓼ ꓢꓲ ꓥ ꓡꓰ꓿ ꓪꓴꓸ ꓡꓰ ꓖꓼ ꓢꓲ ꓠꓲ ꓖꓼ ꓢꓲ ꓠꓲ ꓚꓵꓹ ꓟꓽ ꓟꓶ ꓓꓴ ꓕꓲ ꓦꓬꓼ ꓟ ꓠꓲ ꓗꓴꓷꓼ ꓗꓴꓷꓼ ꓡ ꓗꓹ ꓬꓰ ꓠꓲꓹ ꓟ ꓟꓽ ꓢ ꓠꓲ ꓪ ꓔ ꓦꓲ ꓘꓪ ꓡꓻ ꓕꓽ ꓮ ꓟ ꓟꓴꓽ ꓗꓪ ꓗꓪ ꓔꓬ ꓘꓹ ꓢꓯꓸ ꓟ ꓜꓳꓽˍ ꓥ ꓢꓷ ꓟꓶ ꓥ ꓐꓯ ꓔ ꓮ ꓟ ꓠꓲ ꓮ ꓠꓯ ꓥ ꓤ ꓟ ꓙꓲ ꓙꓲ ꓜꓳꓽˍ ꓠꓲ ꓖꓶ ꓓꓵꓽ ꓙꓽ ꓕꓲ ꓖꓶ ꓐꓳ ꓣꓳ ꓫꓬꓼ ꓐꓯ ꓠꓴ ꓟ ꓐꓯ ꓕꓽ ꓕꓯ ꓢꓲ ꓥ ꓟꓴꓽ ꓗꓪ ꓛꓲ ꓕꓽ ꓥ ꓒ ꓑꓳꓸ ꓜꓽ ꓠꓲꓹ ꓘꓪ ꓫꓵꓸ ꓠꓲꓹ ꓠꓲꓹ ꓠꓴ ꓟ ꓫꓬꓼ ꓧꓪ ꓐꓴ ꓥ ꓒ ꓑꓳꓸ ꓜꓽ ꓓꓴ ꓟ ꓦꓬꓼ ꓠꓬꓲ ꓟ ꓡꓰ ꓪꓴ-ꓢ ꓠꓲ ꓣꓳ ꓐꓱ ꓶ ꓜꓽ ꓖꓶ ꓖꓶ ꓥ ꓟꓽ ꓛꓲ ꓟ ꓕꓲ ꓐꓯ ꓕꓲ ꓮ ꓡꓲ ꓠꓴ ꓪꓽ ꓐꓱ ꓶ ꓣꓱꓽ ꓬꓰ ꓟ ꓥ ꓕ ꓑꓳꓸ ꓥꓪ ꓡꓰ ꓖꓶ ꓐꓲ ꓡꓰ ꓝꓲ ꓠꓲ ꓕꓲ ꓐꓱ ꓕꓱ ꓠꓲꓹ ꓟꓰ ꓟꓴꓽ ꓗꓪ ꓗꓪ ꓕꓽ ꓐꓯ ꓢꓲ ꓣꓳ ꓟꓲ ꓠꓯ ꓗꓪ ꓔꓬ ꓕꓯ ꓡꓰ ꓠꓲ ꓣꓳ ꓐꓴ ꓔꓯ ꓖꓶ ꓜꓲ ꓐꓲ ꓡꓰꓳ꓿ ꓠꓲꓹ ꓟꓰ ꓥ ꓘꓹ ꓢꓴ ꓤ ꓠꓲꓹ ꓫꓵ ꓟꓽ ꓜꓽ ꓫꓵ ꓕꓲ ꓑꓹ ꓟꓽ ꓜꓳ ꓥ ꓠꓲꓹ ꓫꓵ ꓕꓽ ꓜꓽ ꓪ꓿ ꓥꓪ ꓦꓬꓼ ꓟꓽ ꓚ ꓜꓽ ꓐꓯ ꓡꓰ ꓠꓲ ꓪꓴ-ꓢ ꓠꓲ ꓙꓽ ꓖꓶ ꓠꓲ ꓕꓲ ꓣꓳ ꓠꓲ ꓥ ꓔꓯ ꓚ ꓡꓳ ꓫꓵ ꓜꓳ ꓮꓽ ꓘꓶꓸ ꓠꓲꓹ ꓘꓪ ꓫꓵ ꓥꓳ ꓡꓰ꓿ ꓳ ꓟ ꓡꓰ ꓐꓰ ꓣꓳ ꓢꓲ ꓒꓽ ꓬꓰ-ꓢꓴ ꓙꓲ-ꓢꓴ ꓡꓰ ꓖꓶ ꓜꓽ ꓟ ꓬꓲ ꓧꓳꓽ ꓧꓪ ꓪꓴ-ꓢ ꓡꓰ ꓖꓶ ꓜꓽ ꓔꓬ ꓟ ꓔꓯ ꓠꓴ ꓓꓵꓽ ꓙꓽ ꓠꓬꓲ ꓠꓴ ꓓꓵꓽ ꓙꓽ ꓓꓳ ꓡ ꓕꓽ ꓠꓽ ꓠꓲ ꓠꓴ ꓜꓳꓽˍ ꓟ ꓡꓰ ꓐꓰ ꓢꓴ ꓔꓯ ꓟꓬ ꓪꓰ ꓢꓴ ꓔꓯ ꓢꓴ ꓔꓯ ꓖꓶ ꓜꓽˍ ꓟ ꓠꓽ ꓠꓲ ꓑ ꓦ ꓟꓽ ꓜꓳꓽˍ ꓡ ꓖꓶ ꓥꓳ ꓡꓰ꓿ ꓪꓴꓸ ꓟ ꓡꓯꓼ ꓫꓴ ꓗꓳ ꓑꓳ ꓔ ꓑꓳ ꓖꓶ ꓜꓽ ꓡꓯꓽ ꓘꓳ ꓟ ꓬꓲ ꓪ ꓡꓰ ꓝꓲ ꓟ ꓥ꓿ ꓥ ꓡ ꓕꓽ ꓠꓲ ꓘꓹ ꓢꓯꓸ ꓖꓶ ꓜꓽˍ ꓥꓳ ꓐꓯ ꓠꓲ ꓕꓽ ꓚꓵ ꓦ ꓐꓯ ꓓꓴ ꓟ ꓠꓲ ꓟꓴꓽ ꓗꓪ 136 ꓕꓱ 25 ꓝꓲ ꓗꓪ ꓡꓰ ꓐꓯˍ ꓐꓰ ꓠꓬ ꓬꓲ ꓠꓬ ꓢꓯꓸ ꓔꓬ ꓡꓴ ꓔꓬ ꓟ ꓮꓽ ꓙꓵ ꓔꓯ ꓖꓶ ꓜꓽ ꓢꓴ ꓥ ꓡꓳ ꓕꓱ ꓡꓱ ꓐꓯˍ꓿ ꓢꓯꓸ ꓔꓬ ꓡꓴ ꓔꓬ ꓟ ꓠꓽ ꓠꓲ ꓮꓽ ꓙꓵ ꓤ ꓥ ꓤ ꓶꓻ ꓤ ꓮꓽ ꓙꓵ ꓡꓰ ꓐꓳ꓿ ꓬꓲ ꓠꓽ ꓠꓲ ꓖꓶ ꓜꓽ ꓢꓴ ꓥ ꓐꓱ ꓫꓬ ꓠꓯ ꓥꓳ ꓡꓰ꓿ ꓮ ꓬꓰ ꓡꓰ ꓠꓲ ꓕꓱ ꓡꓱ ꓕꓲ ꓛꓲ ꓛꓲ ꓕꓲ ꓛꓲ ꓔꓳ ꓞ ꓔꓳ ꓗꓪ ꓓꓴ ꓙꓳ ꓠꓴ ꓟ ꓠꓯ ꓮꓸ ꓫꓵ ꓑꓶꓸ ꓓꓴ ꓥ꓿ ꓢꓯꓸ ꓔꓬ ꓟ ꓥ ꓕ ꓑꓳꓸ ꓔꓯ ꓬꓲ ꓠꓲ ꓖꓶ ꓜꓽ ꓔꓬ ꓥ꓿ ꓠꓲ ꓠꓴ ꓟ ꓫꓬꓹ ꓧꓪ ꓐꓴ꓿ ꓠꓲꓸ ꓟꓲ ꓣꓳ ꓐꓴ ꓟꓽ ꓜꓽ ꓕꓲ ꓠꓬꓲ ꓡꓰ ꓟꓽ ꓔꓬ ꓠꓲ ꓠꓴ ꓟ ꓫꓬꓹ ꓧꓪ ꓐꓴ ꓮꓽ ꓘꓶꓸ ꓠꓲꓹ ꓘꓪ ꓫꓸ ꓪꓴ-ꓢ ꓠꓽ ꓠꓲ ꓕꓱ ꓡꓱ ꓡꓳ ꓫꓵꓽ ꓪꓴ-ꓢ ꓥ ꓟ ꓑꓶꓸ ꓓꓴ ꓬꓲ ꓔꓯ ꓠꓯꓸꓼ ꓗꓪ ꓠꓲꓹ ꓘꓪ ꓟꓽ ꓫꓵ ꓢꓲ ꓠꓴ ꓮ ꓡꓲ ꓗꓪ ꓕꓲ ꓖ ꓠꓲꓹ ꓘꓪ ꓫꓵ ꓢ ꓐꓯ꓿ ꓮꓽ ꓘꓶꓸ ꓠꓲꓹ ꓘꓪ ꓫꓸ ꓬꓲ ꓡꓰ ꓟꓽ ꓦꓵ ꓙ ꓥꓳ ꓐꓯ ꓠꓬ ꓠꓲꓸ ꓟꓲ ꓠꓴ ꓮ ꓡꓲ ꓕꓲ ꓙꓶꓻ ꓤ ꓟ ꓗꓷ ꓡ ꓥ ꓢꓶ ꓥꓳ ꓡꓰ꓿ ꓙ ꓖꓴ ꓙ ꓐꓽ ꓗꓪ ꓕꓲ ꓧꓪ ꓧꓪ ꓥꓳ ꓡꓰ ꓪꓴꓸ ꓡꓰ ꓓꓰꓽ ꓤ ꓢꓴ ꓤ ꓟꓳꓻ ꓡ ꓕꓽ ꓠꓲ ꓮ ꓠꓯ ꓝꓲ ꓢ ꓢꓴ ꓪꓽ ꓘꓴˍ ꓟ ꓔꓯ ꓮꓽ ꓘꓶꓸ ꓙꓽ ꓟꓶˍ ꓐꓹ ꓐ ꓪꓴ-ꓢ ꓥ ꓔꓯ ꓖꓳ ꓡꓱ ꓟꓽ ꓬꓰ ꓟꓽ ꓓꓰꓽ ꓙ ꓝꓲ ꓡ ꓟ ꓑꓶꓸ ꓓꓴ ꓪꓴ-ꓢ ꓔꓯ ꓫꓸ ꓟꓳ ꓟ ꓕꓱ ꓡꓱ ꓐꓯ ꓠ ꓗꓹ ꓬꓹ ꓫꓴ ꓪꓴꓸ ꓠꓬ ꓥ ꓙꓽ ꓟꓶˍ ꓕꓽ ꓚꓲꓸ ꓢ ꓢꓴ ꓖꓳ ꓡꓱ ꓔꓲ ꓔ ꓛꓶꓽ ꓔ ꓥ ꓐꓯ ꓓꓴ ꓟ ꓠꓯꓸ ꓟꓽ ꓥ꓿ ꓣꓳ ꓕꓽ ꓢ ꓫꓸ ꓔ ꓟ ꓟꓳꓻ ꓕꓽ ꓢꓲ ꓠꓲ ꓮ ꓠꓯ ꓣꓳ ꓠꓲꓹ ꓘꓪ ꓫꓵ ꓐ ꓡ꓿ ꓳ ꓐꓹ ꓐ ꓪꓴ-ꓢ ꓥ ꓔꓯ ꓕꓲ ꓕꓲ ꓙꓶꓻ ꓟ ꓠꓴ ꓡꓰ ꓢꓯꓸ ꓔꓬ ꓝꓲˍ ꓟ ꓑꓶꓸ ꓓꓴ ꓠꓲ ꓮꓽ ꓘꓶꓸ ꓫꓸ ꓟꓳ ꓟ ꓥ ꓟꓽ ꓙ ꓕꓯ ꓦꓬꓼ ꓡꓰ ꓟꓽ ꓠꓬ ꓐꓯ ꓠꓲ ꓪꓴ-ꓢ ꓔꓯ ꓫꓸ ꓟꓳ ꓐꓯ ꓓꓳ ꓟ ꓕꓲ ꓡꓰ ꓔꓲ ꓐꓯ ꓗꓴ ꓡ ꓛꓲ ꓐꓷ꓿ ꓠꓲꓸ ꓟꓲ ꓣꓳ ꓐꓴ ꓐꓶꓽ ꓟꓵꓽ ꓗꓪ ꓚꓬꓴ ꓕꓲ ꓗꓪ ꓡ ꓕꓯ ꓐꓯ ꓡꓯ꓿ ꓖꓪ ꓓꓴ ꓕꓲ ꓜꓲꓼ ꓕꓲ ꓜꓲꓼ ꓡꓰ ꓔꓲ ꓡ ꓥ ꓠꓲ ꓠꓴ ꓟ ꓫꓬꓹ ꓧꓪ ꓐꓴ꓿ ꓕꓲ ꓜꓲꓼ ꓡ ꓓꓴ ꓟ ꓘꓴꓽ ꓗꓪ ꓜꓽ ꓖꓪ ꓥ ꓦꓰꓼ ꓟꓷꓼ ꓣꓳ ꓐꓱ ꓫꓵꓽ ꓟꓽ ꓙꓳ꓿ ꓕꓲ ꓗꓪ ꓛꓲ ꓡ ꓕꓽ ꓔꓬ ꓖꓴ ꓟꓽ ꓙꓳ ꓟ ꓑꓶꓸ ꓓꓴ ꓥ ꓜꓽ ꓟꓽ ꓜꓽ ꓡꓰ ꓠꓲ ꓬꓲ ꓦꓬꓼ ꓡꓰ ꓬꓰ ꓠꓬꓲ ꓟꓽ ꓟꓽ ꓐꓯˍ꓿ ꓠꓴ ꓮ ꓡꓲ ꓗꓪ ꓕꓳꓼ ꓛꓲ ꓬꓰ ꓡꓰ ꓠꓴ ꓔꓯ ꓖꓶ ꓠꓽ ꓜꓽ ꓠꓹ ꓟ ꓐꓱ ꓶ ꓐꓰ ꓶꓼ ꓤ ꓫꓱꓹ ꓤ ꓖꓶ ꓠꓹ ꓟ ꓐꓱ ꓶ ꓠꓽ ꓠꓲ ꓬꓲ ꓗꓽ ꓙꓽ ꓖꓶ ꓦ ꓡꓳ ꓫꓬ꓿ ꓳ ꓟ ꓑꓶꓸ ꓓꓴ ꓠꓲꓹ ꓘꓪ ꓫꓸ ꓠꓲ ꓠꓴ ꓟ ꓫꓬꓹ ꓧꓪ ꓐꓴ꓿ ꓠꓲꓸ ꓟꓲ ꓓꓳꓽ ꓓꓳ ꓠ ꓔ ꓢꓴ ꓖꓶ ꓙꓳ ꓠꓲꓹ ꓘꓪ ꓫꓸ ꓠꓲ ꓠꓴ ꓟ ꓫꓬꓹ ꓧꓪ ꓐꓴ꓿ ꓓꓳꓽ ꓓꓳ ꓠ ꓔ ꓓꓴ ꓟ ꓕꓱ ꓟ ꓠꓽ ꓠꓲ ꓮꓸ ꓫꓵ ꓑꓶꓸ ꓓꓴ ꓓꓳꓽ ꓓꓳ ꓠ ꓔ ꓥ ꓐꓯ ꓠꓴ ꓥ ꓠꓴ ꓪꓽ ꓔꓯ ꓕꓲ ꓘꓶꓽ ꓟꓸ ꓪꓴ-ꓢ ꓠꓲ꓿ ꓠꓲꓸ ꓟꓲ ꓓꓳꓽ ꓓꓳ ꓢꓲ ꓠꓲ ꓒꓴ ꓧꓪ ꓢꓴ ꓥ ꓕ ꓑꓳꓸ ꓠꓽ ꓠꓲ ꓬꓲ ꓕꓱ ꓗꓪ ꓜꓽ ꓓꓴ ꓟꓽ ꓙꓳ ꓟ ꓑꓶꓸ ꓓꓴ ꓖꓬ ꓫꓵꓽ ꓟꓽ ꓥ ꓠꓲ ꓠꓴ ꓟ ꓫꓬꓹ ꓧꓪ ꓐꓴ꓿ ꓥꓳ ꓡꓰ ꓜꓽ ꓓꓴ ꓠꓽ ꓠꓲ ꓟꓶꓽ ꓘꓶꓽ ꓠꓯꓼ ꓠꓯꓼ ꓪꓴ-ꓢ ꓡꓰ ꓣꓳ ꓐꓴ ꓔꓯ ꓚꓸ ꓖꓶ ꓔꓬ ꓟ ꓑꓶꓸ ꓓꓴ ꓠꓲꓹ ꓘꓪ ꓫꓸ꓿ ꓳ ꓡꓰ ꓡ ꓐꓶ ꓓꓴ ꓠꓲ ꓥ ꓜꓽ ꓪ ꓡꓰ ꓢꓴ ꓔꓯ ꓬꓰ ꓙ ꓓꓴ ꓤ ꓔꓲ ꓟꓽ ꓙꓳˍ ꓟ ꓑꓶꓸ ꓓꓴ ꓠꓲ ꓥꓳ ꓡꓰ ꓠꓲꓸ ꓟꓲ ꓣꓳ ꓓꓵꓽ ꓙꓽ ꓫꓱ ꓟꓽ ꓙꓳˍ ꓟ ꓑꓶꓸ ꓓꓴ ꓠꓲ ꓢꓴ ꓔꓯ ꓖꓶ ꓓꓴ ꓙꓳ ꓠꓽ ꓟ ꓐꓱ ꓶ ꓥ ꓐꓶꓽ ꓟꓵꓽ ꓗꓪ ꓖꓬ ꓟ ꓠꓽ ꓮꓸ ꓫꓵ ꓑꓶꓸ ꓓꓴ ꓥ꓿ ꓥ ꓜꓽ ꓟꓽ ꓡꓳꓼ ꓠꓲ ꓟꓽ ꓥ ꓟꓽ ꓐ ꓐ ꓪꓴ-ꓢꓺꓳ꓿ ꓥ ꓜꓽ ꓡꓳꓼ ꓥ ꓟꓲ ꓥꓪ ꓢꓴ ꓔꓯ ꓬꓰ ꓙ ꓐ ꓡ ꓠꓽ ꓟ ꓐꓱ ꓶ ꓕꓱ ꓟꓬ ꓟꓽ ꓞꓲ ꓟ ꓔꓯ ꓓꓵꓽ ꓙꓽ ꓢꓲ ꓠꓲ ꓬꓲ ꓪꓴꓸ ꓫꓵꓽ ꓥ꓿ ꓥ ꓠꓴ ꓟꓲꓽ ꓗꓪ ꓔꓲ ꓖꓶ ꓠꓹ ꓟ ꓐꓱ ꓶ ꓐꓰ ꓢꓴ ꓔꓯ ꓬꓰ ꓙ ꓠꓹ ꓟ ꓐꓱ ꓶ ꓗꓪ ꓢꓯꓼ ꓐꓽ ꓟ ꓑꓶꓸ ꓓꓴ ꓥ ꓢꓴ ꓓꓳꓽ ꓓꓳ ꓙꓰ ꓟ ꓠꓽ ꓠꓲ ꓕꓱ ꓟ ꓑꓶꓸ ꓓꓴ ꓥ ꓕꓱ ꓡꓱ ꓓꓵꓽ ꓙꓽ ꓪ ꓝꓲ ꓠꓲ ꓠꓴ ꓟ ꓫꓬꓹ ꓧꓪ ꓐꓴ꓿ ꓟꓽ ꓥ ꓕꓽ ꓠꓲ ꓠꓴ ꓤꓶꓻ ꓦꓬꓼ ꓠꓬꓲ ꓠꓯꓸꓼ ꓗꓪ ꓢꓯꓼ ꓐꓽ ꓬꓰ ꓡ ꓥ꓿ ꓥ ꓔꓯ ꓕꓲ ꓧꓶꓸ ꓧꓶꓸ ꓕꓽ ꓠꓲ ꓣꓳ ꓓꓵꓽ ꓙꓽ ꓚꓱꓹ ꓟ ꓥꓳ ꓡ ꓕꓽ ꓠꓲ ꓥ ꓠꓴ ꓔꓯ ꓖꓴ ꓙꓽ ꓠꓬꓲ ꓡꓰ ꓮꓸ ꓫꓵ ꓑꓶꓸ ꓓꓴ ꓠꓲꓹ ꓘꓪ ꓟꓽ ꓫꓸ ꓥ ꓐꓯ ꓡ ꓚꓰ꓿ ꓳ ꓟꓽ ꓑꓶꓸ ꓓꓴ ꓡꓰ ꓪꓴꓸ ꓡꓰ ꓟꓽ ꓐꓯ ꓡ ꓠꓹ ꓟ ꓐꓱ ꓶ ꓠꓽ ꓠꓲ ꓕꓲ ꓕꓳ ꓪꓽ ꓘꓴ ꓦ ꓠꓴ ꓓꓵꓽ ꓙꓽ ꓚꓱꓹ ꓙꓱꓽ ꓔꓯ ꓪꓴ-ꓢ ꓢꓷꓸ ꓥꓳ ꓡꓰ ꓥ ꓠꓲ ꓠꓴ ꓔꓯ ꓚꓸ ꓖꓶ ꓠꓬ ꓠꓴ ꓮꓽ ꓔꓳ ꓟꓽ ꓥ ꓐꓯˍ ꓟ ꓳ ꓟ ꓡꓰ ꓐꓰ ꓕꓲ ꓡꓰ ꓟ ꓕꓲ ꓞꓲ ꓡꓲ ꓕꓱ ꓞꓲ ꓥꓪ ꓝꓲ ꓗꓪ ꓡꓰ ꓐꓯˍ ꓐ ꓡ ꓞꓳ ꓥꓪ ꓔꓴ ꓣꓳ ꓔꓯ ꓡꓰ ꓖꓶ ꓤ ꓗꓷꓳ꓿ ꓳ ꓟ ꓗꓪ ꓠꓽ ꓠꓲ ꓕꓲ ꓡꓰ ꓫꓵꓽ ꓕꓲ ꓠꓬ ꓥꓪ ꓕꓲ ꓟ ꓑꓶꓸ ꓓꓴ ꓠꓲ ꓥ ꓐꓯ ꓫꓵꓽ ꓕꓽ ꓐꓯ ꓡꓯ꓿ ꓮꓸ ꓫꓵ ꓑꓶꓸ ꓓꓴ ꓐꓯ ꓠꓬ ꓖꓶ ꓜꓽˍ ꓟ ꓪꓴ-ꓢ ꓥ ꓟ ꓑꓶꓸ ꓓꓴ ꓜꓽ ꓓꓴ ꓓꓳ ꓓꓴ ꓖꓶ ꓔꓬ ꓟ ꓪꓴ-ꓢ ꓥ ꓟ ꓑꓶꓸ ꓓꓴ ꓠꓲ ꓥꓪ ꓔꓴ ꓣꓳ ꓔꓯ ꓕꓲ ꓟꓬ ꓞꓲ ꓗꓪ ꓕ ꓜꓽ ꓓꓳ ꓕꓽ ꓢ ꓬꓲ ꓐꓶꓹ ꓡꓰ ꓟꓬꓽ ꓡ ꓠ ꓪꓴ-ꓢ ꓠꓲ ꓬꓰ ꓐ ꓡ ꓮꓸ ꓫꓵ ꓑꓶꓸ ꓓꓴ ꓥ꓿ ꓪꓴ-ꓢ ꓠꓽ ꓠꓲ ꓖꓶ ꓜꓽ ꓢꓴ ꓥ ꓟ ꓑꓶꓸ ꓓꓴ ꓖꓶ ꓜꓽ ꓐ ꓡꓳ ꓫꓬ꓿ ꓡꓲ ꓔꓴ ꓣꓳ ꓔꓯ ꓡꓰ ꓖꓶ ꓜꓽ ꓗꓷ ꓐꓯ ꓢꓲ 15 ꓕꓱ 32 ꓝꓲ ꓗꓪ ꓐꓳ ꓦ꓿ ꓟ-ꓕꓲ ꓕꓳ 15 ꓕꓱ 32 ꓝꓲ ꓗꓪ ꓡꓲ ꓔꓴ ꓣꓳ ꓔꓯ ꓡꓰ ꓖꓶ ꓜꓽ ꓗꓷ ꓬꓲ ꓜꓰꓻ ꓜꓰꓻ ꓖꓴ ꓳ ꓐꓯ ꓡꓰ ꓡꓰ ꓐꓯ꓿ ꓳ ꓟ ꓑꓶꓸ ꓓꓴ ꓬꓲ ꓜꓰꓻ ꓜꓰꓻ ꓡꓰ ꓔ ꓕꓶ ꓣꓳ ꓜꓽ ꓡꓳ ꓬꓰ ꓢꓲ ꓠꓲ ꓢꓴ ꓔꓯ ꓬꓰ ꓙ ꓓꓴ ꓙꓳ ꓠꓹ ꓟ ꓐꓱ ꓶ ꓐꓰ ꓪꓴ-ꓢ ꓔꓯ ꓡꓲ ꓖꓶ ꓓꓴ ꓙꓳ ꓠꓹ ꓟ ꓐꓱ ꓶ ꓠꓲꓹ ꓟꓲ ꓒꓴ ꓧꓪ ꓕꓲ ꓣꓳ ꓫꓵꓽ ꓥ꓿ ꓮꓽ ꓔꓳ ꓧꓪ ꓠꓬꓲ ꓫꓵꓽ ꓟ ꓥ ꓟ꓿ ꓳ ꓟ ꓑꓶꓸ ꓓꓴ ꓠꓲ ꓣꓳ ꓛꓲ ꓕꓳ ꓟ ꓧꓽ ꓢꓲ ꓠꓲ ꓢꓲ ꓚꓱ ꓟ ꓔꓯ ꓒ ꓔꓯꓹ ꓪ ꓕꓽ ꓥ ꓠꓽ ꓥ ꓐꓱ ꓶ ꓡꓰ ꓟ ꓥ꓿ ꓪꓴ-ꓢ ꓐꓱ ꓶ ꓐꓰ ꓢꓴ ꓔꓯ ꓬꓰ ꓙ ꓠꓹ ꓟ ꓐꓱ ꓶ ꓥ ꓡꓳ꓿ ꓓꓵꓽ ꓙꓽ ꓪ ꓝꓲ ꓠꓲꓹ ꓘꓪ ꓫꓸ ꓪꓴꓸ ꓕꓽ ꓢꓲ ꓠꓲ ꓥꓳ ꓡꓰ ꓠꓲꓹ ꓟꓲ ꓢꓲꓽ ꓫꓬ ꓟꓲ ꓬꓰ ꓢꓴ ꓮꓽ ꓙꓵ ꓕꓱ ꓡꓰ ꓥꓳ ꓠꓯ ꓗꓷ ꓮ ꓠ ꓫꓱꓸ ꓖꓶ ꓐ ꓡ ꓠꓲ ꓠꓴ ꓟ ꓫꓬꓹ ꓧꓪ ꓐꓴ ꓣꓳ ꓪꓸ ꓓꓴ ꓟ ꓔꓯ ꓘꓳ ꓣꓴ ꓕꓽ ꓠꓽ ꓠꓲ ꓟ ꓥ꓿ ꓣꓳ ꓪꓸ ꓓꓴ ꓗꓪ ꓙꓳ ꓢꓴ ꓔꓯ ꓖꓶ ꓪ ꓡꓰ ꓮꓽ ꓘꓶꓸ ꓠꓲꓹ ꓘꓪ ꓫꓸ꓿ ꓮꓸ ꓫꓵ ꓪꓴꓸ ꓠꓬ ꓐꓯ ꓠꓬ ꓡꓽ ꓘꓽ ꓟ ꓥ ꓕꓲ ꓠꓬꓲ ꓟ ꓡꓽ ꓘꓽ ꓟ ꓢ ꓦ ꓡꓰ ꓪꓸ ꓕꓽ ꓓꓵꓽ ꓙ꓿ ꓳ ꓡꓰ ꓓꓵꓽ ꓙ ꓗꓷ ꓥꓳ ꓐꓯ ꓠꓲ ꓢ ꓦꓬꓻ ꓟ ꓬꓲ ꓔꓯ ꓥꓪ ꓦꓬꓻ ꓖꓴ ꓓ ꓕꓲ ꓠꓬꓲ ꓠꓲ ꓕꓲ ꓟꓳ ꓡꓳ ꓐꓱ ꓖꓶ ꓕꓽ ꓠꓽ ꓠꓲ ꓥ ꓖꓴ ꓠꓲꓹ ꓟ ꓫꓸ꓿ ꓪꓴ-ꓢ ꓔꓯ ꓔꓲ ꓖꓶ ꓐꓯ ꓡꓰ ꓥ ꓔꓲ ꓖꓶ ꓠꓲꓹ ꓟ ꓫꓸ ꓪꓴꓸ ꓟ ꓥ ꓓꓵꓽ ꓙ ꓠꓬꓲ ꓕꓽ ꓢꓯꓼ ꓪ ꓔꓯ ꓓꓵꓽ ꓙ ꓠꓬꓲ ꓕꓽ ꓐꓯ ꓠꓯ꓿ ꓳ ꓡꓰ ꓡ ꓖꓶ ꓪꓴꓸ ꓡꓰ ꓟ ꓥ ꓥ ꓔꓯ ꓢꓯꓸ ꓔꓬ ꓝꓲ ꓢꓲ ꓶꓼ ꓤ ꓫꓱꓸ ꓤ ꓖꓶ ꓢꓲ ꓜꓽ ꓓꓴ ꓓꓳ ꓓꓴ ꓖꓶ ꓔꓬ ꓟ ꓑꓶꓸ ꓓꓴ ꓠꓲ ꓥ ꓠꓽ ꓠꓲ ꓢꓴ ꓔꓯ ꓬꓰ ꓙ ꓓꓴ ꓙꓳ ꓠ ꓔ ꓥ ꓪꓴ-ꓢ ꓔꓯ ꓔꓲ ꓖꓶ ꓓꓴ ꓙꓳ ꓠ ꓔ ꓠꓴ ꓕꓱ ꓡꓱ ꓓꓵꓽ ꓙ ꓢꓲ ꓠꓴ ꓟꓲꓽ ꓬꓰ ꓕꓽ ꓠꓲ ꓦ ꓠꓯꓸꓼ ꓗꓪ ꓗꓪ ꓜꓲ ꓪꓴꓽ ꓡ ꓥ꓿ ꓧꓪꓽ ꓖꓳ ꓓꓱ ꓠꓯꓸꓼ ꓗꓪ ꓥ ꓟꓲ ꓢꓯꓼ ꓙꓳ ꓡ ꓥ ꓠꓲ ꓠꓴ ꓟ ꓫꓬꓹ ꓧꓪ ꓐꓴ꓿ ꓟ-ꓕꓲ 6 ꓕꓱ 31 ꓝꓲ ꓗꓪ ꓠꓲꓸ ꓟꓲ ꓠꓴ ꓪꓽ ꓠꓽ ꓠꓲ ꓮꓸ ꓫꓵ ꓜꓽ ꓠ ꓔ ꓮꓸ ꓫꓵ ꓓꓳ ꓠ ꓔ ꓕꓽ ꓙꓽ ꓫꓸ ꓟ ꓥ ꓐꓯ ꓕꓱ ꓡꓱ ꓐꓯꓳ꓿ ꓜꓽ ꓫꓸ ꓠꓹ ꓟ ꓠꓯ ꓥ ꓙꓽ ꓫꓸ ꓠꓹ ꓠꓯ ꓖꓯ ꓠꓬꓹ ꓤ ꓕꓲ ꓟ ꓡꓰ ꓮꓽ ꓔꓳ ꓟꓽ ꓗ ꓣꓳ ꓫꓬꓼ ꓟ ꓥ ꓠꓲ ꓦꓵꓻ ꓙ ꓠꓬꓲ ꓫꓬꓼ ꓠꓹ ꓟ ꓬꓲ ꓪꓽ ꓠꓽ ꓜ ꓗꓹ ꓟ ꓣꓳ ꓡꓰ ꓖꓯ ꓕꓱ ꓡꓱ ꓐꓯꓳ꓿ ꓥꓳ ꓡꓰ ꓮꓽ ꓫꓵ ꓫꓵ ꓐꓯ ꓗꓷ ꓠꓽ ꓠꓲ ꓫꓵ ꓡ ꓥ꓿ ꓳ ꓟ ꓑꓶꓸ ꓓꓴ ꓠꓲ ꓟ-ꓕꓲ ꓕꓳ ꓶ 6 ꓕꓱ 31 ꓝꓲ ꓗꓪ ꓠꓲ ꓮꓸ ꓫꓵ ꓜꓽ ꓙꓳ ꓮꓸ ꓫꓵ ꓓꓳ ꓙꓳ ꓦꓯꓸ ꓠꓯ ꓥ ꓮꓸ ꓫꓵ ꓬꓲ ꓓ ꓕꓽ ꓙꓽ ꓟꓶ ꓙꓳ ꓦꓯꓸ ꓠꓯ ꓠꓲ ꓠꓽ ꓐꓱ ꓪꓴ-ꓢ ꓠꓲ ꓗꓽ ꓙꓽ ꓖꓶ ꓐ꓿ ꓠꓬꓹ ꓤ ꓠꓽ ꓠꓲ ꓜꓻ ꓔꓶ ꓠꓬꓹ ꓐꓯ ꓠꓬꓹ ꓤ ꓓꓲ ꓡꓰ ꓕꓲ ꓪꓴ ꓔ ꓓꓴ ꓟ ꓗꓷ ꓠꓬꓹ ꓖꓪ ꓜꓻ ꓗꓪ ꓔꓶ ꓤ ꓢꓲ ꓣꓳ ꓡꓰ ꓕꓲ ꓪꓴ ꓙꓳ ꓡꓰ ꓔꓶ ꓖꓼ ꓡꓰ ꓟ ꓙꓳ ꓟ ꓗꓪ ꓥꓳ ꓡꓰ꓿ ꓳ ꓡꓰ ꓡ ꓐꓯ ꓗꓷ ꓠꓲ ꓟ ꓮ ꓔꓳ ꓔꓳ ꓟ ꓖꓴ ꓙ ꓠꓽ ꓟ ꓠꓬꓹ ꓙꓳ ꓟ ꓫꓵꓻ ꓡꓰ ꓕꓲ ꓟ ꓟ ꓮ ꓔꓳ ꓔꓳ ꓟꓴ ꓗꓪ ꓗꓪ ꓙꓳ ꓔꓳ ꓮ ꓔꓳ ꓞꓰꓻ ꓢꓲ ꓟ ꓫꓵꓻ ꓡ ꓐꓯ ꓟ ꓥ꓿ ꓮꓽ ꓙꓵ ꓠꓽ ꓠꓲ ꓪꓴ-ꓢ ꓬꓲ ꓡꓯꓼ ꓒꓯꓹ ꓘꓪ ꓔꓲ ꓙꓳ ꓫꓬ ꓥ ꓠꓲ ꓖꓴ ꓙ ꓠꓬꓲ ꓫꓬ ꓠꓴ ꓪꓽ ꓙꓳ ꓮꓸ ꓫꓵ ꓙꓬ ꓫꓸ ꓔ ꓙꓳ꓿ ꓥꓳ ꓡꓰ ꓠꓲꓹ ꓘꓪ ꓫꓸ ꓠꓲ ꓠꓴ ꓟ ꓫꓬꓹ ꓧꓪ ꓐꓴ꓿ ꓪꓴ-ꓢ ꓐꓯ ꓘꓶ ꓠꓽ ꓠꓲ ꓕꓲ ꓘꓶꓽ ꓡꓰ ꓕꓲ ꓘꓶꓽ ꓒ ꓐ ꓙꓽ ꓕꓳ ꓕꓳ ꓖꓳ ꓦ ꓥ ꓠꓲ ꓟꓲ ꓟꓲ ꓚ ꓦ ꓠꓴ ꓦꓯꓸ ꓠꓯ ꓠꓴ ꓪꓽ ꓔꓯ ꓮ ꓡꓲ ꓟ ꓟꓽ ꓚ ꓟꓳ ꓡ꓿ ꓥ ꓡꓰ ꓟꓽ ꓐꓯ ꓡ ꓐꓯ ꓠꓯ ꓥꓳ ꓡꓰ ꓔꓳ ꓔꓳ ꓥ ꓡꓰ ꓟꓽ ꓐꓯ ꓡ ꓐꓯ ꓠꓯ ꓖꓯ ꓪꓴꓸ ꓟ ꓑꓶꓸ ꓓꓴ ꓮꓽ ꓚꓲ ꓐꓲ ꓫꓬꓼ ꓦ ꓥꓳ ꓡꓰ꓿ ꓪꓴꓸ ꓟ ꓑꓶꓸ ꓓꓴ ꓠꓲ ꓪꓴ-ꓢ ꓠꓽ ꓠꓲ ꓖꓶ ꓜꓽ ꓖꓶ ꓓꓳ ꓢꓴ ꓥ ꓐꓯˍ ꓟ ꓑꓶꓸ ꓓꓴ ꓠꓲ ꓦꓯꓸ ꓠꓯ ꓐꓱ ꓶ ꓡꓰ ꓕꓽ ꓙꓽ ꓫꓸ ꓥ꓿ ꓠꓴ ꓐꓱ ꓶ ꓠꓽ ꓠꓲ ꓥ ꓖꓶ ꓟ ꓡꓳꓼ ꓣꓳ ꓡꓰ ꓖꓯ ꓐꓱ ꓪꓴꓸ ꓟ ꓑꓶꓸ ꓓꓴ ꓠꓲ ꓡꓳꓸ ꓡꓰꓳ ꓠꓲ ꓠꓴ ꓟ ꓫꓬꓹ ꓧꓪ ꓐꓴ ꓣꓳ ꓤꓲ ꓦꓬꓼ ꓠꓬꓲ ꓠꓯꓸꓼ ꓗꓪ ꓥꓪ ꓠꓬꓲ ꓘꓶꓽ ꓢ ꓘꓶ ꓪꓴ-ꓢ ꓠꓽ ꓠꓲ ꓟꓸ ꓑꓱꓺ ꓖꓶ ꓢꓴ ꓪꓴ-ꓢ ꓥ ꓕꓱ ꓡꓱ ꓐꓯˍ꓿ ꓣꓳ ꓐꓴ ꓥꓳꓽ ꓬꓰ ꓕꓯ ꓙ ꓖꓴ ꓧꓳꓽ ꓖꓶ ꓢꓴˍ ꓐꓰ ꓟꓸ ꓑꓱꓺ ꓖꓶ ꓢꓴ ꓥ ꓡꓳ ꓕꓱ ꓡꓱ ꓐꓯˍ꓿ ꓟꓳꓻ ꓗꓪ ꓕꓲ ꓕꓱ ꓕꓲ ꓝꓲˍ ꓐꓰ ꓢ ꓝꓲ ꓗꓪ ꓠꓽ ꓠꓲ ꓞꓳ ꓥꓶ ꓐꓴ ꓚꓴꓽ ꓬꓲꓹ ꓖꓶˍ ꓟ ꓔꓯ ꓟꓽ ꓞꓳ ꓢꓴ ꓚꓴꓲ ꓬꓰ ꓢꓴ ꓚꓱꓹ ꓗꓪ ꓟꓲ ꓟꓽ ꓦꓰꓼ ꓞꓹ ꓢꓴ ꓪꓴ-ꓢ ꓔꓯ ꓟꓽ ꓒꓵꓽ ꓢꓴˍ ꓐꓰ ꓟꓽ ꓙ ꓡꓯꓽ ꓘꓳ ꓢꓴ ꓠꓬ ꓶꓼ ꓙꓳ ꓫꓱꓽ ꓙꓳˍ ꓡꓳ꓿ ꓕꓱ ꓮ ꓡꓲ ꓟꓸ ꓖꓪ ꓞꓳ ꓥꓶˍ ꓐꓰ ꓕꓽ ꓙ ꓡꓯꓽ ꓘꓳ ꓟꓽ ꓥ ꓐꓯ꓿ ꓪꓴ-ꓢ ꓔꓯ ꓟꓽ ꓒꓵꓽ ꓢꓴˍ ꓐꓰ ꓟꓲ ꓕꓲ ꓓꓶꓽ ꓕꓽ ꓠꓬꓹ ꓕꓽ ꓜꓽ ꓕꓽ ꓓꓳ꓿ ꓳ ꓡꓰ ꓟꓽ ꓬꓲ ꓕꓽ ꓠꓽ ꓠꓲ ꓶꓼ ꓟꓽ ꓞꓳ ꓡ ꓟꓽ ꓥ꓿ ꓠꓴ ꓪꓽ ꓶꓼ ꓞꓳ ꓠꓹ ꓟ ꓐꓱ ꓶ ꓠꓽ ꓠꓲ ꓞꓳ ꓥꓶˍ ꓐꓰ ꓕꓲ ꓡꓬ ꓕꓽ ꓔꓬ ꓕꓱ ꓕꓱ ꓡꓱ ꓐꓯ ꓬꓲ ꓠꓲ ꓒꓴˍ ꓟ ꓠꓬ ꓬꓰ ꓧꓳꓽ ꓧꓪ ꓬꓲ ꓙꓵꓽ ꓗ ꓗꓪ ꓐꓰ ꓥ ꓢꓲ ꓬꓲ ꓠꓬ ꓟꓳꓽ ꓡꓳ ꓢ ꓗꓪ ꓬꓰ ꓧꓳꓽ ꓧꓪ ꓙꓵꓽ ꓗ ꓔꓯ ꓓꓵꓽ ꓙꓽ ꓠꓬꓲ ꓙꓬ ꓡꓳ꓿ ꓪꓴꓸ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟꓲ ꓕꓲ ꓡꓰ ꓣꓳ ꓔꓳ ꓔꓳ ꓠꓬꓹ ꓓꓴ ꓟ ꓥ꓿ ꓪꓴ-ꓢ ꓬꓲ ꓙꓵꓽ ꓗ ꓔꓯ ꓓꓵꓽ ꓙꓽ ꓠꓬꓲ ꓠꓹ ꓟ ꓐꓱ ꓶ ꓪꓴ-ꓢ ꓡꓰ ꓟꓸ ꓑꓱꓺ ꓖꓶ ꓔꓬ ꓥ꓿ ꓠꓴ ꓠꓲꓹ ꓟ ꓘꓴꓽ ꓠꓯꓸꓼ ꓗꓪ ꓥꓪ ꓕꓲ ꓕꓲ ꓑꓹ ꓟ ꓪꓴ-ꓢ ꓐꓯ ꓘꓶ ꓵ ꓠ ꓔ ꓡꓳ ꓒ ꓓꓵꓽ ꓙꓽ ꓛꓲ ꓡ ꓕꓽ ꓠꓲꓹ ꓞ ꓵ ꓪ ꓡꓰ ꓝꓲ ꓥꓳ ꓡꓰ꓿ ꓠꓲꓹ ꓞ ꓵ ꓪ ꓡꓰ ꓝꓲ ꓟꓽ ꓥ ꓥꓪ ꓥꓪ ꓕꓲ ꓕꓲ ꓑꓹ ꓟ ꓗꓪ ꓥ ꓟꓲꓽ ꓬꓰ ꓔꓬ ꓟ ꓑꓶꓸ ꓓꓴ ꓥ ꓬꓲ ꓔꓯ ꓫꓱꓸ ꓖꓶ ꓠꓹ ꓟ ꓐꓱ ꓶ ꓓꓵꓽ ꓙꓽ ꓛꓲ ꓡ ꓕꓽ ꓫꓱꓸ ꓖꓶ ꓩꓴ ꓗꓷ꓿ ꓠꓲꓹ ꓘꓪ ꓫꓸ ꓠꓲ ꓠꓴ ꓟ ꓫꓬꓹ ꓧꓪ ꓪ꓿ ꓟꓽ ꓥ ꓕꓲ ꓕꓲ ꓑ ꓗꓪ ꓠꓽ ꓠꓲ ꓥ ꓟꓲꓽ ꓬꓰ ꓔꓬ ꓐꓯ ꓘꓪ ꓡꓰ ꓥ ꓖꓳ ꓕꓲ ꓣꓳ ꓟ ꓐꓱ ꓶ ꓪꓽ ꓘꓴ ꓙ ꓠꓹ ꓟ ꓐꓱ ꓶ ꓥ ꓔꓯ ꓬꓲꓼ ꓠꓬꓲꓸ ꓖꓶ ꓔꓬ ꓠꓲꓹ ꓞ ꓪꓽ ꓘꓴ ꓩꓴ꓿ ꓠꓲꓹ ꓘꓪ ꓫꓸ ꓠꓲ ꓠꓴ ꓟ ꓫꓬꓹ ꓧꓪ ꓐꓴ꓿ ꓪꓴ-ꓢ ꓡꓰ ꓟꓸ ꓑꓱꓺ ꓖꓶˍ ꓟ ꓠꓽ ꓠꓲ ꓣꓳ ꓠꓲꓹ ꓟ ꓠꓯꓸꓼ ꓗꓪ ꓓꓵꓽ ꓙꓽ ꓛꓲ ꓡ ꓝꓲˍ ꓟ ꓮꓽ ꓙꓵ ꓠꓽ ꓠꓲ ꓬꓲ ꓠꓲ ꓟꓸ ꓑꓱꓺ ꓖꓶ ꓠꓬꓲ ꓫꓬ꓿ ꓪꓴꓸ ꓟ ꓑꓶꓸ ꓓꓴ ꓞꓳ ꓥꓶ ꓚꓱꓹ ꓗꓪ ꓠꓽ ꓠꓲ ꓔꓶꓽ ꓕꓽ ꓚ ꓟꓽ ꓥ ꓐꓯ꓾ ꓔꓶꓽ ꓚ ꓟꓽ ꓓ ꓟꓽ ꓟꓽ ꓶꓼ ꓞꓳ ꓡꓳꓹ ꓫꓬ ꓟ ꓕꓱ ꓡꓱ ꓐꓯˍ꓿ ꓪꓴꓸ ꓟ ꓑꓶꓸ ꓓꓴ ꓠꓲ ꓶꓼ ꓞꓳ ꓠꓹ ꓟ ꓐꓱ ꓶ ꓠꓽ ꓠꓲ ꓞꓳ ꓥꓶ ꓚꓴꓽ ꓬꓲ ꓖꓶˍ ꓠꓴ ꓟ ꓔꓯ ꓞꓳ ꓟꓽ ꓓ ꓐꓯ ꓠꓴ ꓟ ꓕꓲ ꓗꓪ ꓚꓳ ꓟꓸ ꓖꓶˍ ꓥ꓿ ꓥꓳ ꓙꓱ ꓡꓲ ꓕꓱ ꓞꓲ ꓡꓲ ꓝꓲˍ ꓐꓰ ꓞꓲ ꓥꓪ ꓝꓲ ꓗꓪ ꓠꓽ ꓠꓲ ꓮ ꓡꓲ ꓐꓯˍ ꓐꓰ ꓠꓬ ꓚꓱꓹ ꓬꓰ-ꓢꓴ ꓙ ꓖꓴ ꓗꓪ ꓕꓽ ꓙꓰ꓾ ꓞꓳ ꓥꓶ ꓐꓴ ꓚꓱꓹ ꓗꓪ ꓟꓲ ꓕꓽ ꓫꓱ꓾ ꓞꓳ ꓥꓶ ꓐꓴ ꓚꓱꓹ ꓗꓪ ꓐꓰ ꓧꓹ ꓙꓰ꓾ ꓬꓲ ꓪꓽ ꓔꓯ ꓕꓽ ꓔꓯ ꓢꓳ ꓕꓱ ꓡꓱ ꓐꓯˍ꓿ ꓔꓯ ꓡꓰ ꓕꓽ ꓔꓯ ꓢꓴ ꓗ ꓙꓳ꓾ ꓞꓳ ꓡꓰ ꓕꓽ ꓞꓳ ꓙꓰ ꓡꓰ ꓕꓽ ꓙꓰ꓿ ꓮ ꓬꓰ ꓕꓱ ꓟ ꓠꓽ ꓥꓳꓽ ꓙꓱ ꓢꓯꓸ ꓡꓰ ꓖꓯ ꓢꓳ-ꓡꓳ-ꓟꓳ ꓠꓲ ꓐꓳ ꓦ ꓠꓴ ꓥꓳꓽ ꓙꓱ꓿ ꓪꓴ-ꓢ ꓠꓲ ꓟꓸ ꓓꓳ ꓫꓬꓼ ꓟꓽ ꓥ ꓟ ꓮ ꓑꓹ ꓓꓵꓽ ꓙ ꓥꓳ ꓡ ꓠꓲ ꓪꓴ-ꓢ ꓐꓯ ꓘꓶ ꓠꓽ ꓠꓲ ꓞꓲ ꓬꓲ ꓚꓰ ꓬꓲ ꓪꓴꓸ ꓗꓪ ꓓꓳ ꓛꓳꓽ ꓞꓲ ꓛꓳꓽ ꓑꓶꓽ ꓗꓪ ꓛꓲ ꓠꓽ ꓠꓲ ꓪꓴ-ꓢ ꓐꓯ ꓘꓶ ꓥ ꓢꓲ ꓬꓲ ꓡꓰ ꓢꓯꓼ ꓧꓳꓽ ꓔ ꓟ ꓑꓶꓸ ꓓꓴ ꓢꓯꓸ ꓠꓬꓲ ꓫꓵꓽ ꓐꓯ ꓘꓶ ꓥ ꓟ ꓑꓶꓸ ꓓꓴ ꓠꓲ ꓪꓴ-ꓢ ꓡꓰ ꓟꓸ ꓖꓶ ꓫꓵꓽ ꓐꓯ ꓘꓶ ꓥ ꓐꓯ ꓢꓲ ꓠꓴ ꓠꓲꓽ ꓟ ꓠꓯꓸꓼ ꓗꓪ ꓘꓳ ꓣꓴ ꓟꓶ ꓡꓰ ꓝꓲ꓿ ꓚꓱꓹ ꓬꓰ-ꓢꓴ ꓙ ꓖꓴ ꓗꓪ ꓕꓽ ꓙꓰ ꓥꓳ ꓡꓰ ꓛꓬ ꓛꓬ ꓪꓯꓸ ꓗꓪ ꓙꓬ ꓥꓳ ꓐꓯ ꓕꓽ ꓠꓽ ꓠꓲ ꓪꓴꓸ ꓘꓶꓽ ꓟ ꓠꓴ ꓔꓯ ꓬꓲꓼ ꓠꓬꓲꓸ ꓖꓶ ꓡ ꓕꓽ ꓠꓲ ꓞꓹ ꓦ ꓬꓰ꓿ ꓟꓲ ꓟꓲ ꓠꓽ ꓠꓲ ꓣꓳ ꓜꓴꓻ ꓟ ꓓꓳꓻ ꓝꓲꓳ ꓡꓯ ꓟ ꓐꓯ ꓡ ꓥꓳ ꓐꓯ ꓠꓲ ꓳꓸ ꓘꓶꓽ ꓟ ꓠꓴ ꓠꓽ ꓬꓰ ꓧꓹ ꓙꓰ ꓮꓽ ꓤ ꓕꓱ ꓡꓱ ꓐꓯ ꓕꓱ ꓧꓹ ꓙꓰ ꓕꓱ ꓡꓱ ꓐꓱ ꓫꓬꓼ ꓕꓯ ꓥ꓿ ꓕꓽ ꓙꓰ ꓕꓲ ꓘꓶꓽ ꓡꓰ ꓟꓽ ꓐꓯ ꓓꓴ ꓕꓽ ꓢ ꓠꓲ ꓧꓹ ꓙꓰ ꓐꓯ ꓕꓽ ꓠꓽ ꓠꓲ ꓙꓬ ꓐꓯ ꓓꓴ ꓕꓽ ꓢ ꓠꓽ ꓠꓲ ꓕꓽ ꓙꓰ ꓐꓯ ꓓꓴ ꓕꓽ ꓢ ꓠꓲ ꓮꓽ ꓟꓬꓹ ꓩꓴ ꓔ ꓔ ꓥ ꓠꓲ ꓪꓴꓸ ꓡꓰ ꓐꓯ ꓠꓲꓹ ꓫꓵˍ꓿ ꓳ ꓟ ꓑꓶꓸ ꓓꓴ ꓡꓰ ꓟ ꓥ ꓜꓽ ꓬꓲ ꓡꓯ ꓐꓳ ꓓꓳꓻ ꓡꓯ ꓐꓳ ꓟꓲ ꓟꓲ ꓠꓽ ꓕꓱ ꓡꓱ ꓥ ꓐꓳ ꓐꓯ ꓓꓴ ꓕꓽ ꓢ ꓠꓽ ꓠꓲ ꓪꓴ-ꓢ ꓪꓽ ꓘꓴ ꓠꓬ ꓖꓲ ꓡꓯ ꓟ ꓪꓴ-ꓢ ꓐꓯ ꓘꓶ ꓠ ꓠꓹ ꓬꓲ ꓡꓯ ꓟ ꓐꓯ ꓡ ꓥꓳ ꓐꓯ ꓠꓲ ꓖꓳ ꓟ ꓪ ꓜꓲ ꓙꓲ ꓥꓳ ꓡꓰ ꓳ ꓡꓰ ꓐꓯ ꓠꓲꓹ ꓫꓵ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟ ꓥ ꓞꓳ ꓥꓶ ꓚꓱꓹ ꓗꓪ ꓐꓰ ꓧꓹ ꓙꓰ ꓬꓲ ꓪꓽ ꓔꓯ ꓕꓽ ꓔꓯ ꓢꓳ ꓟꓽ ꓥ ꓐꓯ ꓔꓯ ꓢꓳ ꓓꓴ ꓟꓽ ꓙꓳ꓿ ꓙꓲ-ꓢꓴ ꓢꓲ ꓤ ꓐꓴ ꓠꓯꓸꓼ ꓗꓪ ꓢꓴ ꓐꓰ ꓙꓻ ꓡꓯꓽ ꓘꓳ ꓢꓲ ꓔꓯ ꓢꓳ ꓠꓹ ꓟ ꓐꓱ ꓣꓳ ꓔꓯ ꓟꓽ ꓖꓶ ꓦ꓿ ꓠꓴ ꓔꓯ ꓢꓳ ꓠ ꓔ ꓓꓴ ꓟ ꓠꓽ ꓠꓲ ꓪꓴ-ꓢ ꓐꓯ ꓘꓶ ꓵ ꓢꓲ ꓠꓲ ꓪꓴ-ꓢ ꓐꓯ ꓘꓶ ꓠ ꓠꓹ ꓟ ꓕꓱ ꓟ ꓠꓽ ꓠꓲ ꓔꓯ ꓢꓳ ꓙꓲꓽ ꓙꓳ ꓡꓳ꓿ ꓟꓴꓽ ꓖꓪ 34 ꓕꓱ 14 ꓝꓲ 15 ꓝꓲ ꓗꓪ ꓡꓳꓸ ꓠꓬꓹ ꓕꓯ ꓟ ꓥ꓾ ꓥꓶˍ ꓟ ꓗꓪ ꓐꓰ ꓧꓹ ꓙꓰ ꓢꓲ ꓙꓲˍ ꓟ ꓬꓰ ꓢꓲ ꓡꓲ ꓟ ꓔꓯ ꓧꓪ ꓢꓲ ꓖꓼ ꓙꓰ ꓕꓱ ꓡꓱ ꓐꓯˍ꓿ ꓠꓲꓸ ꓟꓲ ꓠꓴ ꓥꓶˍ ꓟ ꓚꓱꓹ ꓗꓪ ꓬꓰ ꓔꓬ ꓥꓳ ꓐꓯ ꓠꓽ ꓠꓲ ꓠꓴ ꓠꓯꓸꓼ ꓗꓪ ꓢꓲ ꓡꓲ ꓟ ꓟꓽ ꓙꓳ꓿ ꓥ ꓠꓴ ꓕꓲ ꓦꓲ ꓠ ꓢꓲ ꓡꓲ ꓥꓳ ꓟ ꓐꓰ ꓠꓲ ꓠꓴ ꓟꓬ ꓛꓲ ꓧꓪ ꓓꓵꓽ ꓙꓽ ꓠꓬꓲ ꓗꓷ ꓟꓲ ꓠꓴ ꓠꓯꓸꓼ ꓗꓪ ꓠꓲꓹ ꓟ ꓢꓲ ꓡꓲ ꓟ ꓟꓽ ꓙꓳ꓿ ꓮꓸ ꓫꓵ ꓪꓴꓸ ꓠꓬ ꓐꓯ ꓠꓬ ꓣꓳ ꓠꓲꓹ ꓟ ꓠꓯꓸꓼ ꓗꓪ ꓟꓽ ꓪꓰˍ꓾ ꓟꓽ ꓪꓰˍ ꓐꓯ ꓓꓴ ꓠꓲ ꓥ ꓮ ꓡꓲ ꓐꓯ ꓐꓯ ꓕꓽ ꓠꓲ ꓟꓽ ꓡꓳꓽ ꓓꓳ ꓫꓬꓼ ꓠꓯ ꓢꓴ ꓟꓳꓻ ꓕꓽ ꓣꓳ ꓔꓯ ꓪꓽ ꓡꓰ ꓔ ꓟꓲ ꓣꓳ ꓠꓲꓹ ꓟ ꓠꓯꓸꓼ ꓗꓪ ꓟꓽ ꓡꓳꓽ ꓓꓳ ꓫꓬꓼ ꓠꓯ ꓥꓳ ꓡꓰ꓿ ꓳ ꓟꓽ ꓑꓶꓸ ꓓꓴ ꓠꓬ ꓡꓰ ꓐꓯ ꓐꓯ ꓥꓶˍ ꓟ ꓚꓱꓹ ꓗꓪ ꓐꓰ ꓗꓽ ꓧꓹ ꓙꓰ ꓟꓽ ꓥ ꓐꓯ ꓕꓱ ꓡꓱ ꓐꓯ꓿ ꓕꓱ ꓟ ꓠꓽ ꓠꓲ ꓪꓴ-ꓢ ꓐꓯ ꓟꓸ ꓑꓱ ꓖꓶˍ ꓠꓴ ꓟ ꓘꓶꓽ ꓧꓹ ꓙꓰˍ ꓐꓯ ꓓꓳ ꓟ ꓠꓽ ꓠꓲ ꓕꓱ ꓡꓱ ꓥꓳ꓿ ꓳ ꓟ ꓡꓰ ꓐꓰ ꓕꓲ ꓡꓰ ꓢꓲ ꓡꓲ ꓟ ꓔꓯ ꓖꓼ ꓙꓰ ꓙꓳ꓾ ꓢꓲ ꓡꓲ ꓟ ꓔꓯ ꓧꓪ ꓢꓲ ꓖꓼ ꓙꓰ꓿ ꓮ ꓠꓯ ꓢꓲ ꓡꓲ ꓟ ꓠꓽ ꓡꓰ ꓕꓲ ꓖ ꓗꓪ ꓙꓳ ꓚꓬ ꓟꓴ ꓙꓲ-ꓢꓴ ꓬꓰ-ꓢꓴ ꓠꓯꓸꓼ ꓗꓪ ꓡꓰ ꓟꓽ ꓥ ꓠꓬ ꓢꓲ ꓡꓲ ꓟ ꓐꓯ ꓓꓳ ꓕꓲ ꓖ ꓟꓽ ꓙꓳ ꓠꓲ ꓠꓴ ꓟ ꓫꓬꓹ ꓧꓪ ꓐꓴ꓿ ꓳ ꓟꓽ ꓑꓶꓸ ꓓꓴ ꓠꓲ ꓢꓲ ꓡꓲ ꓟ ꓠꓯꓸꓼ ꓗꓪ ꓠꓴ ꓖꓼ ꓙꓰ ꓤ꓿ ꓳ ꓕꓽ ꓠꓲ ꓢꓲ ꓡꓲ ꓟ ꓟꓶ ꓥꓳ꓿ ꓥꓳ ꓙꓲ ꓢ ꓕꓱ ꓕꓲ ꓞꓲ ꓗꓪ ꓠꓽ ꓠꓲ ꓮ ꓡꓲ ꓐꓯ ꓐꓯ ꓠꓬ ꓥꓪ ꓤꓽ ꓥꓪ ꓟꓸ ꓘꓶꓽ ꓔꓯ ꓕꓽ ꓟꓲ ꓡꓰ ꓥꓪ ꓕꓱ ꓪ ꓔꓯ ꓚꓵꓸ ꓔ ꓕꓲ ꓐꓯ ꓕꓱ ꓥꓪ ꓟꓸ ꓘꓶꓽ ꓔꓯ ꓕꓽ ꓟꓲ ꓡꓰ ꓙꓳ꓿ ꓠꓲꓸ ꓟꓲ ꓤ ꓠꓱ ꓮꓽ ꓟꓬꓹ ꓕꓲ ꓐꓱ ꓮꓽ ꓐ ꓐꓯ ꓘꓶ ꓟꓽ ꓠ ꓠꓹ ꓢꓴ ꓮꓸ ꓫꓵ ꓖꓴ ꓟꓽ ꓓ꓿ ꓮ ꓟ ꓟꓸ ꓘꓶꓽ ꓟꓽ ꓠ ꓠꓹ ꓢꓴ ꓐꓯ ꓖꓴ ꓟꓽ ꓓ꓿ ꓮꓸ ꓫꓵ ꓪꓴꓸ ꓠꓬꓲ ꓥ꓿ ꓟꓸ ꓘꓶꓽ ꓕꓱ ꓟ ꓔꓯ ꓟꓽ ꓠ ꓠꓹ ꓢꓴ ꓤ ꓠꓱ ꓠꓯꓸꓼ ꓗꓪ ꓪꓴꓽ ꓡ ꓟꓳ ꓡ ꓟ ꓟꓽ ꓙꓳ꓿ ꓠꓴ ꓪꓽ ꓟꓽ ꓙꓲ ꓐꓯ ꓚꓬꓹ ꓤ꓿ ꓖꓳ ꓟ ꓡꓰ ꓐꓰ ꓕꓲ ꓡꓰ ꓪꓴ-ꓢ ꓬꓲ ꓐꓯ ꓘꓶ ꓟꓸ ꓘꓶꓽ ꓟ ꓕꓱ ꓟ ꓐꓯ ꓘꓶ ꓕꓱ ꓟ ꓔꓯ ꓠꓴ ꓠ ꓠꓹ ꓟꓽ ꓠ ꓠꓹ ꓥꓳ ꓐꓯ ꓐꓯ ꓕꓯ ꓠꓴ ꓠꓯꓸꓼ ꓗꓪ ꓪꓴꓽ ꓡ ꓟꓳ ꓡ ꓓꓴ ꓮꓸ ꓫꓵ ꓟꓽ ꓙꓳ꓿ ꓠꓴ ꓧꓪꓽ ꓖꓳ ꓓꓱ ꓠꓬ ꓪꓴꓽ ꓡ ꓢꓲ ꓟꓳꓽ ꓡꓰˍ ꓟꓲ ꓠꓴ ꓠꓯꓸꓼ ꓗꓪ ꓙꓲ-ꓢꓴ ꓠꓯꓸꓼ ꓗꓪ ꓙꓳˍ ꓟ ꓠꓲꓹ ꓟ ꓠꓴ ꓠꓯꓸꓼ ꓗꓪ ꓟꓽ ꓪꓴꓽ ꓡ ꓠꓬ꓿ ꓪꓴꓸ ꓕꓽ ꓠꓽ ꓠꓲ ꓙꓲ ꓖꓴ ꓟꓽ ꓙꓳ ꓠꓲ ꓠꓴ ꓟ ꓫꓬꓹ ꓧꓪ ꓐꓴ꓿ ꓠꓴ ꓪꓴꓸ ꓒꓴ ꓒꓴ ꓬꓰ ꓡꓰ ꓮꓽ ꓔꓳ ꓕꓲ ꓒꓴ ꓥ꓿ ꓝꓲ ꓓꓴ 3 ꓕꓱ 19 ꓝꓲꓸ ꓗꓪ ꓡꓰ ꓐꓯˍ ꓐꓰ ꓠꓬ ꓠꓴ ꓪꓽ ꓚꓱꓹ ꓫꓵꓻ ꓦ ꓟꓶ ꓠꓹ ꓟ ꓠꓲꓹ ꓟ ꓡꓶꓸ ꓢꓲ ꓪꓴ-ꓢ ꓔꓯ ꓟꓳꓸ ꓓꓵꓽ ꓙ ꓒꓳꓹ ꓬꓲ ꓡꓯ꓿ ꓕꓱ ꓡꓱ ꓟꓸ ꓓꓳ ꓫꓬꓼ ꓠꓯ ꓕꓱ ꓠꓴ ꓪꓽ ꓚꓱꓹ ꓔꓯ ꓕꓱ ꓡꓱ ꓫꓵꓻ ꓩꓴ ꓗꓷ ꓠꓹ ꓟ ꓐꓱ ꓶ ꓟꓽ ꓙꓳ ꓗꓷ ꓡꓰ ꓝꓲ ꓠꓹ ꓟ ꓐꓱ ꓶ ꓓꓵꓽ ꓙ ꓒꓳꓹ ꓬꓲ ꓡꓯ꓿ ꓕꓱ ꓡꓱ ꓟꓸ ꓖꓶ ꓟꓸ ꓑꓱꓺ ꓖꓶ ꓢꓴ ꓐꓯˍ ꓟ ꓠꓬ ꓪꓴꓸ ꓟ ꓔꓯ ꓐꓱ ꓫꓬ ꓥꓳ ꓡꓰ ꓚꓱꓹ ꓢꓲꓽ ꓫꓵꓻ ꓦ ꓟꓶ ꓠꓹ ꓟ ꓐꓱ ꓶ ꓠꓲꓹ ꓟ ꓡꓶꓸ ꓮꓸ ꓫꓵ ꓥ ꓖ ꓟꓸ ꓦ ꓠꓴ ꓡꓶꓸ ꓪ ꓛꓲ ꓮ ꓡꓲ ꓥ ꓟꓸ ꓒ ꓠꓴ ꓟꓸ ꓟ ꓠꓴ ꓕꓽ ꓐꓯ ꓠꓲꓹ ꓠꓴ ꓟ ꓫꓬꓹ ꓧꓪ ꓐꓴ ꓟꓸ ꓒ ꓟꓸ ꓟ ꓐꓯ ꓡꓰ ꓢꓲ ꓤ ꓐꓯ ꓡꓰ ꓮꓽ ꓙꓵ ꓢꓴ ꓕꓲ ꓡꓰ ꓠꓲꓹ ꓟ ꓡꓶꓸ ꓠ ꓔꓳꓸ ꓫꓵꓽ ꓬꓲ ꓚꓱꓹ ꓙꓳ ꓥ ꓥꓳ ꓡꓰ꓿ ꓮꓽ ꓟꓬꓹ ꓧꓪ ꓗꓪ ꓥ ꓡꓰ ꓕꓲ ꓐꓯ ꓠꓬ ꓥ ꓕꓽ ꓢ ꓙꓵꓹ ꓫꓵꓽ ꓠꓽ ꓕꓲ ꓕꓲ ꓘꓹ ꓟ ꓗꓪ ꓟꓽ ꓙꓳ ꓓꓴ ꓮꓽ ꓟꓬꓹ ꓧꓪ ꓙ ꓟꓶ꓿ ꓮ ꓕꓽ ꓥ ꓠꓴ ꓥꓪ ꓢ ꓠꓬ ꓡꓰ ꓐꓯ ꓐꓯ ꓓꓽ ꓠꓴ ꓠꓴ ꓙꓲ ꓓꓲ ꓣꓳ ꓐꓯ ꓠꓬ ꓖꓳ ꓡꓱ ꓥ ꓟꓲ ꓢꓴ ꓡꓳꓸ ꓠꓬ ꓕꓽ ꓠꓴ ꓟꓽ ꓙꓵꓹ ꓫꓵꓽ ꓙꓳ ꓢꓲ ꓕꓱ ꓕꓱ ꓡꓰ ꓐꓯ ꓡꓳ ꓫꓬꓼ ꓠꓯ ꓥꓳ ꓡꓰ꓿ ꓳ ꓟꓽ ꓑꓶꓸ ꓓꓴ ꓠꓲ ꓠꓲꓹ ꓟ ꓡꓶꓸ ꓠ ꓔꓳꓸ ꓫꓵꓽ ꓠꓽ ꓙꓳ꓿ ꓠꓲꓹ ꓟꓲ ꓡꓶꓸ ꓐꓯ ꓢꓸ ꓠꓯ ꓡꓶꓸ ꓐꓯ ꓕꓲ ꓑꓹ ꓡꓶꓸ ꓐꓯ ꓠꓴ ꓠꓲꓹ ꓟ ꓡꓰ ꓠꓴ ꓔꓲ ꓠꓴ ꓡꓶꓸ ꓗꓹ꓿ ꓬꓲ ꓐꓶꓹ ꓐꓯ ꓓꓴ ꓟꓽ ꓙꓳ꓿ ꓓꓵꓽ ꓙ ꓒꓳꓹ ꓬꓲ ꓡꓯ꓿ ꓓꓵꓽ ꓙ ꓒꓳꓹ ꓬꓲ ꓡ ꓠꓯ ꓠꓲ ꓧꓶꓸ ꓕꓯ ꓬꓰ ꓟ ꓮꓽ ꓙꓵ ꓔꓯ ꓓꓵꓽ ꓙ ꓒꓳꓹ ꓬꓲ ꓡ ꓗꓷ ꓟ ꓐꓳ ꓓꓴ ꓔꓶ ꓕꓽ ꓬꓰ ꓥꓳ ꓡꓰ꓿ ꓔꓶ ꓕꓽ ꓬꓰ ꓟ ꓬꓲ ꓟꓽ ꓓꓳ ꓟ ꓠꓴ ꓓꓵꓽ ꓙ ꓒꓳꓹ ꓬꓲ ꓡ ꓥꓳ ꓢꓯ꓿ ꓬꓲ ꓐꓶꓹ ꓟꓽ ꓙꓳ ꓥ ꓠꓴ ꓗꓹ ꓗꓪ ꓕꓲ ꓣꓳ ꓙꓳ꓿ ꓮ ꓠꓯ ꓘꓳ ꓫꓵꓽ ꓟ ꓛꓲ ꓡ ꓓꓴ ꓬꓰ ꓥꓳ ꓐꓯ ꓠꓽ ꓙꓲ ꓒꓶꓽ ꓖꓶ ꓓꓳ ꓛꓬ ꓬꓰ ꓪ ꓟꓴꓽ ꓘꓴꓽ ꓛꓲ ꓛꓬ ꓬꓰ ꓗꓪ ꓕꓱ ꓡꓱ ꓖꓳ ꓑꓳꓸ ꓠꓽ ꓔꓶ ꓟꓽ ꓣꓳ꓿ ꓦꓯꓸ ꓠꓯ ꓘꓳ ꓫꓵꓽ ꓟ ꓡꓳꓹ ꓬꓰ ꓕꓽ ꓠꓬꓲ ꓠꓬꓲ ꓛꓲ ꓡ ꓕꓽ ꓮꓽ ꓢꓳꓸ ꓡꓰ ꓓꓳ ꓪꓳ꓿ ꓮꓸ ꓫꓵ ꓑꓶꓸ ꓓꓴ ꓠꓴ ꓕꓲ ꓣꓳ ꓫꓵꓽ ꓮꓽ ꓟꓬ ꓢꓲ ꓛꓬ ꓖꓴ ꓬꓰ ꓦ ꓠꓽ ꓓꓵꓽ ꓙ ꓒꓳꓹ ꓡꓳ ꓐꓯ ꓓꓯ ꓖꓯ ꓐꓯ ꓓ꓿ ꓮꓽ ꓠꓸ ꓟꓲ ꓕꓽ ꓘꓳ ꓫꓵꓽ ꓡꓳꓹ ꓠꓽ ꓠꓲꓹ ꓟꓲ ꓘꓳꓼ ꓐꓰ ꓗꓹ ꓣꓳ ꓙꓳ ꓠꓲꓹ ꓠꓴ ꓟ ꓫꓬꓹ ꓧꓪ ꓐꓴ꓿ ꓠꓲꓹ ꓟꓲ ꓟꓶꓽ ꓘꓶꓽ ꓚ ꓦ ꓓꓴ ꓟꓸ ꓟꓲ ꓟ ꓠꓽ ꓦꓯꓹ ꓮꓽ ꓑꓸ ꓕꓲ ꓑꓸ ꓕꓽ ꓠꓽ ꓖꓴ ꓟ ꓑꓶꓸ ꓓꓴ ꓠꓲ ꓮ ꓕꓲ ꓟ ꓥ ꓐꓱ ꓶ ꓠꓽ ꓕꓽ ꓐꓯ ꓪ ꓡꓰ ꓝꓲ ꓠꓲꓹ ꓠꓴ ꓟ ꓫꓬꓹ ꓧꓪ ꓐꓴ꓿ ꓠꓴ ꓮ ꓕꓯ ꓓꓵꓽ ꓙ ꓛꓲ ꓡ ꓡꓰ ꓠꓴ ꓠꓲꓹ ꓟ ꓠꓯꓸꓼ ꓗꓪ ꓬꓲ ꓫꓵꓽ ꓬꓲ ꓫꓵꓽ ꓬꓲ ꓢꓲ ꓠꓲ ꓓꓵꓽ ꓙ ꓒꓳꓹ ꓡ ꓟ ꓟꓲꓽ ꓢꓲ ꓬꓰ ꓓꓳ ꓡꓯ ꓐꓰ ꓢꓯꓼ ꓖꓶ ꓠꓲꓹ ꓫꓵ ꓥ꓿ ꓟ-ꓕꓲ 11 ꓕꓱ 28 ꓝꓲꓸ ꓗꓪ ꓡꓰ ꓐꓯ ꓐꓯ ꓠꓬ ꓫꓸ ꓕꓱ ꓪꓴꓽ ꓧꓶ ꓢꓷꓸ ꓶꓻ ꓡꓰ ꓓꓽ ꓟ ꓟꓯꓼ ꓢꓳ ꓥꓪ ꓔꓬ ꓗꓪ ꓡꓯ ꓠꓴ ꓪꓽ ꓔꓯ ꓥꓪ ꓪꓴꓽ ꓧꓶ ꓠꓽ ꓝꓸ ꓥꓳ꓿ ꓠꓲꓹ ꓗꓪ ꓫꓸ ꓠꓲ ꓠꓴ ꓟ ꓫꓬꓹ ꓧꓪ ꓐꓴ꓿ ꓠꓲꓸ ꓟꓲ ꓠꓴ ꓶꓻ ꓡꓲꓽ ꓓꓽ ꓟ ꓡꓰ ꓕꓲ ꓫꓵꓽ ꓟ ꓟꓯꓻ ꓔꓬ ꓥ ꓠꓲ ꓠꓴ ꓟ ꓫꓬꓹ ꓧꓪ ꓐꓴ꓿ ꓥꓪ ꓮꓽ ꓟꓬꓹ ꓧꓪ ꓗꓪ ꓶꓻ ꓡꓲꓽ ꓶꓻ ꓡꓲꓽ ꓥ ꓠꓽ ꓠꓲ ꓢꓲ ꓒꓽ ꓠꓯꓸꓼ ꓗꓪ ꓮꓽ ꓘꓶꓸ ꓠꓲꓹ ꓒꓵꓽ ꓠꓲꓹ ꓡꓱˍ ꓠꓲ ꓠꓴ ꓟ ꓫꓬꓹ ꓧꓪ ꓐꓴ꓿ ꓥ ꓤ ꓠꓱ ꓕꓲ ꓜꓴ ꓟ ꓠꓲꓹ ꓒꓵꓽ ꓠꓲꓹ ꓡꓱˍ ꓟ ꓔꓯ ꓗꓸ ꓠꓯꓸ ꓢ ꓞꓰꓻ ꓡ ꓕꓽ ꓠꓽ ꓥ ꓮꓽ ꓘꓶꓸ ꓠꓲꓹ ꓘꓪ ꓟꓽ ꓫꓸ ꓥ ꓮꓽ ꓘꓶꓸ ꓶꓻ ꓡꓲꓽ ꓥ ꓕꓲ ꓦꓬꓼ ꓬꓲꓼ ꓔ ꓠꓹ ꓟ ꓐꓱ ꓶ ꓮꓽ ꓟꓬꓹ ꓧꓪ ꓓꓵꓽ ꓙ ꓟꓶ ꓡ ꓕꓽ ꓠꓽ ꓠꓲ ꓥ ꓮꓽ ꓟꓬꓹ ꓧꓪ ꓗꓪ ꓞꓲ ꓝꓲꓸ ꓖꓶ ꓠꓽ ꓕꓲ ꓗꓷ ꓬꓰ ꓠꓲ ꓠꓴ ꓟ ꓫꓬꓹ ꓧꓪ ꓐꓴ꓿ ꓥ ꓞꓳ ꓓꓴ ꓟ ꓡꓰ ꓥ ꓤ ꓠꓱ ꓟꓽ ꓞꓳ ꓡ ꓕꓽ ꓠꓽ ꓠꓲ ꓥ ꓶꓻ ꓡꓲꓽ ꓓꓽ ꓟ ꓟꓽ ꓗ ꓬꓰ ꓖꓶ ꓥ ꓦꓵ ꓦ ꓥꓳ ꓢꓯ꓿ ꓠꓴ ꓪꓽ ꓔꓯ ꓡꓰ ꓕꓲ ꓔ ꓥ ꓐꓯ ꓓꓴ ꓠꓲ ꓥ ꓖꓶ ꓟꓽ ꓢꓷꓸ ꓔ꓿ ꓟꓲ ꓔꓯ ꓟꓲ ꓮ ꓟ ꓣꓱꓽ ꓢꓴ ꓐꓴ ꓠꓽ ꓠꓲ ꓮꓽ ꓙꓵ ꓙꓽ ꓜꓲꓼ ꓥ ꓠꓲ ꓠꓴ ꓟ ꓫꓬꓹ ꓧꓪ ꓐꓴ꓿ ꓡꓯꓼ ꓠꓬꓲ ꓗꓯꓸ ꓢꓲ ꓞꓳ ꓤ ꓔꓯ ꓮ ꓡꓲ ꓟ ꓡꓰ ꓐꓯ ꓟꓽ ꓛꓵ ꓥ ꓔꓯ ꓧꓶꓸ ꓙꓬ ꓐꓯ ꓢ ꓠꓲ ꓥ ꓡꓰ ꓠꓲꓹ ꓟ ꓫꓸ ꓢꓴ ꓠꓽ ꓠꓲ ꓥ ꓡꓰ ꓔꓲ ꓠꓬꓹ ꓓꓳ ꓐꓯ ꓢꓲ ꓮꓽ ꓟꓬꓹ ꓧꓪ ꓓꓵꓽ ꓙ ꓛꓲ ꓡ꓿ ꓧꓶꓸ ꓔꓯ ꓗꓳꓸ ꓡ ꓟ ꓬꓲ ꓞꓲ ꓘꓳꓽ ꓟ ꓘꓴꓽ ꓠꓯꓸꓼ ꓗꓪ ꓮ ꓗꓳꓸ ꓡ ꓟ ꓡꓲ ꓥꓪꓽ ꓘꓳꓽ ꓥꓪꓽ ꓞꓳ ꓫꓵꓽ ꓘꓳꓽ ꓦꓲ ꓗꓪ ꓡꓰ ꓡꓳꓹ ꓢ ꓥ ꓠꓬ ꓐꓲ ꓕꓲ ꓗꓪ ꓓꓳ ꓟꓽ ꓛꓵˍ ꓠꓴ ꓟ ꓥꓳ ꓡꓰ꓿ ꓮꓽ ꓙꓵ ꓢꓲ ꓢꓲ ꓔ ꓥ ꓕꓲ ꓗꓪ ꓑ ꓦꓲ ꓡ ꓕꓽ ꓠꓽ ꓠꓲ ꓥ ꓐꓱ ꓶ ꓥ ꓑꓶꓸ ꓓꓴ ꓠꓲ ꓟꓬ ꓐꓲ ꓟꓽ ꓓꓳ ꓢꓴ ꓞꓳ ꓤ ꓟꓽ ꓠꓬꓲˍ꓿ ꓠꓲꓹ ꓘꓪ ꓫꓸ ꓠꓲꓹ ꓠꓴ ꓟ ꓫꓬꓹ ꓧꓪ ꓐꓴ ꓥ ꓠꓲꓹ ꓫꓸ ꓕꓽ ꓠꓲꓹ ꓗꓴ ꓖꓶˍ ꓟ ꓑꓶꓸ ꓓꓴ ꓠꓲ ꓳꓸ ꓟ ꓡꓰ ꓐꓰ ꓠꓲꓸ ꓟꓲ ꓥ ꓠꓲꓹ ꓘꓪ ꓟꓽ ꓫꓵ ꓓꓴ ꓟ ꓠꓲ ꓶꓻ ꓡꓰ ꓟꓯꓹ ꓓꓴ ꓪꓴꓽ ꓧꓶꓸ ꓓꓴ ꓟ ꓕꓱ ꓟ ꓠꓽ ꓠꓲ ꓥ ꓡꓰ ꓐꓰ ꓕꓲ ꓡꓬ ꓙꓲ-ꓢꓴ ꓠꓯꓸꓼ ꓗꓪ ꓠꓲꓹ ꓡꓱ ꓡ ꓚꓰꓼ ꓥꓳ ꓐꓯ ꓠꓲ ꓥ ꓠꓴ ꓕꓲ ꓦꓲ ꓮ ꓡꓲ ꓕꓲ ꓙꓬ ꓗꓷ ꓡ ꓚꓰꓼ ꓟ ꓮꓽ ꓘꓶꓸ ꓠꓲꓹ ꓘꓪ ꓫꓸ ꓥ꓿ ꓳꓸ ꓟ ꓔꓯ ꓥ ꓓꓵꓽ ꓙꓽ ꓠꓬꓲ ꓣꓳ ꓫꓬ ꓠꓯ ꓕꓲ ꓦꓯꓹ ꓕꓲ ꓦꓯ ꓠꓴ ꓮꓽ ꓖꓶ ꓓꓵꓽ ꓙꓽ ꓠꓬꓲ ꓢꓲ ꓬꓲꓼ ꓖꓰ ꓢꓲ ꓠꓲ ꓮꓽ ꓟꓬꓹ ꓧꓪ ꓗꓪ ꓣꓳ ꓐꓴ ꓠꓲꓹ ꓡꓱ ꓗꓷ ꓡꓰ ꓤ ꓠꓴ ꓟꓽ ꓠꓲꓹ ꓡꓱ ꓡ ꓕꓽ ꓠꓲ ꓠꓲ ꓬꓲ ꓟꓽ ꓠ꓿ ꓢꓴ ꓔꓯ ꓟꓸ ꓢꓴ ꓠꓽ ꓠꓲ ꓠꓲ ꓠꓴ ꓤ ꓠꓴ ꓔꓯ ꓔ ꓠꓲ ꓟꓽ ꓟꓸ ꓥ ꓐꓯ ꓡ ꓠꓴ ꓔꓯ ꓙꓬ ꓫꓸ ꓠꓲ ꓥꓳ ꓡꓰ ꓟꓽ ꓟꓸ ꓫꓵꓽ ꓤ ꓠꓴ ꓟꓽ ꓙꓳ ꓠꓲ ꓠꓴ ꓟ ꓫꓬꓹ ꓧꓪ ꓐꓴ ꓪꓴꓽ ꓧꓶꓸ ꓓꓴ ꓟ ꓠꓽ ꓠꓲ ꓕꓱ ꓡꓱ ꓥꓳ꓿ ꓶꓻ ꓡꓲ ꓓꓽ ꓟ ꓟꓯꓼ ꓢꓴ ꓐꓴ ꓥꓪ ꓔꓬ ꓗꓪ ꓡꓯ ꓥꓪ ꓡꓰ ꓠꓴ ꓪꓽ ꓔꓯ ꓪꓴꓽ ꓧꓶ ꓠꓽ ꓢ ꓠꓲ ꓠꓲꓸ ꓟꓲ ꓪꓴ-ꓢ ꓬꓲ ꓖꓼ ꓙꓬ ꓗꓪ ꓡ ꓠꓹ ꓟ ꓡ ꓟ ꓕꓱ ꓟ ꓠꓽ ꓠꓲ ꓪꓴꓽ ꓧꓶ ꓠꓽ ꓠꓹ ꓟ ꓐꓱ ꓶ ꓡꓳꓹ ꓫꓬꓼ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓙꓵꓻ ꓥ ꓕ ꓑꓳꓸ ꓗꓪ ꓠꓴ ꓟꓲꓽ ꓟ ꓟꓽ ꓞꓽ ꓥꓳ ꓐꓯ ꓕꓽ ꓠꓽ ꓠꓲ ꓪꓴ-ꓢ ꓐꓰ ꓙ ꓡꓯꓽ ꓘꓳ ꓠꓹ ꓟ ꓐꓱ ꓶ ꓠꓲꓹ ꓡꓱꓸ ꓡꓯ ꓐꓰ ꓢꓯꓼ ꓖꓶ ꓠꓲꓹ ꓫꓵ ꓥ꓿ ꓠꓴ ꓩꓴ ꓟ ꓒ ꓫꓴꓹ ꓗꓷ ꓔ ꓠꓽ ꓠꓽ ꓬꓲ ꓠꓬꓲꓽ ꓙꓰ ꓡꓰ ꓡꓳꓹ ꓬꓰ ꓪ ꓡꓰ ꓟꓽ ꓙ ꓟꓶ꓿ ꓠꓲꓸ ꓟꓲ ꓠꓽ ꓠꓲ ꓥ ꓟꓸ ꓟꓲ ꓚ ꓓꓴ ꓡꓰ ꓫꓵꓽ ꓫꓵ ꓔꓲ ꓗ ꓬꓰ ꓐꓯ ꓓꓴ ꓥ ꓔꓲ ꓥ ꓖꓴ ꓚ ꓪ ꓠꓬ ꓪꓴꓸ ꓡꓰ ꓡ ꓐꓯ ꓖꓶ ꓠꓲꓹ ꓘꓪ ꓫꓸ ꓠꓲ ꓠꓴ ꓟ ꓫꓬꓹ ꓧꓪ ꓐꓴ꓿ ꓥꓳ ꓡꓰ ꓕꓲ ꓧꓶꓸ ꓬꓲꓼ ꓖꓰ ꓕꓽ ꓢꓲ ꓠꓲ ꓡꓯꓼ ꓫꓵ ꓓꓵꓽ ꓙ ꓠꓬꓲ ꓢꓲ ꓢꓯꓸ ꓕꓵꓼ ꓪꓴꓽ ꓧꓶ ꓢꓲ ꓶꓻ ꓡꓲꓽ ꓓꓽ ꓟ ꓟꓯꓼ ꓢꓴ ꓐꓴ ꓥꓪ ꓔꓯ ꓡꓯ ꓥꓪ ꓡꓰ ꓠꓴ ꓪꓽ ꓔꓯ ꓪꓴꓽ ꓧꓶ ꓠꓽ ꓝꓲ ꓠꓲ ꓠꓲꓸ ꓟꓲ ꓤ ꓠꓱ ꓤ ꓐꓴ ꓮꓽ ꓟꓬꓹ ꓕꓲ ꓐꓰ ꓪꓴꓽ ꓧꓶ ꓠꓽ ꓔꓬ ꓪꓴꓽ ꓧꓶ ꓠꓬꓹ ꓢꓴ ꓡꓰ ꓮꓽ ꓟꓬꓹ ꓙꓳ꓿ ꓥꓳ ꓡꓰ ꓪꓴꓽ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓪꓴꓽ ꓧꓶ ꓪꓴꓽ ꓧꓶ ꓟ ꓕꓱ ꓟ ꓔꓯ ꓡꓳ ꓡꓰ ꓠꓽ ꓟ ꓐꓱ ꓠꓽ ꓠꓲ ꓬꓰ-ꓢꓴ ꓬꓲ ꓘꓴꓽ ꓠꓯꓸꓼ ꓗꓪ ꓡꓱꓼ ꓡꓯ ꓕꓱ ꓡꓱ ꓐꓯ ꓢꓲ ꓢꓯꓼ ꓖꓶ ꓠꓲꓹ ꓫꓵ꓿ ꓬꓳ-ꓦ 14 ꓕꓱ 3 ꓝꓲꓸ ꓗꓪ ꓥꓪ ꓙꓰ ꓢꓲ ꓠꓴ ꓪꓽ ꓐꓱ ꓶ ꓔꓬ ꓖꓴ ꓫꓬꓹ ꓖꓶ ꓥꓳ ꓟ ꓫꓬꓹ ꓓꓳ ꓡꓰ ꓠꓬ ꓥꓪ ꓝꓮꓲ ꓠꓴ ꓪꓽ ꓔꓯ ꓧꓳꓽ ꓡ ꓥꓳ꓿ ꓶꓻ ꓡꓲꓽ ꓓꓽ ꓟ ꓟꓯꓻ ꓢꓲ ꓠꓲ ꓬꓲ ꓔꓬ ꓗꓪ ꓒ ꓓꓵꓽ ꓡ ꓕꓽ ꓠꓽ ꓠꓲ ꓬꓲ ꓡꓰ ꓣꓳ ꓐꓴ ꓔꓯ ꓔꓬ ꓖꓴ ꓫꓬꓹ ꓖꓶ ꓔ ꓟ ꓗꓪ ꓦꓲ ꓟ ꓗꓪ ꓧꓳꓽ ꓙꓰ ꓠꓹ ꓟ ꓐꓱ ꓶ ꓥ ꓥ ꓟꓸ ꓑꓱ ꓘꓶꓽ ꓠꓽ ꓠꓲ ꓕꓱ ꓡꓰ ꓥꓳ꓿ ꓥ ꓠꓽ ꓠꓲ ꓠꓴ ꓪꓽ ꓔꓯ ꓤ ꓛꓲ ꓡꓰ ꓐꓰ ꓛꓬ ꓦꓲ ꓔ ꓕꓽ ꓙꓽ ꓟꓶ ꓟꓽ ꓥ ꓐꓯ꓿ ꓠꓴ ꓪꓽ ꓠꓲ ꓤ ꓛꓲ ꓟꓽ ꓥ ꓟ ꓮ ꓐ ꓙꓳ ꓢꓴ ꓤ ꓠꓱ ꓥ ꓟ ꓑꓶꓸ ꓓꓴ ꓥ ꓡꓰ ꓥ ꓔꓬ ꓟ ꓦꓲ ꓗꓪ ꓠꓴ ꓪꓽ ꓔꓯ ꓧꓳꓽ ꓙꓰ ꓓꓴ ꓥ ꓠꓲ ꓠꓴ ꓟ ꓫꓬꓹ ꓧꓪ ꓐꓴ ꓔꓲ ꓐꓯ꓿ ꓮꓽ ꓘꓶꓸ ꓠꓲꓹ ꓘꓪ ꓫꓸ ꓥ ꓕꓱ ꓡꓱ ꓐꓯ ꓕꓽ ꓥꓳ ꓡꓰ꓿ ꓳ ꓟ ꓑꓶꓸ ꓓꓴ ꓠꓴ ꓶꓻ ꓡꓲꓽ ꓟ ꓮꓽ ꓙꓵ ꓔꓯ ꓡꓰ ꓡꓱꓸ ꓖꓶ ꓙꓳ꓿ ꓠꓴ ꓟꓯꓸ ꓟꓽ ꓘꓴ ꓟ ꓮꓽ ꓙꓵ ꓥ ꓒ ꓖꓽ ꓛꓬ ꓔꓲ ꓗꓷ ꓡꓯ ꓟꓽ ꓥ ꓐꓯ ꓥ ꓠꓲ ꓶꓻ ꓡꓳ ꓡꓰ ꓝꓲ ꓠꓲ ꓟ꓿ ꓳ ꓕꓽ ꓠꓽ ꓠꓲ ꓶꓻ ꓡꓳ ꓡꓰ ꓕꓽ ꓠꓽ ꓠꓲ ꓡꓯꓼ ꓖꓳ ꓡꓯꓼ ꓶꓻ ꓤ ꓥ ꓠꓲ ꓙꓽ ꓖꓶ ꓔ ꓟ ꓦꓲ ꓗꓪ ꓔꓬ ꓝꓲ ꓠꓲ ꓠꓴ ꓔꓯ ꓕꓱ ꓟ ꓕꓽ ꓢ ꓠꓲꓹ ꓘꓪ ꓫꓱꓸ ꓫꓬ ꓮ ꓡꓲ ꓗꓪ ꓕꓲ ꓖ ꓧꓪ ꓬꓰ ꓡꓯ ꓐꓯ꓿ ꓬꓲ ꓧꓪ ꓔꓶꓸ ꓟꓽ ꓙꓳ ꓬꓰ ꓠꓲ ꓠꓴ ꓟ ꓫꓬꓹ ꓧꓪ ꓐꓴ꓿ ꓙꓲ-ꓢꓴ ꓠꓯꓸꓼ ꓗꓪ ꓡꓰ ꓧꓪ ꓔꓶꓸ ꓕꓱ ꓟ ꓡꓰ ꓙꓳ ꓥ꓿ ꓮꓽ ꓘꓶꓸ ꓠꓲꓹ ꓘꓪ ꓫꓴ ꓠꓲꓹ ꓠꓴ ꓟ ꓫꓬꓹ ꓧꓪ ꓐꓳ ꓐꓰ ꓐꓯ ꓠꓲꓹ ꓫꓵˍ ꓥ꓿ ꓕꓲ ꓪꓴꓸ ꓔ ꓠꓽ ꓠꓲ ꓬꓲ ꓦꓲ ꓢꓲ ꓒꓽ ꓬꓲ ꓢꓲ ꓟ ꓠꓬꓲꓽ ꓫꓵꓸ ꓙꓳˍ ꓙꓳ꓿ ꓪꓴꓸ ꓔ ꓠꓽ ꓠꓲ ꓕꓲ ꓦꓬꓼ ꓙꓳˍ ꓔ ꓠꓽ ꓠꓲ ꓬꓲ ꓪꓽ ꓔꓬ ꓟ ꓕꓲ ꓘꓹ ꓗꓪ ꓚꓬꓴ ꓗꓳꓸ ꓢ ꓕꓲ ꓘꓹ ꓟ ꓗꓪ ꓚꓵ ꓣꓴ ꓫꓬꓼ ꓡꓰ ꓖꓯ꓿ ꓪꓴꓸ ꓔ ꓠꓽ ꓠꓲ ꓞꓳ ꓫꓵꓽ ꓪꓽ ꓫꓵꓽ ꓗꓹ ꓕꓽ ꓠꓽ ꓠꓲ ꓣꓳ ꓛꓳꓽ ꓒꓯꓹ ꓧꓪ ꓠꓹ ꓟ ꓐꓱ ꓶ ꓮ ꓡꓲ ꓬꓰ ꓡꓰ ꓐꓯ꓿ ꓬꓲ ꓪꓽ ꓠꓬꓲꓽ ꓫꓵꓸ ꓪꓴꓸ ꓡꓰ ꓖꓪꓽ ꓙꓱˍ ꓪꓴꓸ ꓔ ꓠꓽ ꓠꓲ ꓬꓲ ꓦꓲ ꓢꓲ ꓒꓽ ꓟ ꓠꓽ ꓠꓲ ꓕꓲ ꓦꓲ ꓕꓲ ꓦꓲ ꓖꓰ ꓢꓲ ꓠꓲ ꓒꓯꓸ ꓬꓰ ꓡꓯ ꓟ ꓬꓲ ꓪꓽ ꓔꓯ ꓥ ꓠꓴꓽ ꓦꓲ ꓗꓪ ꓜꓻ ꓜꓽ ꓡꓯ꓾ ꓥ ꓠꓴꓽ ꓚꓸ ꓛꓳꓽ ꓒꓯꓹ ꓬꓰ ꓡꓯ ꓐꓯ ꓢꓲ ꓘꓴꓻ ꓡꓯ ꓐꓯˍ ꓙꓳ꓿ ꓬꓲ ꓤ ꓟꓳ ꓟ ꓠꓽ ꓠꓲ ꓮ ꓡꓲ ꓐꓯ ꓐꓯ ꓕꓽ ꓮꓽ ꓐꓽꓳ ꓥ ꓠꓲ ꓬꓰ ꓠꓲ ꓥ ꓠꓲ ꓬꓰ ꓠꓲ ꓪꓴꓸ ꓟ ꓠꓽ ꓠꓲ ꓐꓯ ꓙꓳ꓿ ꓚ ꓠꓹ ꓔ ꓠꓴ ꓟ ꓚ ꓓꓳ ꓢꓲ ꓙꓽ ꓓꓳ ꓕꓽ ꓠꓽ ꓠꓲ ꓥ ꓤ ꓟꓳ ꓮꓽ ꓙꓵ ꓖꓶ ꓙꓽ ꓥ ꓦꓲ ꓢꓲ ꓟ ꓮꓽ ꓙꓵ ꓖꓶ ꓙꓽ ꓓꓳ ꓖꓶ ꓓꓳ ꓡꓳ ꓡꓰ ꓖꓯ ꓪꓴꓸ ꓐꓯ ꓮ ꓡꓲ ꓡꓯ ꓐꓯ ꓐꓯ ꓕꓽ ꓮꓽ ꓐꓽꓳ ꓠꓴ ꓟꓽ ꓪꓳ ꓠꓬ ꓥ ꓖꓬ ꓠꓲ ꓐꓯ ꓙꓳ꓿ ꓪꓴꓸ ꓕꓽ ꓠꓽ ꓠꓲ ꓬꓲ ꓤ ꓟꓳ ꓟ ꓠꓽ ꓠꓲ ꓬꓲ ꓐꓽ ꓓꓳ ꓢꓲ ꓠꓲ ꓬꓲ ꓦꓲ ꓢꓲ ꓟ ꓟ ꓡꓲ ꓘꓪ ꓐꓯ ꓕꓽ ꓠꓽ ꓠꓲ ꓥ ꓠꓴ ꓦꓬꓼ ꓮꓸ ꓔꓳꓸ ꓙꓽ ꓥ ꓬꓲ ꓙꓬ ꓡꓰ ꓬꓲ ꓙꓬ ꓡꓰ ꓮꓸ ꓔꓳꓸ ꓙꓬ ꓠꓲ ꓟꓽ ꓧꓳꓸ ꓐꓯ ꓢꓲ ꓠꓲ ꓘꓴ ꓞꓳ ꓙꓳ꓿ ꓕꓲ ꓐꓱ ꓟ ꓠꓽ ꓠꓲ ꓪꓴꓸ ꓞꓳ ꓫꓵꓽ ꓪ ꓫꓵꓽ ꓮꓽ ꓟ ꓙꓰ ꓙꓰ ꓗ ꓝꓲ ꓕꓲ ꓐꓱ ꓮꓽ ꓙꓳ ꓑ ꓙꓽ ꓢꓴ ꓕꓲ ꓐꓱ ꓠꓽ ꓠꓲ ꓕꓲ ꓐꓱ ꓟ ꓠꓽ ꓠꓲ ꓮ ꓡꓲ ꓮ ꓡꓲ ꓥ ꓢꓷꓸ ꓐꓯ ꓢꓲ ꓔꓷꓹ ꓢꓲ ꓛꓳꓽ ꓬꓰ꓿ ꓕꓲ ꓐꓱ ꓟ ꓠꓽ ꓠꓲ ꓟꓽ ꓬꓰ ꓟꓴ ꓫꓬ ꓟꓽ ꓕꓲ ꓫꓬ ꓟꓽ ꓕꓲ ꓟꓽ ꓕꓲ ꓕꓽ ꓪꓴꓸ ꓡꓰ ꓗ ꓡ ꓟꓽ ꓥ ꓐꓯ ꓢꓲ ꓠꓲ ꓟꓽ ꓖꓰ ꓡ ꓙꓳ꓿ ꓮ ꓕꓽ ꓠꓽ ꓬꓲ ꓟꓶ ꓕꓽ ꓠꓽ ꓠꓲ ꓮ ꓕꓲ ꓟ ꓟꓽ ꓥ ꓙꓬ ꓣꓳ ꓐꓯ ꓕꓽ ꓣꓳ ꓦꓲ ꓒ ꓕꓲ ꓔꓬ ꓠꓴ ꓛꓳꓽ ꓠ ꓡꓳꓽ ꓐꓯ ꓢꓲ ꓠꓲ ꓛꓳꓽ ꓠꓽ ꓠꓲ ꓗꓪ ꓓꓴꓽ ꓢꓲ ꓜꓽ ꓟ ꓜꓽ ꓪ ꓚꓬ ꓣꓳ꓿ ꓠꓲꓹ ꓠꓴ ꓪꓽ ꓫꓬꓹ ꓧꓪ ꓐꓴ ꓛꓳꓽ ꓒꓯꓹ ꓕꓲ ꓡꓰ ꓪ ꓬꓰ ꓐꓯ ꓠꓯ ꓖꓯ ꓟ ꓥ꓿ ꓳ' ꓟ ꓑꓶꓸ ꓓꓴ ꓠꓲ ꓡꓯꓼ ꓐꓳ ꓡꓯꓼ ꓐꓳ ꓠꓴ ꓪꓽ ꓶꓻ ꓡꓲꓽ ꓓꓽ ꓟ ꓠꓽ ꓠꓲ ꓟꓯꓻ ꓢꓲ ꓔꓲ ꓗꓪ ꓡꓯꓼ ꓐꓳ ꓥ ꓠꓲ ꓡꓱꓸ ꓖꓶ ꓠꓲ ꓐꓳ ꓠꓴ ꓪꓽ ꓔꓯ ꓢ ꓑꓲ ꓗ ꓠꓲ ꓘꓴ ꓠꓬꓹ ꓪ ꓠꓯ ꓟꓲ ꓟꓲ ꓥ ꓔꓲ ꓗꓪ ꓚꓳ ꓘꓴ ꓓꓴ ꓮꓽ ꓙꓵ ꓠꓽ ꓠꓲ ꓠꓴ ꓪꓽ ꓔꓯ ꓘꓴ ꓠꓬꓲ ꓫꓵꓽ ꓥꓳ ꓡꓯ ꓖꓯ꓿ ꓬꓲ ꓮꓽ ꓙꓵ ꓢꓴ ꓔꓯ ꓘꓴ ꓠꓬꓲ ꓫꓵꓽ ꓥꓳ ꓡꓯ꓿ ꓡꓯꓼ ꓐꓳ ꓠꓴ ꓪꓽ ꓶꓻ ꓡꓲꓽ ꓓꓽ ꓟ ꓡꓱꓸ ꓠꓲꓹ ꓫꓵ ꓕꓽ ꓠꓽ ꓠꓲ ꓥ ꓠꓲ ꓠꓴ ꓪꓽ ꓔꓯ ꓶꓻ ꓡꓳ ꓡꓰ ꓝꓲ ꓠꓲ ꓮꓽ ꓢꓳ ꓑ ꓠꓽ ꓠꓲ ꓦꓲ ꓢꓲ ꓒꓽ ꓦꓲ ꓢꓲ ꓟ ꓠꓽ ꓠꓲ ꓛꓳꓽ ꓒꓯꓹ ꓪ ꓠꓹ ꓟ ꓐꓱ ꓟꓵꓽ ꓗꓴ ꓓꓵ ꓓꓵ ꓔꓯ ꓘꓴ ꓗꓷ ꓔ ꓠꓽ ꓠꓲ ꓡ ꓢꓴ ꓕꓲ ꓐꓱ ꓡꓰ ꓙꓳ꓿ ꓠꓲꓹ ꓟꓰ ꓕꓲ ꓗꓪ ꓚꓳ ꓶꓻ ꓡꓲꓽ ꓓꓽ ꓟ ꓟꓯꓻ ꓢꓴ ꓐꓴ ꓥꓪ ꓕꓯ ꓗꓪ ꓡꓯ ꓕꓲ ꓐꓱ ꓡꓰ ꓡ ꓥ ꓠꓲ ꓠꓴ ꓟ ꓫꓬꓹ ꓧꓪ ꓐꓴ꓿ ꓥꓳ ꓡꓰ ꓮ ꓟꓬꓹ ꓧꓪ ꓗꓪ ꓕꓲ ꓗꓷ ꓡꓰ ꓳ' ꓟ ꓑꓶꓸ ꓓꓴ ꓠꓲ ꓬꓲ ꓙꓰ ꓢꓲ ꓥ ꓩꓰ ꓢꓲ ꓐꓳ ꓟ ꓗꓪ ꓒꓴ ꓢꓲ ꓠ ꓠꓹ ꓕꓲ ꓖꓼ ꓐꓯ ꓠꓴ ꓠꓲ ꓜꓽ ꓙꓰ ꓢꓲ ꓥ ꓙꓳ꓿ ꓥ ꓖꓶ ꓕꓲ ꓔꓲ ꓔ ꓥ ꓟꓸ ꓒ ꓒꓲ ꓡꓰ ꓟꓶ ꓠꓲ ꓕꓲ ꓚ ꓡ ꓐꓯ ꓥ ꓕꓲ ꓡꓰ ꓔꓲ ꓟꓽ ꓟꓳ ꓓ ꓥ ꓠꓲ ꓘꓪ ꓟꓽ ꓫꓸ ꓮꓸ ꓫꓵ ꓑꓶꓸ ꓓꓴ ꓐꓯ ꓠꓬ ꓞꓹ ꓞꓹ ꓬꓲ ꓒꓬꓱ ꓢꓲ ꓣꓳ ꓒꓬꓱ ꓟ ꓕꓲ ꓡꓰ ꓟꓳ ꓓ ꓠꓲ ꓞꓹ ꓞꓹ ꓔ ꓛꓲ ꓔ ꓦ ꓑ ꓓ ꓗꓳ ꓢ ꓒꓴ ꓗꓷ ꓠꓽ ꓠꓲ ꓒꓴ ꓗꓷ ꓡ ꓡꓰ ꓬꓲ ꓟꓶ ꓡꓳ ꓫꓬ ꓠꓲ ꓠꓴ ꓟ ꓫꓬ ꓧꓪ ꓐꓴ ꓕꓲ ꓠꓽ ꓒꓴ ꓪ ꓠꓴ ꓟꓽ ꓬꓲ ꓟꓶ ꓐꓯ ꓥ ꓔꓯ ꓟꓲ ꓠ ꓠꓬꓲ ꓡ ꓖꓶ ꓥꓳ꓿ ꓠꓴ ꓔꓯ ꓬꓲ ꓟꓶ ꓠꓯ ꓞꓲ ꓖꓪ ꓪ ꓡꓰ ꓠꓴ ꓬꓲ ꓟꓶ ꓣꓳ ꓙ ꓖꓴ ꓕꓲ ꓕꓱ ꓥ ꓠꓽ ꓠꓬꓲ ꓚꓱꓹ ꓠ ꓠꓽ ꓢꓲ ꓬꓲ ꓟꓶ ꓫꓬ ꓐꓯ ꓓꓳ ꓠꓲ ꓕꓽ ꓗꓷ ꓬꓲ ꓙꓬ ꓛꓱꓼ ꓟ ꓑꓶꓸ ꓓꓴ ꓐꓯ ꓠꓯ ꓖꓯ꓿ ꓠꓲꓹ ꓟꓲ ꓕꓲ ꓡꓰ ꓚ ꓩꓴ ꓡ ꓓꓴ ꓟ ꓡꓰ ꓕꓲ ꓐꓱ ꓠꓽ ꓠꓲ ꓥ ꓥ ꓕꓽ ꓢ ꓢꓯꓼ ꓜꓳ ꓢꓯꓼ ꓘꓴ ꓠꓲ ꓚꓬꓴ ꓫꓬ ꓡꓰ ꓟ ꓠꓬ ꓪ ꓪ ꓚ ꓩꓴ ꓡ ꓢꓲ ꓕꓲ ꓐꓱ ꓟ ꓠꓽ ꓠꓲ ꓬꓲ ꓟꓶ ꓕꓳ ꓬꓰ ꓢꓲ ꓥꓳ ꓡꓰ ꓪꓴꓸ ꓡꓰ ꓗ ꓡ ꓫꓬꓹ ꓪꓴꓸ ꓟ ꓑꓶꓸ ꓓꓴ ꓠꓲ ꓶꓸ ꓡꓲ ꓓꓽ ꓟ ꓟꓬ ꓢꓴ ꓐꓴ ꓥꓪ ꓔꓬ ꓗꓪ ꓡꓯ꓿ ꓥꓪ ꓡꓰ ꓠꓴ ꓪꓽ ꓔꓯ ꓪꓴꓽ ꓧꓶ ꓠꓽ ꓝꓲ ꓠꓲ ꓥꓪ ꓔꓬ ꓟ ꓦꓲ ꓗꓪ ꓠꓴ ꓪꓽ ꓔꓯ ꓧꓳꓽ ꓙꓰ ꓠꓲ ꓥꓪ ꓠꓽ ꓠꓲ ꓠꓴ ꓪꓽ ꓐꓱ ꓶ ꓔꓬ ꓖꓴ ꓫꓬꓹ ꓖꓶ ꓠꓬꓲ ꓫꓵꓽ ꓥ ꓟꓽ ꓐꓯ꓿ ꓠꓲ ꓠꓴ ꓟ ꓫꓬꓹ ꓧꓪ ꓐꓴ ꓠꓲꓹ ꓘꓪ ꓫꓬꓹ ꓖꓳ ꓟ ꓑꓶꓸ ꓓꓴ ꓠꓲ ꓪꓴ-ꓢ ꓠꓽ ꓠꓲ ꓮꓸ ꓫꓵ ꓪꓴ ꓮ ꓡꓲ ꓔꓳꓸ ꓫꓵ ꓪꓴ-ꓢ ꓥ ꓐꓯ ꓔ ꓠꓽ ꓠꓲ ꓣꓳ ꓘꓴꓸ ꓕꓽ ꓠꓹ ꓠꓹ ꓖꓶ ꓢꓴ ꓪꓴ-ꓢ ꓥ ꓡꓳ꓿ ꓕꓲ ꓕꓲ ꓘꓶꓽ ꓟ ꓚꓵ ꓪ ꓝꓲ ꓳ ꓡꓰ ꓢꓲ ꓠꓲ ꓟꓽ ꓥ ꓣꓳ ꓪꓴ-ꓢ ꓠꓽ ꓠꓲ ꓣꓳ ꓔꓯ ꓖꓶ ꓙ ꓖꓶ ꓓꓳ ꓢꓴ ꓥ ꓡꓳ ꓐꓯ ꓠꓲ ꓠꓬꓲꓽ ꓘꓶꓽ ꓚꓵ ꓦ ꓢ ꓘꓶꓽ ꓠꓽ ꓠꓲ ꓟꓸ ꓑꓱ ꓢꓲ ꓬꓲ ꓔꓬ ꓟ ꓦꓲ ꓗꓪ ꓧꓳꓽ ꓬꓰ ꓢꓴ ꓥ ꓡꓳ꓿ ꓕꓲ ꓡꓰ ꓚꓵ ꓟ ꓕꓽ ꓠꓽ ꓠꓲ ꓠꓲꓹ ꓟꓲ ꓟꓶ ꓘꓶ ꓠꓴ ꓐꓱ ꓶ ꓦ ꓠꓯꓸꓼ ꓗꓪ ꓪꓴꓽ ꓡ ꓓꓴ ꓕꓱ ꓢ ꓘꓶꓽ ꓟ ꓥ ꓡꓳ꓿ ꓑ ꓙꓽ ꓟꓶ ꓢꓴ ꓡꓯ ꓪꓴ-ꓢ ꓶꓼ ꓥꓳ ꓙꓱꓽ ꓖꓶ ꓟꓶ ꓝꓲ ꓪꓽ ꓘꓴ ꓠꓲ ꓐꓹ ꓐ ꓠꓴ ꓔꓯ ꓫꓸ ꓟꓳ꓿ ꓠꓬꓲꓸ ꓠꓬꓲ ꓟꓶꓽ ꓘꓶꓽ ꓗꓪ ꓐꓹ ꓐ ꓪꓴ-ꓢ ꓥꓪ ꓠꓴ ꓟꓽ ꓟꓬ ꓟꓽ ꓡꓳ ꓜꓲ ꓛꓲ ꓡ ꓕꓯ ꓠꓴ ꓐꓯ ꓘꓶ ꓔꓯ ꓘꓳ ꓣꓴ ꓟꓶ ꓟ ꓣꓱꓽ ꓛꓰ ꓟꓶ ꓗꓷꓳ꓿ ꓜꓽ ꓓꓳ ꓗꓷ ꓟ ꓜꓽ ꓓꓳ ꓕꓱ ꓟ ꓑꓶꓸ ꓓꓴ ꓠꓴ ꓔꓯ ꓫꓸ ꓟꓳ꓿ ꓠꓴ ꓗꓪ ꓐꓰ ꓶꓼ ꓥꓳ ꓙꓱꓽ ꓖꓶ ꓢꓲ ꓟꓽ ꓟꓲ ꓡꓰ ꓠꓹ ꓟ ꓐꓴ ꓔꓳꓹ ꓠꓷꓼ ꓖꓶ ꓡꓯ ꓫꓸ ꓟꓳ꓿ ꓬꓰ-ꓢꓴ ꓟꓬꓱ ꓗꓪ ꓐꓰ ꓓꓰꓽ ꓥꓳ ꓕꓱ ꓡꓱ ꓒꓱ ꓡ ꓝꓲ꓿